ꓬꓰˍ ꓟ ꓣꓳ ꓙꓲ-ꓢꓴ ꓘꓳ ꓣꓴ ꓗꓷ ꓝꓲ ꓥ꓿ ꓠꓬꓲ ꓟꓲ ꓪꓴ-ꓢ ꓐꓯ ꓘꓶ ꓗꓪ ꓐꓰ ꓬꓲ ꓕꓲ ꓟꓳꓼ ꓡꓯꓸ ꓗꓷ ꓕꓯ ꓔꓶ ꓡꓯ ꓥ꓿ ꓬꓰ-ꓢꓴ ꓕꓳ ꓶ ꓒꓱ ꓗꓴꓸ ꓢꓴ ꓮꓽ ꓙꓵ ꓔꓶ ꓡꓯ ꓥ꓿ ꓬꓰ-ꓢꓴ ꓢꓯꓸ ꓬꓲꓼ ꓠꓹ ꓟ ꓐꓽ ꓬꓲ ꓐꓯ ꓐꓯ ꓟ ꓐꓰ ꓢꓯꓸ ꓬꓲꓼ ꓡꓳ꓿ ꓢꓲ ꓒꓽ ꓔꓯ ꓞꓳ ꓡ ꓪꓴ ꓪ ꓡꓳ ꓬꓲ ꓡꓯ꓿ ꓟ-ꓕꓲ ꓕꓳ 28 ꓕꓱ 6 ꓞꓲ ꓗꓪ ꓐꓯˍ ꓟ ꓐꓯ ꓘꓶ ꓥ ꓥ꓿ ꓖꓳ ꓠꓬꓲ ꓠꓬꓲ ꓟꓲ ꓪꓴ-ꓢ ꓐꓯ ꓘꓶ ꓗꓪ ꓞꓳ ꓠꓬꓲ ꓣꓳ ꓐꓴ ꓢꓳ ꓣꓳ ꓠꓹ ꓟ ꓐꓴ ꓮ ꓣꓳ ꓑ ꓙꓽ ꓙꓳˍ ꓟ ꓟꓸ ꓟꓲ ꓪꓴ ꓐꓯ ꓘꓶ ꓟꓽ ꓓꓵꓽ ꓙꓽ ꓟꓲ ꓕꓯ ꓫꓵꓽ ꓥ ꓥ꓿ ꓠꓬꓲ ꓟꓲ ꓪꓴ-ꓢ ꓐꓯ ꓘꓶ ꓗꓪ ꓞꓳ ꓠꓬꓲ ꓢꓯꓼ ꓖꓶ ꓠꓲꓹ ꓫꓵˍ ꓟ ꓠꓬ ꓙꓵꓻ ꓠꓲꓹ ꓬꓲ ꓚꓰ ꓔꓯ ꓟꓳꓸ ꓕꓱ ꓡꓱ ꓢꓯꓼ ꓖꓶ ꓠꓲꓹ ꓫꓵˍ ꓟ꓿ ꓙꓵꓻ ꓠꓲꓹ ꓬꓲ ꓚꓰ ꓥ ꓕꓱ ꓡꓱ ꓐꓯ ꓠꓲꓽ ꓓꓽ ꓥꓳ꓿ ꓙꓵꓻ ꓠꓲꓹ ꓬꓲ ꓚꓰ ꓐꓯ ꓠꓲꓽ ꓓꓽ ꓥꓳ꓿ ꓦꓲ-ꓐꓱ-ꓣꓴ ꓕꓳ 12 ꓕꓱ 2 ꓝꓲꓸ ꓗꓪ ꓐꓰ 4 ꓝꓲꓸ ꓗꓪ ꓟ ꓟꓸ ꓟꓲ ꓔꓯ ꓥꓳ ꓥ꓿ ꓦꓲ-ꓐꓱ-ꓣꓴ ꓕꓳ ꓦꓲ-ꓐꓱ-ꓣꓴ ꓕꓳ 12 ꓕꓱ 2 ꓝꓲꓸ ꓗꓪ ꓐꓰ 4 ꓝꓲꓸ ꓗꓪ ꓟ ꓟꓸ ꓟꓲ ꓔꓯ ꓥꓳ꓿ ꓕꓲ ꓗꓪ ꓟ ꓔꓯ ꓥꓳ ꓥ꓿ ꓣꓳ ꓙꓵꓻ ꓠꓲꓹ ꓬꓲ ꓚꓰ ꓐꓰ ꓣꓳ ꓙꓵꓻ ꓠꓲꓹ ꓔꓯ ꓪꓴꓽ ꓓꓰ ꓡꓰ ꓝꓲ ꓢꓴ ꓬꓰ-ꓢꓴ ꓔꓯ ꓟꓬ ꓔꓱꓹ ꓡꓳꓸ ꓔ ꓡꓯ꓿ ꓬꓲ ꓠꓬ ꓬꓲ ꓟꓲ ꓙꓬ ꓗꓪ ꓓꓽˍ ꓟ ꓗꓹ ꓛꓲ ꓡꓳ ꓪꓴꓸ ꓠꓬꓲ ꓫꓸ ꓔꓳ ꓫꓸ ꓒꓯꓼ ꓟ ꓔꓯ ꓟꓳꓻ ꓟꓽ ꓠꓵ ꓠꓵ ꓡꓯꓼ ꓐꓳ ꓔꓶꓸ ꓓꓴ ꓗꓪ ꓫꓸ ꓙꓵˍ ꓟ ꓜꓲꓼ ꓢꓲ ꓪꓴ-ꓢ ꓙꓵꓽ ꓠꓬꓲꓸ ꓕꓲ ꓟꓲꓽ ꓙꓬ ꓗꓪ ꓪꓴ-ꓢ ꓙꓵꓽ ꓠꓬꓲꓸ ꓕꓲ ꓡꓯꓼ ꓙ ꓕꓲ ꓛꓱꓽ ꓗꓪ ꓠꓬꓲ ꓠꓸ ꓡꓰꓳ꓿ ꓠꓴ ꓪꓽ ꓠꓬ ꓪꓴꓽ ꓧꓶˍ ꓟꓲ ꓠꓲꓹ ꓟ ꓟꓽ ꓚ ꓡꓰ ꓠꓹ ꓟ ꓝꓴꓲ ꓙꓳ ꓢꓴ ꓐꓴ ꓡꓰ ꓔꓳꓹˍ ꓟ ꓔꓯ ꓜꓲꓽ ꓗꓷ ꓢꓴ ꓬꓰ-ꓢꓴ ꓔꓯ ꓓꓵꓽ ꓙꓽ ꓔ꓿ ꓠꓴ ꓪꓽ ꓠꓬ ꓝꓴꓲ ꓔꓯ ꓔꓳꓹˍ ꓟ ꓗꓪ ꓫꓵꓽ ꓧꓳꓸ ꓡꓰˍ ꓗꓪ ꓛꓲ ꓟꓳꓽ ꓗꓷ ꓡꓰ ꓢꓲ ꓪꓽ ꓘꓴ ꓡꓯ ꓥ꓿ ꓢꓯꓼ ꓟꓬ ꓢꓲ ꓒꓽ ꓥꓪ ꓠꓴ ꓐꓹ ꓐ ꓪꓴ-ꓢ ꓢꓲ ꓒꓽ ꓬꓰ-ꓢꓴ ꓠꓴ ꓥꓪ ꓠꓴ ꓐꓱ ꓶ ꓫꓵꓻ ꓢꓲ ꓢꓯꓸ ꓡ ꓟ ꓟꓳꓼ ꓡꓳ ꓕꓲ ꓙꓵꓽ ꓗꓪ ꓢꓲ ꓒꓽ ꓔꓯ ꓖꓴ ꓓꓰꓽ ꓪꓽ ꓘꓴ ꓠꓹ ꓟ ꓬꓲ ꓙꓵꓻ ꓖꓶ ꓡ ꓢꓲ ꓠꓬꓲ ꓠꓴ ꓐꓯ ꓘꓶ ꓗꓪ ꓐꓰ ꓢꓯꓼ ꓖꓶ ꓠꓹ ꓟ ꓥꓪ ꓟꓲ ꓥꓪ ꓝꓲ ꓛꓬ ꓔꓯ ꓬꓲ ꓙꓵꓻ ꓘꓳ ꓣꓴ ꓟꓲ ꓡ ꓝꓸ ꓠꓬꓲ ꓪꓴ-ꓢ ꓠꓴ ꓔꓯ ꓫꓸ ꓟꓳ ꓡꓳ꓿ ꓟꓽ ꓠꓱ ꓡ ꓛꓱ ꓠꓲꓹ ꓟ ꓟꓬ ꓢꓲ ꓒꓽ ꓙꓵꓽ ꓡꓱꓸ ꓢꓲ ꓒꓽ ꓠꓴ ꓔꓯ ꓔꓲ ꓖꓶ ꓠꓲꓹ ꓫꓸ ꓡꓳ꓿ ꓪꓴ-ꓢ ꓠꓴ ꓡꓰ ꓣꓱꓽ ꓡꓯ ꓠꓴ ꓢꓲꓽ ꓫꓬ ꓟ ꓗꓪ ꓐꓰ ꓟꓸ ꓒ ꓓꓽ ꓟ ꓬꓰ ꓢꓲ ꓠꓸ ꓠꓹ ꓢꓴˍ ꓐꓰ ꓠꓴ ꓐꓯ ꓘꓶ ꓢꓯꓼ ꓖꓶ ꓠꓹ ꓔ ꓟ ꓠꓴ ꓟꓲ ꓥꓪ ꓝꓲ ꓛꓬ ꓟ ꓠꓬꓲ ꓒꓳꓹ ꓡꓱꓸ ꓠꓬꓲ ꓛꓱꓽ ꓡꓱꓸ ꓔꓯ ꓪꓴ-ꓢ ꓠꓴ ꓢꓲꓽ ꓫꓬ ꓟ ꓗꓪ ꓐꓰ ꓟꓸ ꓢꓲ ꓠꓬꓲ ꓮꓽ ꓙꓵ ꓢꓴ ꓠꓬ ꓪꓴ-ꓢ ꓠꓴ ꓔꓯ ꓢꓲ ꓚꓵ ꓡꓰ ꓓꓴ ꓠꓴ ꓔꓯ ꓕꓲ ꓡꓰ ꓓꓴ ꓒꓬꓱꓼ ꓡ ꓝꓲ ꓐꓹ ꓐ ꓪꓴ-ꓢ ꓠꓴ ꓔꓯ ꓫꓸ ꓟꓳ ꓐꓰ ꓢꓴ ꓠꓴ ꓗꓪ ꓝꓴ ꓓꓰꓽ ꓟ ꓬꓲ ꓟꓲ ꓪꓴ-ꓢ ꓐꓯ ꓘꓶ ꓗꓪ ꓞꓳ ꓠꓬꓲ ꓢꓯꓼ ꓖꓶ ꓠꓲꓹ ꓫꓵˍ ꓟ ꓥ꓿ 10 เหตุผลที่พระเยซูเป็นขึ้นจากความตาย ꓢꓲ ꓒꓽ ꓬꓰ-ꓢꓴ ꓫꓵꓻ ꓗꓪ ꓐꓰ ꓢꓯꓸ ꓬꓲꓼ ꓡ ꓗꓷ ꓐꓯˍ ꓟ ꓬꓲ ꓑꓶꓸ ꓞꓲ ꓟ ꓙꓳˍ ꓟ ꓡꓯ ꓐꓯ ꓟ ꓖꓶˍ ꓥꓳ ꓥ꓿ ꓮ ꓕꓲ ꓠꓬ ꓕꓲ ꓟ ꓕꓲ ꓟ ꓫꓵꓸ ꓫꓵ ꓟꓽ ꓐꓯ ꓡꓰ ꓠꓬꓲ ꓠꓬꓲ ꓤ ꓕꓲ ꓡꓰ ꓐꓯˍ ꓥꓳ ꓥ꓿ ꓢꓲ ꓒꓽ ꓬꓰ-ꓢꓴ ꓠꓬ ꓮꓽ ꓝꓲꓸ ꓞꓲꓼ ꓫꓵꓻ ꓗꓷ ꓐꓯ ꓫꓵꓽ ꓥ꓿ ꓮꓽ ꓟꓬꓹ ꓪ ꓕꓲ ꓐꓱ ꓠꓬ ꓕꓲ ꓐꓯ ꓮ ꓟꓽ ꓥ ꓬꓲ ꓛꓳꓽ ꓒꓯꓹ ꓕꓲ ꓘꓴꓽ ꓔꓯꓹ ꓬꓲ ꓠꓬꓲ ꓕꓲ ꓡꓰ ꓚ ꓡꓰ ꓢꓴ ꓙꓳ ꓥ꓿ ꓬꓲ ꓛꓳꓽ ꓒꓯꓹ ꓕꓲ ꓘꓴꓽ ꓔꓯꓹ ꓬꓲ ꓫꓬꓼ ꓡꓳ ꓐꓯ ꓐꓰ ꓐꓯ꓿ ꓮ ꓕꓲ ꓟ ꓠꓬ ꓟꓽ ꓥ ꓥ꓿ ꓢꓲ ꓒꓽ ꓬꓰ-ꓢꓴ ꓠꓬ ꓮꓽ ꓝꓲꓸ ꓞꓲꓼ ꓫꓵꓻ ꓗꓷ ꓐꓯ ꓫꓵꓽ ꓥ꓿ ꓡ ꓞꓳ ꓮꓽ ꓟꓬꓹ ꓟꓲꓽ ꓕꓯꓽ ꓢꓲ ꓗꓪ ꓢꓲ ꓒꓽ ꓬꓰ-ꓢꓴ ꓫꓵꓻ ꓗꓪ ꓠꓬ ꓟꓽ ꓟꓽ ꓟꓳꓻ ꓟꓳꓻ ꓪ ꓙꓰ ꓠꓬꓲ ꓫꓵꓻ ꓫꓵꓽ ꓟꓽ ꓥ ꓥ꓿ ꓡ ꓞꓳ ꓮꓽ ꓟꓬꓹ ꓔꓬ ꓟ ꓗꓪ ꓢꓲ ꓒꓽ ꓬꓰ-ꓢꓴ ꓫꓵꓻ ꓥ꓿ ꓟ-ꓕꓲ-ꓕꓳ ꓥ꓾ ꓟ-ꓕꓲ-ꓕꓳ 27 ꓕꓱ 38 ꓝꓲ ꓗꓪ ꓐꓯ ꓠꓬ ꓢꓲ ꓒꓽ ꓬꓰ-ꓢꓴ ꓐꓰ ꓕꓲ ꓡꓰ ꓕꓯꓼ ꓔꓶꓸ ꓔ ꓟ ꓞꓳ ꓘꓴꓽ ꓠꓬꓲꓽ ꓣꓳ ꓙꓳˍ ꓡꓳ ꓥ꓿ ꓔꓯ ꓙ ꓐꓽ ꓪ ꓕꓲ ꓪꓽ ꓔꓯ ꓪꓴꓸ ꓐꓽ ꓪ ꓕꓲ ꓪꓽ ꓢꓲ ꓒꓽ ꓬꓰ-ꓢꓴ ꓠꓬ ꓕꓲ ꓫꓵꓸ ꓠꓯꓸ ꓪ ꓕꓯꓼ ꓔꓶꓸ ꓔ꓿ ꓖꓳ-ꓡ-ꓖꓳ-ꓕ ꓐꓯˍ ꓟ ꓢꓴ ꓕꓯ ꓣꓳ ꓟꓴꓽ ꓗꓪ ꓟꓬꓹ ꓠ ꓠꓹ ꓗꓷ ꓥ꓿ ꓖꓳ-ꓡ-ꓖꓳ-ꓕ ꓐꓯˍ ꓟ ꓪꓽ ꓚꓲ ꓗꓪ ꓙꓰ ꓢꓲ ꓒꓽ ꓬꓰ-ꓢꓴ ꓡꓯ ꓕꓯꓼ ꓔꓶꓸ ꓔ꓿ ꓡ ꓞꓳ ꓮꓽ ꓟꓬꓹ ꓟꓲꓽ ꓕꓯꓽ ꓢꓲ ꓗꓪ ꓢꓲ ꓒꓽ ꓬꓰ-ꓢꓴ ꓫꓵꓻ ꓥ꓿ ꓕꓲ ꓟ ꓠꓬ ꓮꓽ ꓝꓲꓸ ꓞꓲꓼ ꓥꓳ꓿ ꓟ-ꓘꓳ-ꓕꓳ 15 ꓕꓱ 25 ꓝꓲ ꓗꓪ ꓡꓰ ꓐꓯ ꓔ ꓐꓯ ꓠꓬ ꓢꓲ ꓒꓽ ꓬꓰ-ꓢꓴ ꓔꓯ ꓠꓬ ꓣꓳ ꓠꓯꓼ ꓠꓯꓼ ꓗꓴ ꓙꓵꓹ ꓕꓯ ꓕꓯꓼ ꓔꓶꓸ ꓩꓴ ꓗꓷ ꓡꓳ ꓥ꓿ ꓪꓴꓸ ꓢꓴ ꓕꓲ ꓠꓬꓲ ꓟ ꓥ ꓠꓽ ꓥꓪ ꓠꓬꓲ ꓕꓯ ꓥ꓿ ꓠꓽ ꓥꓪ ꓠꓬꓲ ꓕꓯ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓗꓪ ꓕꓯꓼ ꓔꓶꓸ ꓗꓷ ꓟ ꓠꓬ ꓠꓯꓼ ꓠꓯꓼ ꓗꓹ ꓟꓳ ꓛꓬ ꓥ꓿ ꓗꓴ ꓙꓵꓹ ꓠꓯꓼ ꓠꓯꓼ ꓗꓴ ꓙꓵꓹ ꓕꓯ ꓢꓲ ꓒꓽ ꓬꓰ-ꓢꓴ ꓔꓯ ꓕꓯꓼ ꓔꓶꓸ ꓔ ꓥ꓿ ꓮ ꓡꓲ ꓟ ꓠꓬ 12 ꓙꓵꓹ ꓗꓪ ꓐꓰ 3 ꓙꓵꓹ ꓗꓪ ꓛꓲ ꓥꓳ ꓟ ꓠꓬ ꓕꓲ ꓟꓲ ꓠꓯ ꓡꓱꓸ ꓠꓯ ꓞꓲ ꓞꓲ ꓡꓰ ꓗꓷ ꓡꓰ ꓡꓳ ꓠꓯ꓿ ꓕꓲ ꓟꓲ ꓠꓯ ꓡꓱꓸ ꓠꓯ ꓞꓲ ꓞꓲ ꓡꓰ ꓗꓷ ꓡꓰ ꓕꓯ 3 ꓙꓵꓹ ꓗꓪ ꓐꓰ ꓡ ꓪ ꓟ ꓠꓬ ꓢꓲ ꓒꓽ ꓬꓰ-ꓢꓴ ꓠꓬ ꓢꓯꓼ ꓓꓽ ꓟ ꓡꓰ ꓘꓴ ꓬꓲ ꓠꓬꓲ ꓢꓯꓼ ꓠꓬ ꓞꓶꓻ ꓗꓷ ꓥ ꓕꓲ ꓐꓯ ꓡ ꓥ꓿ ꓟ-ꓘꓳ-ꓕꓳ 15 ꓕꓱ 34 ꓝꓲ ꓗꓪ ꓐꓯ ꓠꓬ ꓢ ꓟꓴ ꓞꓲ ꓑꓰ ꓡ ꓮꓽ ꓡ ꓢ ꓟꓴ ꓖꓶ ꓡꓯ ꓗꓹ ꓞꓳ ꓑꓰ ꓡ ꓕꓯ ꓢꓲ ꓒꓽ ꓬꓰ-ꓢꓴ ꓠꓬ ꓫꓬꓼ ꓓꓽ ꓟ ꓗꓪ ꓞꓳ ꓠꓬꓲ ꓘꓴ ꓕꓲ ꓐꓯ ꓔ ꓥ꓿ ꓖꓳ ꓟ ꓗꓳ ꓓꓳ ꓡꓯꓼ ꓔꓯ ꓓꓳ ꓗꓪ ꓔꓱꓹ ꓠꓬꓲ ꓕꓯ ꓢꓲ ꓒꓽ ꓬꓰ-ꓢꓴ ꓫꓬꓼ ꓓꓽ ꓟ ꓘꓴ ꓠꓬꓲ ꓡꓰ ꓐꓯ ꓬꓲ ꓦ ꓕꓲ ꓟ ꓪꓴ-ꓢ ꓔꓯ ꓡꓯꓼ ꓡꓰ ꓗꓷ ꓥ꓿ ꓟ-ꓘꓳ-ꓕꓳ 15 ꓕꓱ 37 ꓝꓲ ꓗꓪ ꓢꓲ ꓒꓽ ꓬꓰ-ꓢꓴ ꓬꓲ ꓦ ꓪꓴ-ꓢ ꓔꓯ ꓡꓯꓼ ꓙꓳ ꓗꓷ ꓥ ꓢꓯꓼ ꓠꓬ ꓞꓲ ꓗꓷ ꓐꓯ ꓟ ꓔꓯ ꓟꓳꓻ ꓡꓯ꓿ ꓬꓰ-ꓢꓴ ꓠꓬ ꓝꓲ ꓞꓲ ꓫꓳ ꓥ꓿ ꓟ-ꓕꓲ-ꓕꓳ 15 ꓕꓱ 45 ꓝꓲ ꓗꓪ ꓟꓯꓼ ꓢꓲ ꓒꓽ ꓕꓲ ꓪꓽ ꓡ ꓦꓲ ꓠꓬꓲ ꓬꓲ ꓡꓯꓼ ꓓꓴ ꓐꓬ ꓗꓪ ꓗꓸ ꓠꓬꓲ ꓡ ꓥ꓿ ꓗꓸ ꓠꓬꓲ ꓡ ꓪ ꓟ ꓠꓬ ꓬꓲ ꓫꓵꓽ ꓙꓰ ꓙꓬ ꓬꓲ ꓡ ꓡꓳ ꓥ꓿ ꓮ ꓡꓲ ꓪ ꓟ ꓠꓬ ꓢꓲꓽ ꓫꓬ ꓕꓳ ꓗꓪ ꓡ ꓞꓳ ꓟꓽ ꓫꓵ ꓥꓳ ꓟ ꓠꓬ ꓮ ꓔꓳ ꓗꓳ ꓕꓲ ꓡꓰ ꓗꓷ ꓡ ꓟꓽ ꓠ ꓥ꓿ ꓫꓵꓻ ꓟ ꓗꓴ ꓓꓴ ꓢꓲ ꓒꓽ ꓬꓰ-ꓢꓴ ꓫꓵꓻ ꓟ ꓠꓬ ꓮ ꓡꓲ ꓟꓶ ꓤꓲ ꓙꓳ ꓬꓰ ꓟꓽ ꓢꓲ ꓔꓬ꓿ ꓖꓳ ꓡꓱ ꓥ ꓟꓲ ꓮꓽ ꓝꓲꓸ ꓞꓲꓽ ꓥꓳ ꓟ ꓠꓬ ꓟꓶꓽ ꓘꓶꓽ ꓞꓳ ꓙꓵꓹ ꓖꓴ ꓑꓳꓸ ꓟꓳꓻ ꓔ ꓟꓽ ꓓ ꓡꓳ꓿ ꓢꓯꓸ ꓠꓯꓼ ꓠꓬ ꓬꓰ ꓠꓽ ꓠꓬ ꓠꓬꓲ ꓑꓰ ꓡ ꓫꓵꓽ ꓠꓬꓲ ꓟꓲ ꓠꓬ ꓢꓯꓸ ꓠꓯꓼ ꓠꓬꓲ ꓢ ꓙꓽ ꓖꓶ ꓟ ꓠꓬꓲ ꓠꓬꓲ ꓖꓳ ꓕꓯ ꓥꓳ ꓟ ꓠꓬ ꓞꓳ ꓙꓵꓹ ꓟꓽ ꓑꓰ ꓡ ꓕꓯ ꓡꓰ ꓡꓯꓼ ꓐꓳ ꓔꓶꓸ ꓓꓴ ꓗꓪ ꓔꓶꓸ ꓔ ꓟ ꓡ ꓞꓳ ꓠꓯ ꓕꓯ ꓔꓶꓸ ꓔ ꓟ ꓗꓳ ꓟ ꓡꓯꓸ ꓜꓴ ꓛꓲ ꓡ ꓪ ꓫꓵꓽ꓿ ꓮ ꓕꓯ ꓠꓬ ꓡ ꓒꓬꓹ ꓪ ꓝꓴꓸ ꓠꓬꓲ ꓥ ꓦꓳ ꓪ ꓝꓴꓸ ꓠꓬꓲ ꓕꓲ ꓬꓲ ꓢꓲꓽ ꓘꓹ ꓥ ꓠꓽ ꓡ ꓒꓬꓹ ꓪ ꓝꓴꓸ ꓠꓬꓲ ꓬꓲ ꓜꓴꓽ ꓐꓬ ꓗꓪ ꓗꓸ ꓠꓬꓲ ꓕꓯ ꓬꓲ ꓙꓬ ꓤꓲ ꓡ ꓫꓵꓽ ꓤꓲ ꓡ ꓕꓲ ꓐꓯ ꓠꓯ ꓕꓲ ꓡꓰ ꓐꓯ ꓖꓶ ꓠꓲꓹ ꓫꓵˍ ꓟ ꓠꓬ ꓕꓲ ꓟ ꓠꓬ ꓮꓽ ꓝꓲꓸ ꓞꓲꓼ ꓫꓵꓻ ꓒ ꓐꓰ ꓟ ꓬꓲ ꓟꓸ ꓟꓲꓽ ꓥ ꓥ ꓟꓽ ꓫꓵ ꓫꓵ ꓕꓲ ꓡꓰ ꓮꓽ ꓠꓱ ꓕꓯ ꓡꓯꓼ ꓐꓳ ꓔꓶꓸ ꓓꓴ ꓗꓪ ꓕꓯ ꓔꓶꓸ ꓔ ꓟ ꓡ ꓞꓳ ꓖꓳ ꓟ ꓠꓬ ꓟꓽ ꓫꓵ ꓥꓳ ꓟ ꓠꓬ ꓢꓲ ꓡꓲ ꓠ ꓘꓯ ꓖꓳ ꓟ ꓬꓲ ꓘꓳ ꓪ ꓡꓳ ꓥ ꓬꓲ ꓘꓳ ꓐꓰ ꓐꓯ ꓝꓲꓸ ꓫꓬ ꓟꓽ ꓜꓳ ꓕꓲ ꓡꓰ ꓫꓬ ꓟꓽ ꓓ ꓫꓵ ꓒ ꓡꓰ ꓚꓬ ꓫꓵ ꓖꓳ ꓡꓱ ꓥ ꓟꓲ ꓢꓲ ꓒ ꓬꓰ-ꓢꓴ ꓔꓬ ꓗꓪ ꓑꓰ ꓡ ꓥꓳ ꓐꓯ ꓠꓬ ꓬꓲ ꓘꓳ ꓟꓽ ꓫꓵ ꓫꓵ ꓐꓳ ꓓꓴ ꓬꓲ ꓫꓵ ꓒ ꓡꓰ ꓫꓵ ꓒ ꓡꓰ ꓟꓽ ꓐꓳ ꓓꓴ ꓬꓲ ꓪꓳꓼ ꓔꓳ ꓕꓲ ꓔꓳ ꓕꓲ ꓔꓳ ꓟꓲ ꓟꓽ ꓘꓳ ꓡꓰ ꓝꓲ ꓐꓯ ꓟ ꓟꓴ ꓡꓰ ꓝꓸ ꓘꓶꓽ ꓡꓰ ꓝꓸ ꓥ ꓠꓯ ꓖꓳ ꓗꓪ ꓬꓳ-ꓦ ꓕꓳ 19 ꓕꓱ 33 ꓝꓲ ꓗꓪ ꓬꓰ-ꓢꓴ ꓫꓵꓻ ꓗꓷ ꓟ ꓔꓯ ꓟꓳꓻ ꓗꓷ ꓠꓬ ꓥ ꓬꓲ ꓞꓲ ꓒꓯꓹ ꓗꓪ ꓬꓲ ꓘꓳ ꓟꓽ ꓛꓳ ꓐꓯ ꓠꓬꓲ ꓐꓯ ꓔ ꓟ ꓙꓳ ꓥ ꓥ꓿ ꓝꓮꓲ ꓠꓬ ꓬꓳ-ꓦ ꓕꓳ 19 ꓕꓱ 34 ꓝꓲ ꓗꓪ ꓮꓽ ꓢꓴ ꓦꓬꓼ ꓐꓯ ꓗꓷ ꓙꓳ ꓐꓬ ꓗꓪ ꓗꓸ ꓗꓸ ꓕꓯ ꓬꓲ ꓙꓬ ꓐꓰ ꓫꓵꓽ ꓬꓲ ꓡ ꓥ ꓥ꓿ ꓮꓽ ꓢꓴ ꓢꓷꓸ ꓔ ꓓꓴ ꓢꓲ ꓒꓽ ꓬꓰ-ꓢꓴ ꓫꓵꓻ ꓟ ꓗꓳ ꓟ ꓠꓬ ꓠꓽ ꓥꓪ ꓠꓬꓲ ꓟꓳꓼ ꓡꓳ ꓗꓸ ꓠꓬ ꓕꓯ ꓫꓵꓽ ꓥ ꓥ ꓐꓽ ꓢ ꓥꓳ ꓥ ꓠꓬ ꓟꓳꓼ ꓡꓳ ꓕꓯ ꓥ ꓬꓲ ꓥ ꓥꓳ꓿ ꓮ ꓡꓲ ꓥꓳ ꓟ ꓠꓬ ꓠꓽ ꓦꓬꓼ ꓠꓬꓲ ꓐꓯ ꓥꓪ ꓥ ꓠꓬ ꓥ ꓡꓴꓽ ꓘꓹ ꓕꓳ 23 ꓕꓱ 54 ꓝꓲ ꓗꓪ ꓕꓲ ꓡꓰ ꓐꓯ ꓔ ꓥꓳ꓿ ꓠꓽ ꓦꓬꓼ ꓠꓬꓲ ꓐꓯ ꓟ ꓠꓬ ꓪꓽ ꓢ ꓮ ꓟꓶ ꓮꓽ ꓣꓳ ꓠꓽ ꓓꓰꓽ ꓟ ꓟꓽ ꓥ ꓥ꓿ ꓠꓽ ꓦꓬꓼ ꓠꓬꓲ ꓐꓯ ꓟ ꓠꓬ ꓮꓽ ꓟꓯꓹ ꓕꓯ ꓬꓲ ꓧꓳꓽ ꓗꓪ ꓜꓴ ꓠꓬ ꓠꓽ ꓦꓬꓼ ꓠꓬꓲ ꓐꓯ ꓟ ꓮꓽ ꓟꓯꓹ ꓕꓲ ꓠꓬꓲ ꓕꓯ ꓠꓽ ꓥꓳ꓿ ꓙꓳ ꓠꓬ ꓮꓽ ꓟꓯꓹ ꓕꓯ ꓟꓽ ꓠꓽ ꓬꓲ ꓟꓲ ꓠꓬ ꓢꓲ ꓒꓽ ꓬꓰ-ꓢꓴ ꓫꓵꓻ ꓗꓷ ꓢꓯꓼ ꓠꓽ ꓟ ꓦꓬꓼ ꓠꓬꓲ ꓗꓪ ꓙꓳ ꓠꓽ ꓥ ꓥ꓿ ꓮ ꓡꓲ ꓥꓳ ꓟꓲ ꓠꓽ ꓥꓪ ꓠꓬꓲ ꓟꓶꓽ ꓘꓶꓽ ꓗꓪ ꓞꓳ ꓠꓬꓲ ꓠꓽ ꓞꓳ ꓠꓬꓲ ꓟꓶꓽ ꓘꓶꓽ ꓗꓪ ꓛꓲ ꓬꓰ ꓠꓽ ꓦꓬꓼ ꓠꓬꓲ ꓥ ꓐꓰ ꓢꓲꓽ ꓫꓬ ꓕꓳ ꓗꓪ ꓕꓲ ꓡꓰ ꓐꓯ ꓔ ꓥ꓿ ꓪ ꓢ ꓐꓽ ꓔꓳ ꓪ ꓟ ꓡꓯ ꓐꓯ ꓥꓳ ꓥ꓿ ꓮ ꓡꓲ ꓥꓳ ꓟꓲ ꓠꓬ ꓬꓲ ꓪꓴꓸ ꓕꓲ ꓟ ꓟ ꓠꓬ ꓢꓲ ꓒꓽ ꓬꓰ-ꓢꓴ ꓮꓽ ꓝꓲꓸ ꓞꓲꓼ ꓫꓴ ꓐꓯ ꓟ ꓬꓲ ꓟꓸ ꓟꓲ ꓮꓽ ꓣꓳ ꓢꓲ ꓡꓳ ꓥ꓿ ꓠꓬꓲ ꓟ ꓕꓲ ꓟ ꓟ ꓠꓬ ꓪꓴꓽ ꓟꓳ ꓩ ꓢꓳ ꓐꓯ ꓠꓬ ꓥ ꓛꓲ ꓡꓱ ꓙꓳ ꓢꓲ ꓒꓽ ꓬꓰ-ꓢꓴ ꓡꓯ ꓔꓴ ꓔ ꓟ ꓗꓳ ꓟ ꓠꓬ ꓑ ꓕ ꓔ ꓔꓳ ꓠꓷꓼ ꓓꓴ ꓥ ꓗꓳ ꓟ ꓔꓳ ꓠꓷꓼ ꓔ ꓔꓳ ꓠꓷꓼ ꓓꓴ ꓗꓳ ꓟ ꓠꓬ ꓡꓰ ꓥ ꓐꓯ ꓠꓬ ꓔꓳ ꓠꓷꓼ ꓓꓴ ꓕꓲ ꓟ ꓥ ꓮ ꓠꓬꓲ ꓕꓯ ꓢꓳ ꓙꓳ ꓟꓬꓲ ꓖꓶ ꓩꓴ ꓡ ꓐꓯ ꓔꓳ ꓠꓷꓼ ꓓꓴ ꓒ ꓔꓳ ꓔ ꓟ ꓠꓬ ꓬꓲ ꓢꓲ ꓒꓽ ꓟꓽ ꓥ ꓒꓬꓹ ꓟꓽ ꓓ ꓥ꓿ ꓒꓬꓹ ꓪꓳ ꓪꓳ ꓐꓯ ꓬꓲ ꓦꓲ ꓙꓳ ꓡ ꓥꓳ꓿ ꓒꓬꓹ ꓔ ꓟ ꓬꓲ ꓦꓲ ꓥ ꓬꓲ ꓚꓬ ꓜꓲ ꓙꓳ ꓥ ꓒꓬꓹ ꓐꓯ ꓝꓮꓲ ꓕꓲ ꓗꓪ ꓠꓷꓼ ꓔ ꓗꓪ ꓟꓽ ꓒꓬꓹ ꓔ ꓟ ꓡꓯ ꓟꓽ ꓫꓱ ꓫꓱ ꓗꓳ ꓟ ꓫꓱ ꓫꓱ ꓟꓯꓼ ꓡꓰ ꓦꓴ ꓠꓬ ꓓꓰꓽ ꓥ ꓟꓯꓼ ꓑ ꓜꓴ ꓥ ꓡꓰ ꓡꓲ ꓪꓽ ꓕꓲ ꓜꓴ ꓡꓲ ꓪꓽ ꓕꓲ ꓜꓴ ꓡꓲ ꓚꓳ ꓟꓳꓸ ꓕꓲ ꓧꓪ ꓕꓲ ꓧꓪ ꓕꓲ ꓡꓰ ꓑ ꓠꓬꓲ ꓟꓳꓻ ꓠꓬꓲ ꓪ꓿ ꓥꓳ ꓠꓬ ꓢꓴ ꓟꓯꓼ ꓦꓲ ꓬꓲꓼ ꓟꓶ ꓟꓽ ꓓ꓿ ꓗꓪ ꓬꓲ ꓒꓴꓽˍ ꓟ ꓕꓲ ꓜꓲꓽ ꓥ ꓠꓬ ꓗꓪ ꓬꓲ ꓮ ꓔꓬ ꓑ ꓕ ꓗꓪ ꓑꓹ ꓟꓲ ꓔ ꓟ ꓗꓪ ꓟ ꓒ ꓐꓬ ꓥꓳ ꓥ ꓠꓬ ꓟꓯꓼ ꓦꓲ ꓠꓬ ꓢꓴ ꓪꓽ ꓬꓲ ꓗꓷ ꓞꓲ ꓛꓲ ꓡ ꓥꓳ꓿ ꓮ ꓡꓲ ꓪꓽ ꓟ ꓠꓬ ꓕꓲ ꓗꓪ ꓡꓰ ꓐꓯ ꓐꓯ ꓠꓬ ꓗꓪ ꓟ ꓔꓳꓹ ꓠꓷꓼ ꓔ ꓟꓬꓲ ꓕꓲ ꓟꓽ ꓓ꓿ ꓬꓲ ꓒꓴꓽ ꓗꓪ ꓟꓬꓲ ꓕꓲ ꓟꓽ ꓓ ꓟꓬꓲ ꓒꓬꓽ ꓟꓽ ꓓ ꓟꓯꓼ ꓦꓲ ꓠꓬ ꓬꓰ ꓫꓵ ꓠꓱꓸ ꓐꓯꓼ ꓟꓬꓲ ꓙꓰ ꓟꓽ ꓑꓶꓸ ꓥ꓿ ꓮ ꓡꓲ ꓪꓽ ꓟ ꓠꓬ ꓦꓲ ꓠꓬ ꓢꓴ ꓟꓯꓼ ꓦꓲ ꓬꓲꓼ ꓡꓰ ꓬꓲꓼ ꓟꓶ ꓟꓽ ꓓ ꓥꓳ꓿ ꓕꓲ ꓜꓲ ꓗꓷ ꓡꓰ ꓙꓰ ꓟꓽ ꓓ꓿ ꓗꓲꓳ ꓗ ꓛꓲ ꓟꓲ ꓘꓳꓽ ꓘꓹ ꓐꓴ ꓮ ꓡꓲ ꓐꓯ ꓠꓴ ꓕꓲ ꓜꓲ ꓒ ꓕꓷ ꓬꓲ ꓦꓲ ꓠꓬꓲ ꓠꓴ ꓬꓲꓼ ꓟꓶ ꓡꓰ ꓠꓬꓲ ꓮ ꓢꓴ ꓦꓯ ꓳ ꓟꓳ ꓖꓳ ꓟ ꓥ ꓬꓲ ꓑꓽ ꓳ ꓟꓳ ꓖꓳ ꓟ ꓔꓬ ꓑ ꓕ ꓔꓬ ꓬꓲ ꓔ ꓟ ꓖꓳ ꓟ ꓡꓯ ꓒ ꓒꓬꓽ ꓡ ꓫꓵ ꓗꓷ ꓡꓰ ꓪꓽ ꓟ ꓠꓬ ꓠꓴ ꓫꓬꓼ ꓠꓬ ꓛꓲ ꓗ ꓟꓳ ꓡꓯ ꓗꓷ ꓝꓲ ꓓꓴ ꓡꓰ ꓥꓳ꓿ ꓮ ꓡꓲ ꓪꓽ ꓟ ꓠꓬ ꓮ ꓟ ꓡꓰ ꓬꓲ ꓬꓲꓼ ꓟꓶ ꓟꓽ ꓑꓶꓸ ꓕꓱ ꓡꓰ ꓗ ꓮ ꓕꓱ ꓮ ꓢꓴ ꓕꓯ ꓮ ꓣꓳ ꓡꓱ ꓑ ꓠꓯꓸ ꓕꓯ ꓥ ꓮ ꓟ ꓡꓯ ꓠꓬꓲ ꓗ ꓑ ꓗꓴ ꓟ ꓡꓱ ꓩꓴ ꓗꓷ ꓐꓯ ꓣꓳ ꓗꓷ ꓗꓷ ꓟꓴ ꓗꓪ ꓗꓪ ꓐꓰ ꓢꓲ ꓒ ꓝꓲ ꓓꓴ ꓕꓲ ꓣꓳ ꓬꓯꓼ ꓡ ꓦꓲ ꓠꓬꓲ ꓗ ꓑ ꓡꓱ ꓜꓴ ꓥ ꓑ ꓗꓴ ꓟꓳ ꓥ ꓗ ꓑ ꓗꓴ ꓕꓲ ꓒꓴ ꓟ ꓡꓯ ꓡꓱ ꓩꓴ ꓗꓷ ꓥ ꓕꓲ ꓡꓰ ꓐꓯ ꓔ꓿ ꓮ ꓕꓯ ꓠꓬ ꓡ ꓞꓳ ꓡꓯ ꓡꓱ ꓡꓱ ꓖꓴ ꓟ ꓒꓴ ꓐꓯ ꓥ ꓕꓲ ꓟ ꓮ ꓟꓬꓹ ꓪ ꓙꓲ ꓠꓬꓲ ꓡꓱ ꓑꓲ ꓪ ꓫꓵ ꓮ ꓕꓯ ꓠꓬ ꓕꓲ ꓪꓽ ꓔꓯ ꓟꓳ ꓐꓯ ꓠꓬ ꓬꓲ ꓓꓳꓽ ꓟꓽ ꓓ ꓫꓵ ꓟꓲ ꓐꓱ ꓘꓶ ꓥ ꓠꓯ꓿ ꓮ ꓕꓯ ꓪꓴꓸ ꓠꓬ ꓕꓱ ꓡꓱ ꓬꓲ ꓔ ꓠꓬ ꓟꓬꓲ ꓓꓵꓽ ꓟꓽ ꓓ ꓔꓴ ꓟꓽ ꓓ ꓝꓲ ꓞꓲ ꓫꓱ ꓫꓱ ꓟꓽ ꓫꓱ ꓫꓱ ꓔꓯ ꓠꓬꓲ ꓗꓪ ꓡꓱ ꓞꓳ ꓐ ꓟ ꓙꓲ ꓠꓬꓲ ꓗꓷ ꓥ ꓥ ꓛꓲ ꓡꓱ ꓞꓳ ꓗꓪ ꓗꓷ ꓟ ꓠꓬ ꓢꓲ ꓒꓽ ꓬꓰ ꓢꓴ ꓝꓲ ꓞꓲ ꓫꓱ ꓐꓯ ꓟ ꓬꓲ ꓟꓸ ꓟꓲ ꓥ ꓠꓯ꓿ ꓮ ꓕꓯ ꓠꓬ ꓝꓮꓲ ꓕꓲ ꓟ ꓢꓲ ꓒꓽ ꓬꓰ ꓢꓴ ꓝꓲ ꓞꓲ ꓢꓯꓸ ꓬꓲ ꓡ ꓗꓷ ꓐꓯ ꓟ ꓬꓲ ꓟꓸ ꓟꓲ ꓠꓬ ꓢꓲ ꓫꓬ ꓕꓳ ꓗꓪ ꓣꓳ ꓔꓯ ꓬꓲ ꓗꓹ ꓚꓵ ꓫꓵꓽ ꓫꓬ ꓡꓰ ꓟꓸ ꓖꓶ ꓔ ꓗꓳ ꓟꓬ ꓫꓵ ꓥ ꓐꓯ ꓠꓬ ꓳ ꓟꓳ ꓪ ꓑ ꓐꓯ ꓫꓵ ꓥ ꓡꓱ ꓜꓴ ꓖꓳ ꓟ ꓠꓬ ꓬꓲ ꓘꓳꓽ ꓗꓷ ꓡꓰꓳ ꓕꓲ ꓡꓰ ꓐꓯ ꓥ꓿ ꓮ ꓟ ꓬꓲ ꓘꓳꓽ ꓓꓵꓽ ꓓꓴ ꓠꓬꓲ ꓐꓯ ꓢꓲ ꓒꓽ ꓬꓰ ꓢꓴ ꓬꓲ ꓫꓵꓻ ꓟꓳ ꓗꓪ ꓟꓽ ꓓꓳ ꓕꓲ ꓐꓯ ꓡꓯ ꓥ ꓢꓴ ꓡꓯ ꓥ꓿ ꓣꓳ ꓡꓱ ꓐ ꓟꓯꓸ ꓟ ꓗꓪ ꓖꓳ ꓠꓬꓲ ꓳ ꓟꓳ ꓟꓸ ꓑ ꓐꓯ ꓠꓬ ꓠꓬꓲ ꓟꓲ ꓠꓬ ꓢꓲ ꓒꓽ ꓬꓰ ꓢꓴ ꓡꓱ ꓜꓴ ꓗꓪ ꓟꓽ ꓓꓳ ꓢꓲ ꓒꓽ ꓬꓰ ꓢꓴ ꓢꓯꓸ ꓬꓲ ꓡꓯ꓿ ꓕꓲ ꓐꓱ ꓐꓱ ꓐꓯ ꓠꓬ ꓢ ꓠꓬꓲ ꓗꓸ ꓠꓯꓸ ꓢꓯꓸ ꓬꓲ ꓡ ꓡꓳ꓿ ꓢꓲ ꓫꓸ ꓕꓳ ꓗꓪ ꓢꓴ ꓕꓯ ꓣꓳ ꓡꓱ ꓐ ꓟꓯꓸ ꓟ ꓗꓪ ꓟꓲ ꓢ ꓠꓬꓲ ꓕꓲ ꓠꓬꓲ ꓗꓪ ꓢꓯꓸ ꓬꓲ ꓡ ꓥꓳ ꓐꓯ ꓠꓬ ꓢ ꓠꓬꓲ ꓬꓲ ꓘꓴꓽ ꓗꓪ ꓢꓯꓸ ꓬꓲ ꓡ ꓫꓵꓽ ꓥ꓿ ꓢ ꓠꓬꓲ ꓗꓸ ꓠꓯꓸ ꓠꓬ ꓡꓲ ꓠꓬꓲ ꓗꓷ ꓬꓰ ꓥ꓿ ꓢ ꓠꓬꓲ ꓗꓸ ꓠꓯꓸ ꓢꓯꓸ ꓬꓲ ꓡ ꓟ ꓥ ꓥ꓿ ꓮ ꓡꓲ ꓪꓴꓸ ꓟꓲ ꓠꓬ ꓢꓲ ꓒꓽ ꓬꓰ ꓢꓴ ꓡꓰ ꓐꓯ ꓕꓯ ꓥ ꓟꓲ ꓥꓪ ꓔꓯ ꓠꓬ ꓞꓳ ꓙꓳ ꓢꓴ ꓡꓯꓼ ꓒꓯꓹ ꓗꓪ ꓡꓯꓼ ꓙꓳ ꓗꓷ ꓟꓳ ꓢ ꓠꓬꓲ ꓕꓲ ꓠꓬꓲ ꓕꓯ ꓥꓪ ꓢꓯꓸ ꓬꓲ ꓡ ꓟꓳ ꓢꓲ ꓒꓽ ꓬꓰ ꓢꓴ ꓕꓲ ꓡꓰ ꓐꓯ ꓔ꓿ ꓗꓴ ꓠꓬꓲ ꓢꓲ ꓒꓽ ꓬꓰ ꓢꓴ ꓢꓯꓸ ꓬꓲ ꓡ ꓟ ꓠꓬ ꓢ ꓠꓬꓲ ꓕꓲ ꓠꓬꓲ ꓕꓯ ꓥ ꓢ ꓠꓬꓲ ꓗꓸ ꓠꓯꓸ ꓟꓽ ꓥ ꓥ꓿ ꓕꓲ ꓟ ꓡꓯꓼ ꓐꓯ ꓫꓬꓼ ꓐꓴ ꓠꓲꓹ ꓫꓵ ꓥ ꓢꓲ ꓫꓬ ꓕꓳ ꓗꓪ ꓙꓳ ꓙꓳ ꓟꓳ ꓟ ꓥ꓿ ꓡ ꓛꓲ ꓡꓱ ꓜꓴ ꓘꓴ ꓗꓪ ꓢꓲ ꓒꓽ ꓬꓰ ꓢꓴ ꓡꓯ ꓙꓲ ꓔꓱꓹ ꓠꓬꓲ ꓐꓯ ꓢꓲ ꓒꓽ ꓬꓰ ꓢꓴ ꓒꓲꓼ ꓡꓳ ꓐꓯ ꓡꓳ ꓥ꓿ ꓡ ꓞꓳ ꓒꓴ ꓔꓯ ꓥ꓿ ꓟꓽ ꓥ꓿ ꓢꓲ ꓒꓽ ꓬꓰ-ꓢꓴ ꓢꓯꓼ ꓬꓰ ꓗꓷ ꓟ ꓥꓳ ꓥ꓿ ꓬꓳ-ꓦ ꓕꓳ 20 ꓕꓱ 1 ꓝꓲꓸ ꓥ꓾ 5 ꓝꓲꓸ ꓗꓪ ꓐꓰ 7 ꓝꓲꓸ ꓗꓪ ꓠꓬ ꓕꓱ ꓡꓱ ꓐꓯ ꓔ ꓥꓳ꓿ ꓠꓯꓼ ꓠꓯꓼ ꓫꓵꓸ ꓫꓵꓸ ꓤ ꓟꓶ ꓤ ꓕꓱ ꓠꓽ ꓠꓽ ꓦꓬꓼ ꓠꓬꓲ ꓗꓸ ꓠꓯꓸ ꓬꓲ ꓪꓴꓸ ꓕꓲ ꓠꓬꓲ ꓐꓯ ꓠꓬ ꓠꓬꓲꓸ ꓟꓲ ꓢꓲ ꓒꓽ ꓦꓬꓼ ꓠꓬꓲ ꓡꓯ ꓐꓯ ꓫꓵꓽ ꓥꓳ꓿ ꓠꓯꓼ ꓠꓯꓸ ꓬꓲ ꓮꓽ ꓙꓵ ꓥ ꓟꓲ ꓕꓯ ꓟꓲ ꓫꓬꓼ ꓕꓯ ꓡꓰ ꓙꓲ ꓪꓴꓸ ꓤ ꓟꓶ ꓮꓽ ꓙꓵ ꓐꓴ ꓟꓲ ꓮ ꓡꓲ ꓐꓯ ꓠꓬꓲꓸ ꓟꓲ ꓤ ꓟꓶ ꓮ ꓡꓲ ꓙꓲ ꓬꓰ ꓮꓽ ꓟ ꓡ ꓠꓬꓲ ꓥ ꓛꓲ ꓡꓱ ꓜꓴ ꓬꓲ ꓗ ꓘꓶꓽ ꓒꓴ ꓟ ꓡꓯ ꓒꓴ ꓡ ꓠꓯ ꓕꓲ ꓐꓯ ꓙꓽ ꓥ ꓥꓳ꓿ ꓖꓳ ꓡꓱ ꓥ ꓟꓲ ꓬꓲ ꓒꓴ ꓟꓽ ꓫꓵ ꓬꓰ ꓙꓲ ꓐꓯ ꓒꓴ ꓔ ꓮ ꓟ ꓒꓴ ꓔ ꓬꓰ ꓟꓽ ꓢꓷ꓿ ꓖꓳ ꓡꓱ ꓥ ꓟꓲ ꓟꓴꓽ ꓗꓪ ꓞꓲ ꓐꓴ ꓬꓲ ꓪꓽ ꓔꓯ ꓐꓯ ꓖꓶ ꓡ ꓟ ꓐꓯ ꓖꓶ ꓠꓬ ꓠꓴ ꓪꓽ ꓠꓬ ꓫꓵꓽ ꓐꓴ ꓓꓴ ꓞꓳ ꓢꓯꓸ ꓔꓯ ꓠꓬ ꓡ ꓞꓳ ꓮ ꓡꓲ ꓐꓯ ꓫꓵꓻ ꓟꓳ ꓓꓻ ꓗꓪ ꓡꓯꓹ ꓗꓪ ꓡ ꓥ ꓕꓱ ꓡꓱ ꓐꓯ ꓥ꓿ ꓢꓲ ꓒꓽ ꓬꓰ-ꓢꓴ ꓠꓬ ꓬꓲ ꓐꓯ ꓟ ꓡꓰ ꓐꓰ ꓢꓯꓸ ꓬꓲ ꓡꓳ꓿ ꓫꓵꓻ ꓟꓳ ꓚꓳ ꓐꓴ ꓗꓪ ꓔꓱꓹ ꓠꓬꓲ ꓐꓯ ꓠꓬ ꓫꓵꓻ ꓟꓳ ꓗꓷ ꓔ ꓗꓴ ꓗꓪ ꓔꓱꓹ ꓠꓬꓲ ꓐꓯ ꓫꓵꓽ ꓪꓴ ꓥ꓿ ꓢꓲ ꓒꓽ ꓬꓰ-ꓢꓴ ꓠꓬ ꓝꓲ ꓞꓲ ꓢꓯꓸ ꓬꓲ ꓡ ꓙꓳ꓿ ꓖꓳ ꓟ ꓑꓳꓸ ꓓꓴ ꓟꓳ ꓪ ꓗꓪ ꓪ ꓠꓬ ꓡ ꓛꓲ ꓡꓱ ꓜꓴ ꓐꓳ ꓟ ꓠꓬ ꓬꓲ ꓪꓴꓽ ꓡ ꓡꓳ꓿ ꓢꓲ ꓒꓽ ꓬꓰ-ꓢꓴ ꓫꓵꓻ ꓟꓳ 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 ꓕꓲ ꓐꓯ ꓔ ꓥ꓿ ꓮ ꓕꓲ ꓟ ꓪꓴꓽ ꓐꓯ ꓠꓬ ꓖꓳ ꓗꓪ ꓥꓪ ꓟꓴꓽ ꓗꓪ ꓝꓲ ꓓꓴ ꓐꓴ ꓬꓯꓼ ꓡ ꓕꓯ ꓟꓯꓼ ꓤ ꓕꓲ ꓐꓴ ꓟ ꓠꓬ ꓞꓳ ꓫꓵꓻ ꓫꓱ ꓫꓱ ꓗꓷ ꓡꓰ ꓡꓳ ꓥ꓿ ꓟꓬ ꓢꓲꓽ ꓒꓴ ꓔ ꓡꓳ ꓟ ꓠꓹ ꓞꓲ ꓜꓴ ꓡꓯ ꓜꓴ ꓫꓵꓻ ꓪꓽ ꓫꓵꓻ ꓘꓪ ꓡꓰ ꓡꓳ ꓥ꓿ ꓢꓲ ꓒꓽ ꓬꓰ-ꓢꓴ ꓬꓲ ꓪꓽ ꓠꓬꓲ ꓟ ꓗꓪ ꓐꓰ ꓢꓯꓼ ꓠꓬ ꓟ ꓪꓴ-ꓢ ꓡꓰ ꓔꓯ ꓢꓯꓼ ꓠꓬ ꓝꓲ ꓥ꓿ ꓮ ꓡꓲ ꓪꓴꓸ ꓟ ꓠꓬ ꓬꓲ ꓗꓪ ꓛꓲ ꓡ ꓬꓲ ꓔꓱꓹ ꓠꓬꓲ ꓪꓴꓸ ꓟ ꓠꓬ ꓡꓴ ꓜꓴ ꓘꓴ ꓗꓪ ꓢꓲ ꓒꓽ ꓬꓰ-ꓢꓴ ꓬꓲ ꓫꓵꓻ ꓟꓳ ꓟꓽ ꓠꓽ ꓢꓯꓼ ꓠꓬ ꓗꓳ ꓟꓯꓼ ꓒ ꓐꓴ ꓔꓯ ꓥꓪ ꓕꓲ ꓟ ꓬꓲ ꓓꓳꓽ ꓟ ꓙꓰ ꓠꓬꓲ ꓗꓪ ꓒ-ꓡꓲ-ꓢꓷ ꓚꓰ ꓬꓴ-ꓔ ꓡ ꓞꓳ ꓐꓴ ꓬꓰ ꓐꓳ ꓟꓳ ꓢꓴ ꓟꓸ ꓒ ꓓꓽ ꓟ ꓕꓲ ꓡꓯ ꓙꓰ ꓐꓯ ꓬꓰ ꓐꓯ ꓠꓽ ꓕꓲ ꓕꓯ ꓐꓯ ꓟ ꓕꓲ ꓐꓯ ꓬꓰ ꓟꓽ ꓓ ꓡ ꓐꓯ ꓠꓬꓲ ꓒꓴ ꓟꓬ ꓖꓶ ꓠꓬꓲ ꓬꓲ ꓞꓳ ꓒꓯꓹ ꓕꓲ ꓒꓴ ꓔꓯ ꓬꓰ ꓐꓯ ꓠꓬꓲ ꓐꓯ ꓔꓬ ꓚꓬ ꓡꓳ ꓥ꓿ ꓮꓽ ꓙꓵ ꓞꓲ ꓠꓬ ꓡꓱ ꓟ ꓟꓽ ꓥ꓿ ꓐꓯ ꓖꓶ ꓠꓲꓹ ꓫꓵ ꓟ ꓠꓬ ꓠꓬꓲ ꓟꓲ ꓪꓴ-ꓢ ꓐꓯ ꓘꓶ ꓠꓬ ꓘꓪ ꓙꓰ꓾ ꓪꓴ-ꓢ ꓐꓯ ꓘꓶ ꓠꓬ ꓡꓱ ꓟ ꓥꓳ꓿ ꓘꓪ ꓟꓲ ꓪꓴ-ꓢ ꓐꓯ ꓘꓶ ꓠꓬ ꓮꓽ ꓙꓵ ꓞꓲ ꓗꓹ ꓟ ꓥꓳ꓿ ꓮ ꓕꓲ ꓠꓬꓲ ꓘꓪ ꓟꓲ ꓑꓮꓲ ꓣꓳ ꓐꓯ ꓠꓬ ꓪꓴ-ꓢ ꓬꓲ ꓐꓯ ꓘꓶ ꓠꓬ ꓙꓳ ꓗꓴ ꓡꓱ ꓐꓱ ꓙꓲ ꓗꓴ ꓙꓳ ꓥ꓿ ꓮꓽ ꓙꓳ ꓑꓳ ꓗꓪ ꓛꓱ ꓕꓯ ꓘꓪ ꓙꓰ ꓟꓽ ꓥ ꓠꓬ ꓕꓽ ꓛꓱ꓿ ꓮꓽ ꓙꓳ ꓑꓳ ꓗꓪ ꓛꓱ ꓕꓯ ꓙꓲ ꓗꓴ ꓟꓽ ꓙꓳ ꓠꓬ ꓕꓽ ꓛꓱ꓿ ꓮꓽ ꓙꓳ ꓑꓳ ꓗꓪ ꓛꓱ ꓕꓯ ꓑꓮꓲ ꓣꓳ ꓟꓽ ꓙꓳ ꓡ ꓙꓰ ꓪꓴ ꓐꓯ ꓠꓬ ꓟꓲ ꓛꓬ ꓢꓲ ꓓꓰ ꓕꓽ ꓛꓱ꓿ ꓕꓽ ꓛꓱ ꓛꓱ ꓙꓰ ꓟ ꓟꓬꓽ ꓠꓬꓲ ꓗꓹ ꓥ ꓠꓯ ꓢꓲ ꓫꓬ ꓕꓳ ꓗꓪ ꓙꓳ ꓔꓯ ꓕꓱ ꓡꓱ ꓐꓯ ꓖꓶ ꓔ꓿ ꓮ ꓡꓲ ꓣꓳ ꓟ ꓠꓬ ꓝꓮꓲ ꓕꓲ ꓟ ꓥ ꓢꓲ ꓒꓽ ꓬꓰ-ꓢꓴ ꓢꓯꓼ ꓡ ꓟ ꓠꓬ ꓢ ꓠꓬꓲ ꓕꓲ ꓠꓬꓲ ꓗꓪ ꓥ ꓐꓯ ꓟ ꓟꓸ ꓟꓲ ꓝꓲ ꓮꓽ ꓠꓬ ꓙꓳ ꓥ ꓟ ꓕꓲ ꓕꓳ 28 ꓕꓱ ꓥ 28 ꓕꓱ 6 ꓝꓲ ꓗꓪ ꓐꓰ 7 ꓝꓲ ꓥ ꓡꓴꓽ ꓘꓹ ꓕꓳ 24 ꓕꓱ 5 ꓝꓲ ꓗꓪ ꓐꓰ 7 ꓝꓲ ꓕꓲ ꓘꓳ ꓡꓱ ꓕꓴ ꓕꓳ 15 ꓕꓱ 3 ꓝꓲ ꓗꓪ ꓐꓰ ꓡꓲ ꓝꓲꓸ ꓗꓪ ꓠꓬ ꓡꓰ ꓐꓯˍ ꓐꓯ ꓠꓬ ꓢꓲ ꓒꓽ ꓬꓰ-ꓢꓴ ꓔꓯ ꓠꓬ ꓡꓯꓼ ꓐꓳ ꓔꓶꓸ ꓓꓴ ꓗꓪ ꓕꓯ ꓔꓶꓸ ꓗꓷ ꓢꓲ ꓡꓱꓽ ꓜꓴ ꓠꓯꓸ ꓗꓪ ꓚꓱꓹ ꓗꓷ ꓥ꓿ ꓝꓮꓲ ꓠꓬ ꓢ ꓠꓬꓲ ꓕꓲ ꓠꓬꓲ ꓕꓯ ꓢꓲ ꓒꓽ ꓬꓰ-ꓢꓴ ꓠꓬ ꓡꓱꓽ ꓜꓴ ꓗꓪ ꓐꓰ ꓢꓯꓸ ꓬꓲꓼ ꓡ ꓐꓰ ꓕꓲ ꓠꓬꓲ ꓐꓯ ꓔ꓿ ꓕꓱ ꓟ ꓠꓬ ꓮꓽ ꓚꓵ ꓞꓲ ꓥꓳ ꓢꓲ ꓒꓽ ꓬꓰ-ꓢꓴ ꓢꓯꓸ ꓬꓲꓼ ꓡ ꓗꓷ ꓟ ꓡꓲ ꓟ ꓕꓲ ꓟ ꓟ ꓠꓬ ꓢꓲ ꓒꓽ ꓬꓰ-ꓢꓴ ꓫꓸ ꓬꓲꓼ ꓡ ꓗꓷ ꓠꓬ ꓕꓲ ꓡꓯꓼ ꓟꓴꓽ ꓗꓪ ꓕꓼ ꓬꓲꓼ ꓙꓰ ꓐꓯ ꓟꓽ ꓬꓲꓼ ꓙꓰ ꓥ꓿ ꓢꓲ ꓒꓽ ꓬꓰ-ꓢꓴ ꓫꓸ ꓬꓲꓼ ꓡ ꓗꓷ ꓕꓯ ꓟꓲ ꓛꓬ ꓕꓲ ꓟ ꓗꓪ ꓡꓲ ꓞꓲ ꓠꓬꓲ ꓬꓰ ꓬꓲ ꓬꓲ ꓛꓳꓽ ꓒꓯꓹ ꓕꓱ ꓡꓯ ꓟꓸ ꓖꓶˍ ꓥ꓿ ꓥꓪ ꓚꓲ ꓞꓲ ꓢꓯꓸ ꓬꓲꓼ ꓡ ꓗꓷ ꓕꓳ ꓟ ꓐꓯ ꓡꓰ ꓐꓯ ꓥꓪ ꓠꓬ ꓬꓲ ꓠ ꓑ ꓪ ꓟꓽ ꓡꓶꓹ ꓠꓬꓲ ꓠꓬ ꓬꓲ ꓓꓴꓽ ꓐꓬ ꓟꓽ ꓢꓲ ꓠꓬꓲ ꓟꓽ ꓫꓱꓹ ꓠꓬꓲ ꓠꓬ ꓥꓪ ꓠꓬꓲ ꓙꓲ ꓕꓲ ꓐꓯ ꓥ꓿ ꓮꓳ ꓬꓰ ꓢꓲ ꓒꓽ ꓬꓰ-ꓢꓴ ꓡꓰ ꓐꓯ ꓕꓳ ꓟ ꓡꓯ ꓕꓱ ꓬꓲ ꓠ ꓑ ꓫꓱꓹ ꓫꓵꓽ ꓠꓬꓲ ꓡ ꓕ ꓥ ꓬꓲ ꓠ ꓑ ꓡ ꓗꓪ ꓜꓳꓽ ꓐꓬ ꓪ ꓕ ꓫꓱꓹ ꓠꓬꓲ ꓡ ꓠꓴ ꓟꓽ ꓙꓲ ꓕꓽ ꓬꓰ ꓡꓰ ꓐꓯ ꓥ ꓢꓲ ꓒꓽ ꓬꓰ-ꓢꓴ ꓟꓽ ꓙꓲ ꓟ ꓔꓯ ꓢꓲ ꓒꓽ ꓬꓰ-ꓢꓴ ꓮꓽ ꓘꓶꓸ ꓠꓲꓹ ꓟ ꓢ ꓠꓬꓲ ꓟꓲ ꓠꓴ ꓙꓲ ꓟꓽ ꓠꓬ ꓙꓲ ꓔꓬ ꓟ ꓝꓲ ꓝꓲ ꓙꓲ ꓠꓬꓲ ꓟꓲ ꓪꓴ-ꓢ ꓐꓯ ꓘꓶ ꓕꓱ ꓟ ꓥꓪ ꓠꓴꓽ ꓕꓱ ꓡꓰ ꓚ ꓡ ꓕꓯ ꓪꓴ-ꓢ ꓐꓯ ꓘꓶ ꓠꓬ ꓪꓴ-ꓢ ꓗꓪ ꓞꓳ ꓠꓬꓲ ꓡ ꓟ ꓥꓳ ꓐꓯ ꓠꓬꓲ ꓠꓴ ꓟꓽ ꓙꓲ ꓥꓳ ꓐꓯ ꓠꓬ ꓠꓴ ꓟꓲ ꓢ ꓪꓴ-ꓢ ꓫꓱꓹ ꓤ ꓟꓽ ꓒꓲꓼ ꓡ ꓥ꓿ ꓥꓪ ꓠꓴꓽ ꓚ ꓔꓬ ꓟ ꓠꓬ ꓪꓴ-ꓢ ꓐꓯ ꓘꓶ ꓔꓯ ꓬꓲ ꓚꓰ ꓬꓲ ꓚ ꓔꓬ ꓟ ꓥ꓿ ꓖꓳ ꓠꓬꓲ ꓠꓴ ꓙꓲ ꓥꓳ ꓐꓯ ꓠꓬ ꓠꓴ ꓟꓲ ꓢ ꓪꓴ-ꓢ ꓫꓱꓹ ꓤ ꓒꓲꓼ ꓡ ꓥꓳ ꓥ꓿ ꓢꓲ ꓙ ꓟꓳ ꓙ ꓢꓴ ꓮꓽ ꓟꓬꓹ ꓣꓳ ꓠꓬ ꓢꓲ ꓒꓽ ꓬꓰ-ꓢꓴ ꓮꓽ ꓝꓲ ꓞꓲ ꓫꓬꓹ ꓬꓲꓼ ꓡ ꓗꓷ ꓥꓪ ꓠꓴꓽ ꓦꓶ ꓥꓳ ꓡꓰꓳ ꓐꓯ ꓠꓬꓲ ꓢꓲ ꓙ ꓟꓳ ꓙ ꓔ ꓟ ꓕꓲ ꓘꓳ ꓡꓱ ꓕꓴ ꓕꓳ ꓞꓲ ꓥꓪ ꓕꓱ ꓥꓪ ꓝꓲ ꓗꓪ ꓐꓰ ꓦꓲ ꓝꓲ ꓗꓪ ꓕꓲ ꓡꓰ ꓙꓳˍ ꓥ꓿ ꓤ ꓟꓶ ꓤ ꓐꓴ ꓔꓯ ꓦꓶ ꓟꓸ ꓖꓶˍ ꓬꓲ ꓛꓳꓽ ꓒꓯꓹ ꓞꓲ ꓕꓲ ꓣꓳ ꓟ ꓔꓯ ꓟꓸ ꓖꓶˍ ꓒꓲ-ꓕꓱ ꓔꓯ ꓟꓸ ꓖꓶˍ ꓢꓴ ꓕꓯ ꓮꓽ ꓟ ꓡꓯ ꓟꓸ ꓖꓶˍ ꓐꓯ ꓠꓬ ꓝꓲ ꓓꓴ ꓒꓳ-ꓡꓳ ꓡꓯ ꓡꓰ ꓟꓸ ꓖꓶˍ ꓕꓲ ꓡꓰ ꓐꓯ ꓔ ꓥ꓿ ꓖꓳ ꓟ ꓑꓳꓸ ꓓꓴ ꓢꓲ ꓒꓽ ꓬꓰ-ꓢꓴ ꓠꓬ ꓮꓽ ꓝꓲ ꓞꓲ ꓫꓬꓹ ꓬꓲꓼ ꓡ ꓗꓷ ꓟ ꓠꓬ ꓮꓽ ꓔꓳ ꓔꓳ ꓐꓯ ꓔꓬ ꓟ ꓟꓽ ꓥ꓿ ꓮꓽ ꓝꓲ ꓞꓲ ꓐꓯ ꓘꓪ ꓚꓰ ꓥ꓿ ꓮꓽ ꓝꓲ ꓞꓲ ꓐꓯ ꓘꓶ ꓥꓳ ꓟ ꓢꓲ ꓫꓬ ꓕꓳ ꓗꓪ ꓪꓴ-ꓢ ꓐꓯ ꓔ ꓟ ꓐꓯ ꓘꓶ ꓥ꓿ ꓮ ꓕꓲ ꓣꓳ ꓟ ꓠꓬ ꓥ ꓛꓲ ꓪꓰ ꓘꓪ ꓢ ꓪꓳ ꓑꓲ ꓑ ꓕꓲ ꓐꓯ ꓫꓵ ꓥ꓿ ꓝꓲ ꓓꓴ ꓐꓴ ꓬꓲ ꓪꓽ ꓤꓲ ꓦꓬꓼ ꓠꓬꓲ ꓑꓶꓸ ꓡꓰˍ ꓡꓳ꓿ ꓬꓲ ꓠꓬ ꓢꓲ ꓒꓽ ꓬꓰ-ꓢꓴ ꓫꓬꓹ ꓬꓲꓼ ꓡ ꓟ ꓥꓪ ꓕꓯ ꓬꓲ ꓪꓴꓸ ꓕꓯ ꓪꓴꓸ ꓟꓯꓸ ꓢꓲ ꓒꓽ ꓬꓰ-ꓢꓴ ꓫꓵꓻ ꓐꓯ ꓬꓰ ꓟꓴ ꓡꓳꓸ ꓙꓳ ꓫꓵꓸ ꓟꓽ ꓙꓳ ꓠꓲꓹ ꓟ ꓢ ꓟ ꓢꓴ ꓡꓯ ꓙꓳˍ ꓥ ꓬꓴ-ꓔ ꓡ ꓞꓳ ꓕꓲ ꓐꓴ ꓟ ꓙꓳˍ ꓐꓯ ꓗꓹ ꓘꓶꓽ ꓗ ꓡꓯ ꓠꓬꓲ ꓗ ꓡꓯ ꓠꓬꓲ ꓙꓽ ꓐꓯ ꓥ ꓗ ꓔ ꓐꓯ ꓢꓴ ꓙꓳ ꓗ ꓡꓯ ꓠꓬꓲ ꓐꓯ ꓢꓴ ꓙꓳ꓿ ꓮ ꓠꓬꓲ ꓕꓯ ꓠꓬ ꓟ ꓗꓪ ꓦꓲ ꓐꓯ ꓠꓬ ꓮ ꓡꓲ ꓐꓯ ꓞꓲ ꓕꓲ ꓙꓱ ꓟ ꓗꓪ ꓦꓲ ꓢꓴ ꓟꓳ ꓚ ꓠꓬꓲ ꓗꓪ ꓕꓱ ꓕꓲ ꓡ ꓦꓲ ꓠꓬꓲ ꓢꓲ ꓗꓸ ꓓ ꓕꓲ ꓟ ꓕꓲ ꓡꓰ ꓗꓪ ꓫꓵꓽ ꓪ ꓟꓳ ꓠꓬꓲ ꓥ ꓙꓳˍ ꓥ꓿ ꓗꓹ ꓘꓶꓽ ꓚꓵˍ ꓐꓯ ꓥꓪ ꓗꓹ ꓘꓶꓽ ꓕꓲ ꓚꓵ ꓪꓳ ꓑꓰ ꓐꓯ ꓠꓬ ꓕꓯ ꓟ ꓗꓪ ꓕꓲ ꓟ ꓕꓲ ꓡꓰ ꓗꓳ ꓑꓰ ꓪ ꓬꓲ ꓢꓴ ꓟꓳ ꓚ ꓕꓲ ꓡꓰ ꓪ ꓫꓵꓻ ꓥꓪ ꓐꓯ ꓠꓬ ꓒꓴ ꓬꓲ ꓟꓽ ꓓ ꓡ ꓥꓪ꓿ ꓮ ꓟ ꓫꓱ ꓫꓱ ꓡꓰ ꓬꓰ ꓗꓹ ꓗꓹ ꓡ ꓦꓲ ꓠꓬꓲ ꓙꓽ ꓡꓳ ꓥ꓿ ꓪꓴꓸ ꓠꓬꓲ ꓬꓲ ꓪꓽ ꓠꓬ ꓙꓳ ꓫꓵꓽ ꓮ ꓘꓶ ꓙꓳ ꓒꓲꓼ ꓥ꓿ ꓢꓴ ꓡꓰ ꓫꓵꓽ ꓡ ꓟ ꓡꓯ ꓙꓳ ꓒꓲꓼ ꓮ ꓡꓲ ꓠꓬ ꓫꓵꓽ ꓡꓯ ꓙꓳ ꓐꓯ ꓠꓬ ꓢꓴ ꓡꓰ ꓮꓽ ꓔꓳ ꓔꓳ ꓬꓰ ꓡ ꓟ ꓔꓯ ꓢꓴ ꓡꓰ ꓮꓽ ꓔꓳ ꓔꓳ ꓐꓯˍ ꓟ ꓔꓯ ꓙꓳˍ ꓥꓯ ꓡꓳ꓿ ꓠꓲꓹ ꓟ ꓠꓯꓸꓼ ꓗꓪ ꓟꓽ ꓑꓶꓸ ꓠꓲꓹ ꓟ ꓑꓶꓸ ꓟ ꓥꓳ꓿ ꓮ ꓡꓲ ꓥꓪ ꓟ ꓠꓬ ꓢꓲ ꓒꓽ ꓬꓰ-ꓢꓴ ꓡꓰ ꓮ ꓡꓲ ꓐꓯˍ ꓟ ꓠꓬ ꓝꓲ ꓓꓴ ꓒꓲ-ꓕꓱ ꓠꓬ ꓢꓲ ꓒꓽ ꓬꓰ-ꓢꓴ ꓡꓰ ꓥꓪ ꓡꓯ ꓠꓬ ꓞꓳ ꓙꓳ ꓢꓴ ꓡꓯꓼ ꓐꓯ ꓗꓪ ꓡꓯꓼ ꓙꓱ ꓗꓷ ꓥꓳ꓿ ꓥꓪ ꓠꓬ ꓬꓲ ꓪꓽ ꓡꓯꓼ ꓐꓯ ꓗꓪ ꓫꓵꓻ ꓠ ꓗꓷ ꓬꓰ ꓥꓳ ꓐꓯ ꓠꓬ ꓳ ꓢꓲ ꓒꓽ ꓬꓰ-ꓢꓴ ꓠꓴ ꓮ ꓡ ꓫꓵꓻ ꓠꓬ ꓥꓪ ꓦꓶ ꓖꓼ ꓫꓵ ꓬꓰ ꓥꓳ ꓕꓲ ꓐꓯ ꓬꓲ ꓥ꓿ ꓠꓹ ꓟ ꓠꓬ ꓐꓯ ꓑꓳꓸ ꓠꓯ ꓮ ꓡꓲ ꓢꓲ ꓒꓽ ꓬꓰ-ꓢꓴ ꓡꓯ ꓟꓶꓼ ꓘꓶꓽ ꓕꓯ ꓛꓳ ꓡ ꓥ꓿ ꓢꓲ ꓒꓽ ꓬꓰ-ꓢꓴ ꓡꓯ ꓖꓶ ꓢꓲ ꓟ ꓠꓲ ꓪꓽ ꓘꓴ ꓔꓬ ꓕꓯ ꓢ ꓗꓪ ꓢ ꓟꓲ ꓮꓸ ꓔꓳꓸ ꓟꓬ ꓦꓲ ꓠꓬꓲ ꓛꓳ ꓡ ꓕꓯ ꓛꓳ ꓒꓯꓹ ꓕꓲ ꓐꓴ ꓟ ꓠꓬ ꓔꓷꓹ ꓛꓰꓹ ꓐꓴ ꓡꓳ꓿ ꓢꓲꓽ ꓫꓬ ꓕꓳ ꓶ ꓗꓪ ꓐꓯ ꓠꓬ ꓔꓷꓹ ꓛꓰꓹ ꓐꓴ ꓒꓬꓽ ꓢꓲ ꓒꓽ ꓬꓰ-ꓢꓴ ꓗꓸ ꓠꓬ ꓖꓼ ꓫꓵ ꓬꓰ ꓥꓳ ꓐꓯ ꓟ ꓔꓷꓹ ꓛꓰꓹ ꓐꓴ ꓒꓬꓽ ꓟ ꓥ ꓫꓵꓻ ꓟ ꓜꓳꓽ ꓟ ꓠꓬꓲ ꓠꓬꓲ ꓠꓯ ꓪꓽ ꓘꓴ ꓜꓲ ꓓꓴ ꓗꓪ ꓡ ꓢꓴ ꓠꓬ ꓢꓯꓸ ꓠꓯ ꓫꓵꓻ ꓟ ꓔꓯ ꓟꓽ ꓜꓳꓽ ꓢꓴ ꓟꓽ ꓟꓽ ꓜꓳꓽ ꓟ ꓮ ꓔꓯ ꓠꓻ ꓡ ꓐꓰ ꓠꓯ ꓞꓲ ꓗꓪ ꓙꓽ ꓗꓪ ꓟ ꓢ ꓗꓪ ꓦꓴ ꓟ ꓥ ꓥꓳ ꓥ ꓥꓳ ꓥ ꓕꓱ ꓡꓱ ꓗꓹ ꓗꓴ ꓠꓬꓲ ꓫꓵꓻ ꓡꓳ ꓐꓯ ꓡꓰ ꓜꓳꓽ ꓡ ꓗꓪ ꓛꓳ ꓡ ꓡ ꓥ ꓕꓽ ꓔꓯꓹ ꓡ ꓢꓲ ꓗꓸ ꓓ ꓔꓯꓹ ꓡ ꓬꓰ ꓟ ꓥ ꓟꓽ ꓜꓳꓽ ꓟ ꓥ ꓛꓳ ꓛꓳ ꓙꓽ ꓬꓰ ꓐꓳ ꓥ꓿ ꓮ ꓡꓲ ꓠꓬ ꓢꓲ ꓒꓽ ꓬꓰ-ꓢꓴ ꓡꓯ ꓛꓳ ꓡ ꓕꓯ ꓬꓲ ꓛꓳ ꓒꓯꓹ ꓔꓷꓹ ꓖꓳ ꓕꓲ ꓟ ꓕꓲ ꓗ ꓥ꓿ ꓪꓴꓸ ꓠꓬꓲ ꓐꓯ ꓠꓲꓹ ꓫꓵ ꓟ ꓠꓬ ꓬꓲ ꓠꓯꓸ ꓗꓪ ꓜꓳꓽ ꓟ ꓒ ꓑꓲꓸ ꓗꓹ ꓢꓲ ꓒꓽ ꓬꓰ-ꓢꓴ ꓟꓽ ꓫꓵ ꓗꓷ ꓡꓯ ꓗꓪ ꓥ꓿ ꓮ ꓡꓲ ꓢꓲ ꓒꓽ ꓬꓰ-ꓢꓴ ꓫꓴ ꓐꓯ ꓐꓯ ꓠꓬ ꓜꓳꓽ ꓢ ꓡꓰ ꓠꓬ ꓡꓰ ꓐꓯ ꓐꓯ ꓮ ꓥ ꓚꓬ ꓥꓪ ꓥꓳ ꓐꓯ ꓠꓬ ꓥꓪ ꓜꓴ ꓣꓳ ꓐꓯ ꓫꓵ ꓐꓯ ꓥꓪ ꓜꓴ ꓒ ꓡꓯ ꓬꓰ ꓟ ꓥꓪ ꓠꓬ ꓥꓪ ꓜꓴ ꓣꓳ ꓛ ꓗꓪ ꓟꓳ ꓥ ꓠꓯ ꓮ ꓕꓲ ꓠꓬ ꓥꓪ ꓠꓬ ꓥꓪ ꓓꓽ ꓣꓳ ꓥꓪ ꓜꓴ ꓣꓳ ꓕꓲ ꓐꓯ ꓠꓬꓲ ꓥꓪ ꓜꓴ ꓬꓰ-ꓢꓴ ꓜꓴ ꓬꓰ ꓕꓲ ꓗꓹ ꓥ ꓡ ꓪꓴ-ꓢ ꓡꓰ ꓬꓰ ꓟꓲ ꓓꓵꓽ ꓡꓰ ꓗꓹ ꓐꓯ ꓢꓲ ꓒꓽ ꓬꓰ-ꓢꓴ ꓐꓯ ꓔ ꓟ ꓐꓯ ꓘꓶ ꓡꓰ ꓟꓲ ꓓꓰꓽ ꓮ ꓝꓲ ꓞꓲ ꓦꓶ ꓔꓳꓹ ꓜꓳꓽ ꓡ ꓕꓯ ꓠꓬ ꓢꓲ ꓒꓽ ꓬꓰ-ꓢꓴ ꓬꓲ ꓛꓳꓽ ꓒꓯꓹ ꓕꓲ ꓬꓲ ꓔꓯ ꓡꓳ ꓔꓲ ꓣꓳ ꓙꓳ ꓒꓲꓹ ꓟ ꓑꓳꓸ ꓓꓴ ꓥ ꓦꓶ ꓜꓳꓽ ꓟ ꓑꓳꓸ ꓓꓴ ꓟ-ꓕꓲ ꓕꓳ 26 ꓕꓱ 56 ꓝꓲ ꓗꓪ ꓕꓲ ꓐꓯ ꓔ ꓥꓳ꓿ ꓮ ꓡꓲ ꓠꓬ ꓝꓮꓲ ꓢꓲ ꓒꓽ ꓬꓰ-ꓢꓴ ꓫꓵꓻ ꓠꓬꓲ ꓠꓬꓲ ꓝꓮꓲ ꓡ ꓗꓸ ꓠꓯꓹ ꓟ ꓠꓬ ꓬꓲ ꓪꓽ ꓤꓲ ꓦꓬꓼ ꓠꓬꓲ ꓗꓪ ꓑꓶꓸ ꓡꓰ ꓟ ꓑꓰꓽ ꓑꓯꓽ ꓠꓬꓲ ꓟ ꓮ ꓡꓲ ꓫꓵꓽ ꓙꓳ ꓥ ꓐꓯ ꓠꓬ ꓕꓲ ꓚ ꓕꓲ ꓠꓲꓹ ꓟ ꓪꓴꓽ ꓡ ꓠꓲꓹ ꓟ ꓑꓶꓸ ꓡ ꓟꓸ ꓟꓲ ꓚ ꓑꓶꓸ ꓡ ꓥ꓿ ꓖꓳ ꓟ ꓠꓬ ꓮꓸ ꓫꓵ ꓥ ꓐꓯ ꓠꓬ ꓧꓶꓸ ꓕꓯ ꓠꓬ ꓙꓳ ꓒꓲꓸ ꓢ ꓡꓰ ꓢꓲ ꓒꓽ ꓬꓰ-ꓢꓴ ꓮ ꓠꓳ ꓔꓲ ꓶ ꓢꓲ ꓒꓽ ꓬꓰ-ꓢꓴ ꓫꓵꓻ ꓠꓬꓲ ꓝꓮꓲ ꓡ ꓟ ꓬꓰ ꓔꓯ ꓟꓸ ꓐꓲ ꓡ ꓕꓯ ꓬꓲ ꓪꓽ ꓠꓬ ꓠꓲꓹ ꓟ ꓕꓶꓻ ꓡꓰ ꓬꓲ ꓠꓬꓲ ꓪꓽ ꓢꓯꓼ ꓠꓬ ꓫꓵꓻ ꓘꓪ ꓡꓰ ꓟ ꓡꓯꓸ ꓟꓽ ꓙꓳ ꓓꓶꓽ ꓡ ꓟ ꓡꓯꓸ ꓟꓽ ꓙꓳ ꓩꓴꓽ ꓡ ꓟ ꓡꓯꓸ ꓟꓽ ꓙꓳ ꓥ ꓕꓲ ꓡꓰ ꓗꓹ ꓪꓴ-ꓢ ꓐꓱ ꓶ ꓑꓳꓸ ꓑꓶꓸ ꓡꓰ ꓬꓲ ꓑꓶꓸ ꓢꓴ ꓕꓲ ꓡꓰ ꓒꓬꓱꓼ ꓡ ꓥ꓿ ꓕꓲ ꓠꓬꓲ ꓙꓳˍ ꓕꓯ ꓝꓲ ꓓꓴ ꓒꓲ-ꓕꓱ ꓙꓰ ꓠꓯ ꓢꓲ ꓫꓬ ꓕꓳ ꓶ ꓗꓪ ꓝꓲ ꓓꓴ ꓕꓳ ꓶ ꓗꓪ ꓕꓲ ꓡꓰ ꓐꓯ ꓔ ꓬꓲ ꓠꓬ ꓟꓸ ꓟꓲ ꓚ ꓔꓬ ꓡꓳ꓿ ꓮ ꓡꓲ ꓥꓪ ꓟꓸ ꓠꓬ ꓥꓪ ꓗꓪ ꓞꓳ ꓞꓳ ꓔꓲ ꓥꓪ ꓣꓳ ꓔ ꓡ ꓞꓳ ꓕꓲ ꓐꓴ ꓟ ꓡꓰ ꓐꓯ ꓢꓲ ꓒꓽ ꓬꓰ-ꓢꓴ ꓟꓬꓱ ꓪ ꓞꓳ ꓟꓸ ꓟꓲ ꓕꓽ ꓚ ꓕꓲ ꓐꓯ ꓠꓬꓲ ꓐꓯ ꓥ꓿ ꓓꓶꓽ ꓗꓳ ꓐꓱ ꓒꓴ ꓗꓷ ꓓꓶꓽ ꓓꓶꓽ ꓢ ꓡꓳ ꓥ꓿ ꓗꓷ ꓦꓶ ꓠ ꓢ ꓡꓳ ꓐꓯ ꓓꓴ ꓟꓽ ꓓ ꓫꓵꓽ ꓕꓲ ꓗꓪ ꓦꓶ ꓟꓽ ꓙꓳ ꓥ꓿ ꓮꓸ ꓫꓵ ꓑꓶꓸ ꓓꓴ ꓜꓲꓽ ꓘꓪ ꓓꓶꓽ ꓡ ꓦꓶ ꓜꓲꓽ ꓘꓪ ꓟ ꓠꓬ ꓢꓲ ꓒꓽ ꓬꓰ-ꓢꓴ ꓮꓽ ꓝꓲꓸ ꓞꓲꓼ ꓫꓬꓼ ꓡ ꓫꓵꓽ ꓮꓽ ꓝꓲꓸ ꓞꓲꓼ ꓮ ꓡꓲ ꓐꓯ ꓕ ꓐꓯ ꓡꓶꓸ ꓕꓯ ꓮꓽ ꓝꓲꓸ ꓞꓲꓼ ꓟꓽ ꓥ ꓟ ꓬꓲ ꓡꓶꓸ ꓕꓲ ꓟ ꓟ ꓑꓶꓸ ꓓꓴ ꓠꓬ ꓡ ꓞꓳ ꓫꓵꓻ ꓘꓹ ꓟꓽ ꓓ ꓓꓶꓽ ꓓꓶꓽ ꓘꓹ ꓟꓽ ꓓ ꓜꓲꓽ ꓜꓲꓽ ꓟꓽ ꓘꓴ꓿ ꓖꓳ ꓡꓱ ꓥ ꓟꓲ ꓮꓽ ꓝꓲꓸ ꓞꓲꓼ ꓟꓳ ꓐꓯ ꓠꓬ ꓜꓲꓽ ꓘꓪ ꓫꓵꓽ ꓐꓯ ꓔꓬ ꓥ꓿ ꓮꓽ ꓝꓲꓸ ꓞꓲꓼ ꓥ ꓐꓯ ꓓꓶꓽ ꓡ ꓦꓶ ꓘꓹ ꓘꓪ ꓫꓵꓽ ꓕꓲ ꓟ ꓠꓬ ꓥ꓿ ꓮ ꓡꓲ ꓪꓴꓸ ꓟ ꓠꓬ ꓝꓲ ꓓꓴ ꓕꓱ ꓕꓲ ꓐꓴ ꓟ ꓪꓴꓸ ꓟ ꓠꓬ ꓠꓲꓹ ꓟ ꓟ ꓑꓶꓸ ꓡ ꓦꓲ ꓠꓬꓲ ꓓꓶꓽ ꓡ ꓦꓶ ꓟꓽ ꓙꓳ꓿ ꓠꓹ ꓥ ꓟꓲ ꓢꓲ ꓒꓽ ꓐꓱ ꓜꓲꓽ ꓑꓶꓸ ꓥ꓿ ꓮ ꓡꓲ ꓪꓴꓸ ꓟ ꓠꓬ ꓥ ꓖꓳ ꓕꓲ ꓐꓴ ꓟ ꓡꓰ ꓐꓯ ꓐꓯ ꓠꓬ ꓕꓱ ꓡꓱ ꓐꓳ ꓐꓳ ꓠꓽ ꓢꓲ ꓒꓽ ꓬꓰ-ꓢꓴ ꓬꓲ ꓡꓱꓸ ꓔꓲ ꓕꓽ ꓚ ꓡꓳ ꓥ꓿ ꓖꓳ ꓕꓯ ꓬꓰ ꓡꓰ ꓐꓯ ꓐꓯ ꓠꓬ ꓟꓸ ꓟꓲ ꓕꓲ ꓝꓲ ꓐꓷ ꓡꓯ ꓥ ꓕꓲ ꓗꓪ ꓕꓽ ꓚ ꓡꓳ ꓐꓯ ꓶ ꓡꓰ ꓗꓹ ꓥ꓿ ꓬꓲ ꓪꓽ ꓕꓲ ꓗꓶꓸ ꓑꓶꓸ ꓟ ꓣꓳ ꓐꓴ ꓢꓲ ꓫꓬ ꓕꓳ ꓗꓪ ꓕꓲ ꓗꓶꓸ ꓟꓲ ꓠꓬꓲ ꓐꓴ ꓬꓰ ꓡꓯ ꓥ꓿ ꓪꓽ ꓕꓲ ꓗꓪ ꓥ ꓥ꓿ ꓝꓲ ꓓꓴ ꓕꓳ ꓶ ꓥ꓾ ꓝꓲ ꓓꓴ ꓕꓳ ꓶ 5 ꓕꓱ 28 ꓝꓲ ꓗꓪ ꓝꓴ ꓠꓬꓲ ꓥ꓾ 27 ꓝꓲ ꓗꓪ ꓝꓴ ꓠꓬꓲ ꓥꓪ ꓥ ꓥꓳ꓿ ꓬꓲ ꓪꓽ ꓡꓰ ꓝꓲ ꓓꓴ ꓐꓴ ꓔꓯ ꓧꓳꓽ ꓛꓲ ꓡ ꓠꓬ ꓐꓯ ꓟꓴ ꓜꓲꓼ ꓓꓴ ꓓꓽ ꓟ ꓗꓪ ꓦꓰꓼ ꓔ ꓝꓲ ꓢꓲ ꓔꓲ ꓒ ꓓꓽ ꓟ ꓡꓰ ꓬꓲ ꓪꓽ ꓔꓯ ꓟꓬꓱ ꓕꓱ ꓟ ꓗꓪ ꓐꓰ ꓟꓸ ꓟꓲ ꓟꓽ ꓟꓸ ꓠꓹ ꓟ ꓥꓪ ꓠꓴꓽ ꓠꓬ ꓠꓴ ꓪꓽ ꓔꓯ ꓕꓵꓼ ꓪꓽ ꓡꓲꓽ ꓡꓲꓽ ꓡꓰ ꓖꓶ ꓥꓳ ꓖꓶ ꓗꓷꓳ꓿ ꓖꓳ ꓡꓱ ꓥ ꓟꓲ ꓠꓴ ꓪꓽ ꓠꓽ ꓡ ꓞꓳ ꓕꓱ ꓕꓲ ꓣꓳ ꓫꓵꓻ ꓝꓴꓲ ꓠꓬ ꓥꓪ ꓠꓴꓽ ꓔꓯ ꓟꓯꓻ ꓝꓲ ꓠꓹ ꓟ ꓙꓱ-ꓣꓴ-ꓢ-ꓡꓱ ꓕꓲ ꓡꓳ ꓒꓱ ꓡꓱꓸꓼ ꓗꓪ ꓟꓸ ꓟꓲ ꓕꓱ ꓟ ꓟꓸ ꓒꓬꓱ ꓙꓰ ꓝꓲˍ ꓡꓳ ꓐꓯˍ ꓡꓳ꓿ ꓖꓳ ꓕꓯ ꓒꓲ-ꓕꓱ ꓐꓰ ꓝꓲ ꓓꓴ ꓐꓴ ꓡꓰ ꓒꓳꓹ ꓖꓶ ꓢꓲ ꓥꓪ ꓠꓴꓽ ꓠꓬ ꓞꓳ ꓤ ꓔꓯ ꓒꓵꓽˍ ꓟ ꓢꓲ ꓟꓽ ꓞꓲ ꓪꓴ-ꓢ ꓔꓯ ꓒꓵꓽ ꓞꓳ ꓠ ꓗꓹ ꓡꓳ꓿ ꓠꓴ ꓪꓽ ꓡꓰ ꓡꓯꓼ ꓐꓳ ꓔꓶꓸ ꓓꓴ ꓗꓪ ꓕꓯꓼ ꓢꓰꓼ ꓗꓷ ꓟ ꓬꓰ-ꓢꓴ ꓔꓯ ꓣꓳ ꓒꓵꓽ ꓒ ꓐꓴ ꓪꓴ-ꓢ ꓡꓰ ꓢꓯꓸ ꓬꓲꓼ ꓡ ꓝꓲꓳ꓿ ꓬꓲ ꓔꓯ ꓠꓬ ꓪ ꓔꓲꓸ ꓐꓰ ꓙꓳ ꓢꓲ ꓒꓽ ꓒꓵꓽ ꓒ ꓝꓲ ꓢꓲ ꓬꓲ-ꓢꓷ-ꓡꓰ ꓡ ꓞꓳ ꓔꓯ ꓓꓵꓽ ꓙ ꓒꓳꓹ ꓬꓲꓼ ꓡ ꓝꓲ ꓠꓹ ꓟ ꓐꓰ ꓝꓴꓲ ꓖꓽ ꓖꓶ ꓠꓹ ꓟ ꓪꓴ-ꓢ ꓡꓰ ꓬꓲ ꓡꓯꓼ ꓙ ꓗꓪ ꓓꓳꓹ ꓟꓳꓻ ꓗꓷꓳ꓿ ꓥꓪ ꓠꓴꓽ ꓠꓬ ꓕꓱ ꓟ ꓐꓱ ꓶ ꓢꓲ ꓙ ꓟꓳ ꓙ ꓢꓴ ꓥ ꓡꓳ꓿ ꓪꓴ-ꓢ ꓔꓯ ꓒꓵꓽ ꓞꓳ ꓢꓴ ꓔꓯ ꓖꓶˍ ꓟ ꓢꓲꓽ ꓫꓬ ꓟ ꓦ ꓟꓲ ꓕꓱ ꓟ ꓐꓱ ꓶ ꓢꓲ ꓙ ꓟꓳ ꓙ ꓢꓴ ꓥ ꓡꓳ ꓐꓯ ꓖꓶˍ ꓡꓳ꓿ ꓟꓸ ꓟꓲ ꓕꓽ ꓚ ꓕꓽ ꓚ ꓐꓯ ꓡꓰ ꓬꓰ ꓠꓬ ꓡꓰ ꓐꓯ ꓠꓲꓹ ꓟ ꓪꓴꓽ ꓡ ꓠꓬꓲ ꓡ ꓞꓳ ꓔꓯ ꓒꓵꓽˍ ꓟ ꓕꓯꓽ ꓢ ꓪꓴ-ꓢ ꓔꓯ ꓒꓵꓽ ꓪ ꓡꓯ꓿ ꓪꓴ-ꓢ ꓟꓲ ꓚ ꓐꓯ ꓠꓬ ꓥꓪ ꓠꓴꓽ ꓚ ꓪ ꓡꓯ ꓕꓲ ꓐꓯ ꓫꓵꓽ ꓥ꓿ ꓙꓽ ꓟꓳ ꓡꓳ ꓕꓲ ꓙꓽ ꓫꓵꓽ ꓗꓳ ꓓꓽ ꓢꓲꓽ ꓫꓬ ꓟ ꓦ ꓬꓲ ꓒꓴꓽ ꓔꓬ ꓬꓰ꓿ ꓢꓲ ꓒꓽ ꓬꓰ-ꓢꓴ ꓮꓽ ꓚꓵ ꓞꓲ ꓫꓵꓻ ꓠꓲꓹ ꓫꓵˍ ꓬꓲ ꓡꓳ꓿ ꓬꓲ ꓔꓯ ꓙꓵꓻ ꓢꓴ ꓠꓬ ꓫꓬꓼ ꓟꓬ ꓟꓶˍ ꓥꓳ ꓐꓯˍ ꓟ ꓟꓸ ꓟꓲ ꓕꓲ ꓟ ꓟꓽ ꓚ ꓟꓽ ꓓ ꓗꓷ ꓡꓰ ꓥ꓿ ꓖꓳ ꓟ ꓑꓳꓸ ꓓꓴ ꓬꓲꓼ ꓤ ꓠꓬꓲ ꓤ ꓐꓴ ꓝꓲ ꓓꓴ ꓐꓴ ꓠꓬ ꓢꓲ ꓒꓽ ꓬꓰ-ꓢꓴ ꓔꓯ ꓙꓵꓻ ꓘꓳ ꓣꓴ ꓗꓷ ꓦꓲ ꓠꓬꓲ ꓢꓲ ꓒꓽ ꓬꓰ-ꓢꓴ ꓫꓬꓼ ꓬꓲ ꓡ ꓟ ꓔꓯ ꓮꓽ ꓝꓲꓸ ꓞꓲꓼ ꓙꓵꓻ ꓗꓷ ꓕꓯ ꓬꓲ ꓪꓽ ꓤꓲ ꓦꓬꓼ ꓠꓬꓲ ꓗꓪ ꓑꓶꓸ ꓡꓰ ꓠꓬꓲ ꓟꓲ ꓠꓴ ꓙꓰ ꓟꓽ ꓙꓰ ꓢꓲ ꓒꓽ ꓬꓰ-ꓢꓴ ꓫꓬꓼ ꓬꓲ ꓡ ꓑ ꓠꓬ ꓮ ꓟꓬ ꓖ ꓔ ꓬꓳ꓿ ꓤꓲ ꓦꓬꓼ ꓠꓬꓲ ꓮ ꓟꓬ ꓟ ꓞꓲ ꓑꓶꓸ ꓡꓰ ꓗꓷ ꓮ ꓟꓬ ꓟ ꓞꓲ ꓮꓽ ꓣꓳ ꓤꓲ ꓦꓬꓼ ꓠꓬꓲ ꓗꓪ ꓑꓶꓸ ꓡꓰ ꓟ ꓙꓳ꓿ ꓢꓲ ꓒꓽ ꓐꓱ ꓮ ꓟꓬ ꓘꓶꓽ ꓞꓲ ꓢꓲ ꓙ ꓟꓳ ꓙ ꓖꓴ ꓥ ꓠꓬ ꓮꓽ ꓣꓳ ꓤꓲ ꓦꓬꓼ ꓠꓬꓲ ꓗꓪ ꓟꓽ ꓧ ꓟ ꓔꓯ ꓡꓳ ꓗꓷ ꓦꓲ ꓠꓬꓲ ꓪꓴ-ꓢ ꓔꓯ ꓙꓳ ꓒꓯꓹ ꓟ ꓠꓯꓸꓼ ꓗꓪ ꓢꓯꓸ ꓔꓬ ꓓꓴ ꓑꓬꓽ ꓑꓬꓽ ꓗꓷ ꓡꓰ ꓟ ꓮ ꓟꓬ ꓞꓲ ꓙꓳ ꓡꓰ ꓙꓳ ꓙꓲ ꓙ ꓠꓬꓲ ꓡꓯ ꓠꓬ ꓙꓳ ꓙꓲ ꓙ ꓠꓬꓲ ꓡꓯ꓿ ꓥꓪ ꓶꓻ ꓗꓴꓸ ꓕꓯ ꓥꓪ ꓐꓯ ꓠꓬ ꓟꓸ ꓒ ꓟꓸ ꓟ ꓣꓱꓽ ꓢꓴ ꓥ ꓟꓲ ꓕꓲ ꓠꓬꓲ ꓕꓲ ꓠꓬꓲ ꓮꓸ ꓔꓲꓸ ꓮꓸ ꓔꓲꓸ ꓕꓲ ꓡꓰ ꓢꓳ ꓢꓲ ꓡ ꓔꓬ ꓪ ꓥ꓿ ꓕꓲ ꓛꓬ ꓗꓷ ꓟꓸ ꓟꓲ ꓢꓳ ꓠꓹ ꓒꓬꓽ ꓢꓲ ꓡꓰ ꓐꓯ ꓫꓵ ꓮ ꓡꓲ ꓫꓵ ꓟꓸ ꓒ ꓟ ꓙꓳ꓿ ꓟꓽ ꓫꓵ ꓕ ꓑꓳꓸ ꓠꓬ ꓢꓳ ꓤ ꓥꓳ꓾ ꓟꓽ ꓫꓵ ꓕ ꓑꓳꓸ ꓠꓬ ꓢꓳ ꓪ ꓥꓳ ꓥ꓿ ꓠꓲꓹ ꓟ ꓡꓶꓻ ꓪ ꓥꓳ꓿ ꓖꓳ ꓟ ꓑꓳꓸ ꓓꓴ ꓥ ꓥꓪ ꓠꓴꓽ ꓖꓶ ꓕꓲ ꓡꓰ ꓕꓲ ꓡꓰ ꓢꓳ ꓬꓰ ꓔꓬ ꓕꓯ ꓳ ꓪꓴ-ꓢ ꓟꓽ ꓠꓱ ꓟ ꓬꓰ ꓕꓲ ꓫꓵꓽ ꓥ ꓐꓯ ꓟ ꓣꓳ ꓢꓷꓸ ꓡ꓿ ꓬꓲꓼ ꓤ ꓠꓬꓲ ꓤ ꓐꓴ ꓠꓴ ꓢꓲ ꓒꓽ ꓬꓰ-ꓢꓴ ꓔꓯ ꓙꓳ ꓢꓲ ꓒꓽ ꓐꓯ ꓗꓳ ꓣꓳ ꓗꓷ ꓥꓳ ꓐꓯ ꓠꓬ ꓪꓯꓼ ꓔꓳꓽ ꓐ꓾ ꓪꓯꓼ ꓔꓳꓽ ꓐ ꓐꓯ ꓠꓬ ꓝꓴꓲ ꓕꓲ ꓫꓵꓽ ꓒ ꓬꓰ ꓐꓯ ꓠꓲꓹ ꓟ ꓗꓪ ꓔꓬ ꓟꓽ ꓓ ꓝꓲꓸ ꓗꓷ ꓡꓯ꓿ ꓳ ꓟ ꓬꓰ ꓟꓽ ꓙꓳ ꓡꓯ꓾ ꓪꓴ-ꓢ ꓟ ꓛꓬ ꓡꓳ ꓡꓯ ꓐꓯ ꓟ ꓞꓼ ꓑꓬ ꓕꓲ ꓢꓲ ꓡ꓿ ꓮꓽ ꓚꓵ ꓞꓲ ꓠꓬ ꓪꓴ-ꓢ ꓦ ꓡꓱ ꓢꓲ ꓒꓽ ꓬꓰ-ꓢꓴ ꓡꓯ ꓘꓳ ꓣꓴ ꓗꓳ ꓓꓵ ꓕꓲ ꓗꓸ ꓠꓬ ꓝꓴꓲ ꓬꓰ ꓟꓬꓽ ꓡ ꓟ ꓟꓽ ꓥ ꓥ꓿ ꓝꓴꓲ ꓬꓰ ꓟꓬꓽ ꓡ ꓟ ꓟꓽ ꓥ꓿ ꓝꓴꓲ ꓠꓬ ꓗꓴ ꓕꓯ ꓠꓴ ꓟꓽ ꓦ ꓡꓱ ꓕꓯ ꓬꓰ ꓟꓽ ꓫꓱ ꓫꓱ ꓬꓰ ꓟ ꓟꓲ ꓝꓴꓲ ꓬꓰ ꓗꓴ ꓕꓯ ꓠꓲꓹ ꓟ ꓗꓪ ꓔꓳꓸ ꓗꓷ ꓡꓯ ꓬꓲ ꓠꓬꓲ ꓡ ꓢꓴ ꓢꓲꓽ ꓫꓬ ꓟ ꓦ ꓔꓬ꓿ ꓗꓴ ꓕꓯ ꓠꓲꓹ ꓟ ꓢ ꓗꓴ ꓡ ꓫꓵ꓿ ꓝꓴꓲ ꓬꓰ ꓦ ꓡꓰ ꓟꓽ ꓗ꓾ ꓜꓲ ꓒꓴ ꓬꓰ ꓦ ꓡꓰ ꓟꓽ ꓗ꓾ ꓢꓴ ꓓꓶ ꓦ ꓡꓰ ꓟꓽ ꓗ꓾ ꓢꓴ ꓐꓱ ꓦ ꓡꓰ ꓟꓽ ꓗ꓾ ꓜꓽ ꓐꓬ ꓓꓳ ꓐꓬ ꓡ ꓞꓳ ꓔꓳ ꓔꓳ ꓣꓱꓽ ꓬꓰ ꓡꓰ ꓟꓽ ꓗ꓾ ꓪꓴꓸ ꓟꓯꓸ ꓠꓴ ꓢꓲ ꓒꓽ ꓬꓰ-ꓢꓴ ꓡꓯ ꓝꓲ ꓞꓲ ꓟꓽ ꓗꓴ ꓣꓴ ꓔ ꓬꓲ ꓐꓯ ꓟ ꓢꓲ ꓡꓲ ꓐꓴ ꓥ ꓥ꓿ ꓖꓳ ꓠꓬꓲ ꓣꓳ ꓠꓲꓹ ꓟ ꓗꓪ ꓝꓴꓲ ꓕꓲ ꓜꓲ ꓬꓰ ꓕꓯ ꓠꓲꓹ ꓟ ꓗꓪ ꓔꓳꓸ ꓔꓬ ꓟ ꓗꓪ ꓗꓹ ꓗꓷ ꓡ ꓥꓳ ꓐꓯ ꓠꓬ ꓪꓴ-ꓢ ꓢꓲꓽ ꓫꓬ ꓟ ꓦ ꓠꓴ ꓠꓯꓸꓼ ꓗꓪ ꓔꓬ ꓬꓲ ꓠꓬꓲ ꓖꓶ ꓔꓬ ꓥꓳ ꓐꓯ ꓟ ꓔꓯ ꓗꓪ ꓛꓲ ꓔꓬ ꓡꓰ ꓡꓰ ꓥ꓿ ꓢꓲ ꓒꓽ ꓬꓰ-ꓢꓴ ꓗꓪ ꓐꓰ ꓝꓲ ꓓꓴ ꓐꓴ ꓤꓲ ꓦꓬꓼ ꓠꓬꓲ ꓑꓶꓸ ꓡꓰ ꓢꓯꓼ ꓟꓬ ꓡꓳꓹ ꓬꓰ ꓗꓪ ꓞꓲ ꓢꓲ ꓒꓽ ꓬꓰ-ꓢꓴ ꓬꓲ ꓓꓳꓽ ꓚ ꓬꓰ ꓠꓬꓲ ꓟꓯꓼ ꓮꓽ ꓣꓳ ꓙꓬ ꓗꓪ ꓑꓰ ꓡ ꓟ ꓬꓰ ꓚ ꓔ ꓪꓽ ꓣꓳ ꓑꓰ ꓡ ꓪ ꓠꓯ ꓕꓲ ꓔꓳꓽ ꓗꓸ ꓠꓬ ꓕꓲ ꓔꓳꓽ ꓚ ꓩꓴ ꓡ ꓟ ꓮꓽ ꓝꓲꓸ ꓞꓲꓼ ꓟꓽ ꓥ ꓫꓵ ꓐꓯ ꓗꓷ ꓫꓵ ꓐꓯ ꓘꓶ ꓥꓳ ꓐꓯ ꓠꓬ ꓮꓽ ꓣꓳ ꓮꓽ ꓣꓳ ꓙꓬ ꓗꓪ ꓟꓽ ꓑꓰ ꓡ ꓪ ꓠꓽ ꓥꓳ꓿ ꓖꓳ ꓡꓱ ꓥ ꓟꓲ ꓟꓽ ꓐꓯ ꓗꓷ ꓟ ꓮꓽ ꓝꓲꓸ ꓞꓲꓼ ꓟ ꓢꓲ ꓒꓽ ꓬꓰ-ꓢꓴ ꓫꓬꓼ ꓬꓲꓼ ꓡ ꓗꓷ ꓠꓴ ꓟꓲ ꓢ ꓟꓳ ꓟꓲ ꓢ ꓫꓬꓼ ꓬꓲꓼ ꓡ ꓗꓷ ꓐꓯ ꓟ ꓠꓬ ꓟꓲ ꓠꓯ ꓑꓶꓸ ꓗꓪ ꓞꓲ ꓑꓲ ꓙꓰ ꓐꓯ ꓫꓬꓼ ꓟꓬ ꓖꓶ ꓬꓲ ꓠꓬꓲ ꓢꓲ ꓒꓽ ꓬꓰ-ꓢꓴ ꓬꓲ ꓓꓳꓽ ꓗꓴꓸ ꓓꓴ ꓫꓬꓼ ꓟꓬ ꓖꓶ ꓗꓷ ꓢꓴ ꓮꓸ ꓫꓵ ꓖꓴ ꓟꓽ ꓓ ꓥꓳ꓿ ꓢꓴ ꓐꓯ ꓡꓯꓼ ꓐꓳ ꓔꓴ ꓟ ꓕꓯ ꓫꓵ ꓝꓲ ꓓꓴ ꓒꓬꓱ ꓡꓱ ꓡꓰ ꓐꓯ ꓐꓯ ꓠꓬ ꓥꓪ ꓢꓲ ꓒꓽ ꓔꓯ ꓠꓬ ꓓꓳꓽ ꓪꓴꓸ ꓓꓵ ꓟ ꓟꓴꓽ ꓗꓪ ꓔꓯ ꓟꓳꓸ ꓬꓰ ꓕꓯ ꓔꓶꓸ ꓫꓵꓽ ꓥꓪ ꓔꓯ ꓥꓪ ꓠꓬ ꓪꓴꓸ ꓓꓵ ꓟ ꓥꓪ ꓮꓸ ꓕꓲ ꓡꓰ ꓟꓽ ꓒꓵꓽ ꓥꓪ ꓪꓴꓸ ꓓꓵ ꓟ ꓠꓬ ꓟꓲ ꓛꓬ ꓪ ꓟꓳꓸ ꓢꓲ ꓒꓽ ꓠꓬ ꓟꓴꓽ ꓗꓪ ꓟꓳꓸ ꓕꓯ ꓫꓵꓽ ꓐꓯ ꓫꓵꓽ ꓡꓯ ꓕꓲ ꓕꓲ ꓦꓳ ꓞꓲ ꓬꓲ ꓫꓬꓼ ꓟꓬ ꓖꓶ ꓗꓷ ꓐ ꓡ ꓟ ꓠꓬ ꓬꓲ ꓢꓲ ꓒꓽ ꓬꓰ-ꓢꓴ ꓔꓯ ꓙꓵꓻ ꓗꓳ ꓣꓳ ꓬꓲ ꓢꓲ ꓒꓽ ꓬꓰ-ꓢꓴ ꓮꓽ ꓝꓲꓸ ꓞꓲꓼ ꓫꓬꓼ ꓠ ꓗꓷ ꓠꓲ ꓥꓳ꓿ ꓗꓳ ꓡꓱ ꓬꓲ ꓣꓳ ꓐꓴ ꓥ ꓟꓲ ꓕꓱ ꓟ ꓔꓯ ꓗꓪ ꓛꓲ ꓔ ꓓꓴ ꓣꓳ ꓬꓲ ꓡꓯ ꓐꓰ ꓕꓲ ꓐꓯ ꓖꓶ ꓠꓲꓹ ꓫꓵˍ ꓥ ꓠꓯ ꓞꓳ ꓟ ꓕꓲ ꓟ ꓗꓪ ꓡꓰ ꓐꓯ ꓠꓲꓹ ꓫꓵˍ ꓐꓯ ꓠꓬ ꓙꓵꓻ ꓠꓲꓹ ꓑꓶꓸ ꓓꓴ ꓢꓯꓼ ꓟꓬ ꓖꓶ ꓗꓷ ꓟ ꓕꓲ ꓕꓲ ꓦꓳ ꓞꓲ ꓑꓶꓸ ꓖꓳ ꓠꓬꓲ ꓠꓬꓲꓸ ꓟꓲ ꓠꓴ ꓙꓰ ꓥꓪ ꓠꓬ ꓝꓲ ꓓꓴ ꓐꓴˍ ꓡꓰ ꓐꓰ ꓡꓳꓹ ꓬꓰ ꓗꓪ ꓛꓲ ꓢꓲ ꓒꓽ ꓬꓰ-ꓢꓴ ꓒꓬꓱꓼ ꓟꓬ ꓔꓯ ꓟꓳꓻ ꓕꓲ ꓠꓬꓲ ꓗꓪ ꓛꓲ ꓙꓵꓻ ꓠꓲꓹ ꓕꓱ ꓟ ꓔꓯ ꓕꓶꓻ ꓕꓶꓻ ꓡꓰ ꓢꓴ ꓔ ꓠꓽ ꓢꓲ ꓒꓽ ꓬꓰ-ꓢꓴ ꓦ ꓡꓱ ꓢꓴ ꓡꓯ ꓠꓬꓲ ꓟꓲ ꓫꓵꓽ ꓥꓳ ꓐꓯ ꓦꓶ꓿ ꓳ ꓟꓽ ꓝꓲ ꓞꓲ ꓢꓲ ꓒꓽ ꓬꓰ-ꓢꓴ ꓥꓪ ꓟꓲ ꓢ ꓫꓵꓽ ꓙ ꓗꓴ꓾ ꓥꓪ ꓝꓴꓲ ꓟꓯꓻ ꓙ ꓗꓴ꓾ ꓥꓪ ꓟꓲ ꓢ ꓢꓯꓼ ꓡ ꓪꓯ ꓠꓴ ꓙꓵꓻ ꓔ ꓥꓳ ꓐꓯ ꓠꓬ ꓫꓵꓻ ꓦꓶ ꓫꓵ ꓟꓽ ꓗꓳ ꓫꓵꓻ ꓟ ꓔꓯ ꓕꓴ ꓟꓽ ꓛꓵ꓿ ꓟꓲ ꓛꓬ ꓪ ꓟ ꓗꓪ ꓗꓴ ꓓꓵ ꓕꓱ ꓟ ꓫꓵꓻ ꓘꓪ ꓡꓰ ꓣꓳ ꓦ ꓟ ꓪꓴ-ꓢ ꓐꓰ ꓑꓱꓽ ꓑꓱꓽ ꓔꓬ ꓪ ꓡꓯ꓿ ꓮꓸ ꓫꓵ ꓞꓲ ꓓꓴ ꓟꓽ ꓙꓳ ꓥ꓿ ꓗꓴ ꓡꓱ ꓢꓲ ꓒꓽ ꓬꓰ-ꓢꓴ ꓟꓬꓱ ꓗꓴ ꓓꓴ ꓣꓳ ꓔꓯ ꓫꓵꓽ ꓡ ꓥ ꓟꓲ꓾ ꓢꓲ ꓒꓽ ꓬꓰ-ꓢꓴ ꓔꓯ ꓦ ꓡꓱ ꓟ ꓗꓴ ꓓꓴ ꓣꓳ ꓔꓯ ꓫꓵꓽ ꓡ ꓥ ꓟꓲ ꓙꓵꓻ ꓠꓲꓹ ꓗꓪ ꓕꓶꓻ ꓔꓬ ꓓꓴ ꓣꓳ ꓬꓲ ꓡꓯ ꓕꓲ ꓐꓯ ꓖꓶ ꓠꓲꓹ ꓫꓵˍ ꓥ ꓠꓯ꓿ ꓮ ꓡꓲ ꓥ ꓟ ꓠꓬ ꓝꓮꓲ ꓕꓲ ꓟ ꓐꓯ ꓖꓶ ꓠꓲꓹ ꓫꓵˍ ꓥ꓿ ꓮꓽ ꓝꓲꓸ ꓞꓲ ꓮꓽ ꓠꓱ ꓟ ꓙꓵꓻ ꓠꓲꓹ ꓙꓳ ꓢꓴ ꓐꓴ ꓠꓬ ꓥ꓿ ꓮꓽ ꓣꓳ ꓫꓱ ꓫꓱ ꓕꓱ ꓡꓱ ꓪꓽ ꓟꓽ ꓪ ꓘꓴ꓾ ꓥ ꓘꓴ ꓥ ꓟꓬ ꓛꓰꓹ ꓑꓬ ꓪꓽ ꓘꓴ ꓪ꓿ ꓢꓲ ꓒꓽ ꓘꓶꓽ ꓫꓵꓽ ꓮꓽ ꓔꓳ ꓔꓳ ꓪ ꓙꓽ ꓟꓽ ꓓ ꓥ꓿ ꓥ ꓘꓴ ꓥ ꓟꓬ ꓛꓰꓹ ꓑꓬ ꓡꓯ ꓬꓰ ꓡꓯ ꓡꓰ ꓐꓯ ꓪ ꓕꓲ ꓐꓴ ꓟ ꓡ ꓞꓳ ꓫꓵꓽ ꓙꓽ ꓢꓴ꓾ ꓡ ꓞꓳ ꓧꓪꓽ ꓙꓽ ꓢꓴ ꓡꓯ꓿ ꓕꓲ ꓐꓯ ꓠꓬꓲ ꓬꓰ ꓡꓯ ꓖꓽ ꓫꓵꓽ ꓢꓴ ꓮꓸ ꓫꓵ ꓐꓴ ꓟꓽ ꓓ ꓥ꓿ ꓖꓳ ꓠꓬꓲ ꓣꓳ ꓠꓬ ꓠꓬꓲ ꓟꓲ ꓪꓽ ꓪ ꓘꓴ ꓪ ꓕꓯ ꓪꓴ-ꓢ ꓔꓯ ꓠꓽ ꓐ ꓕꓲ ꓓꓵꓽ ꓙꓽ ꓔ ꓓꓴ ꓮꓽ ꓣꓳ ꓬꓰ ꓡꓯ ꓕꓲ ꓢꓯꓼ ꓖꓶ ꓠꓲꓹ ꓫꓵˍ ꓥ ꓥ꓿ ꓮ ꓡꓲ ꓪꓴꓸ ꓟ ꓠꓬ ꓝꓮꓲ ꓠꓬ ꓑ ꓪꓽ ꓔꓲ ꓢ ꓐꓯ ꓠꓬ ꓮꓽ ꓣꓳ ꓘꓴ ꓜꓲ ꓞꓳ ꓚ ꓟꓲꓽ ꓪ ꓔꓱꓹ ꓠꓬ ꓕꓯ ꓢꓲ ꓒꓽ ꓬꓰ-ꓢꓴ ꓔꓯ ꓙꓵꓻ ꓟ ꓑꓶꓸ ꓓꓴ ꓮꓸ ꓔꓳꓸ ꓞꓳ ꓫꓵꓽ ꓗꓷ ꓟ ꓡ ꓞꓳ ꓡꓰ ꓙꓳˍ ꓥ ꓥ꓿ ꓢꓲ ꓒꓽ ꓬꓰ-ꓢꓴ ꓟꓸ ꓟꓲ ꓚ ꓕꓯ ꓮꓸ ꓔꓳꓸ ꓞꓳ ꓫꓵꓽ ꓗꓷ ꓬꓲ ꓫꓬꓸ ꓫꓬꓸ ꓥꓪ꓿ ꓖꓳ ꓡꓱ ꓥ ꓟꓲ ꓐꓽ ꓧꓶꓸ ꓜꓲꓼ ꓠꓬꓲ ꓞꓳ ꓫꓵꓽ ꓗꓷ ꓚꓬꓸ ꓫꓵꓽ ꓮꓸ ꓫꓵ ꓑꓶꓸ ꓓꓴ ꓠꓴ ꓟꓴꓽ ꓗꓪ ꓗꓪ ꓟ ꓟꓬꓽ ꓬꓰ ꓮꓽ ꓘꓶꓸ ꓒꓵꓽ ꓟ ꓡꓯ ꓓꓵꓽ ꓙꓽ ꓗꓷ ꓡ ꓡ꓿ ꓠꓲꓹ ꓟ ꓡꓯ ꓠꓲꓹ ꓟ ꓗꓪ ꓟꓳꓻ ꓡꓳꓸ ꓓꓴ ꓙꓳˍ ꓙꓳˍ ꓟ ꓑꓶꓸ ꓓꓴ ꓕꓱ ꓡꓱ ꓙꓵꓻ ꓠꓲꓹ ꓗꓪ ꓕꓱ ꓡꓱ ꓡꓳꓹ ꓬꓰ ꓥ ꓥ꓿ ꓖꓳ ꓟ ꓑꓶꓸ ꓓꓴ ꓬꓲꓼ ꓙꓽ ꓟꓲ ꓙꓽ ꓐꓴ ꓔꓱꓹ ꓟ ꓢꓲ ꓒꓽ ꓬꓰ-ꓢꓴ ꓟꓸ ꓟꓲ ꓑꓶꓸ ꓓꓴ ꓠꓬ ꓮꓽ ꓣꓳ ꓜꓲꓽ ꓘꓴ ꓠꓲꓹ ꓙꓳ ꓢꓴ ꓣꓳ ꓬꓲ ꓡꓯ ꓐꓰ ꓕꓲ ꓢꓯꓼ ꓖꓶ ꓠꓲꓹ ꓫꓵˍ ꓥ ꓥ꓿ ꓝꓮꓲ ꓕꓲ ꓟ ꓥ ꓐꓯ ꓖꓶ ꓠꓲꓹ ꓫꓵˍ ꓟ ꓠꓬ ꓕꓲ ꓞꓲꓼ ꓕꓲ ꓑ ꓟ ꓢꓯꓼ ꓟꓬ ꓐꓯˍ ꓟ ꓠꓬ ꓪꓴ-ꓢ ꓡꓰ ꓮꓽ ꓣꓳ ꓔꓯ ꓖꓶ ꓡ ꓟ ꓡꓯꓼ ꓢꓴ ꓥ꓿ ꓠꓴ ꓢꓲ ꓒꓽ ꓬꓰ-ꓢꓴ ꓔꓯ ꓙꓵꓻ ꓗꓷ ꓕꓲ ꓠꓬꓲ ꓟ ꓬꓲ ꓠꓯꓸ ꓖꓶ ꓡꓳ꓿ ꓮꓽ ꓗꓶꓸ ꓫꓬꓼ ꓕꓵꓼ ꓦꓲ ꓫꓬꓼ ꓟꓬ ꓪ ꓡꓰ ꓙꓰ ꓐꓯ ꓠꓬ ꓫꓬꓼ ꓟꓬ ꓪ ꓟꓽ ꓓ꓿ ꓟꓴꓽ ꓗꓪ ꓕꓳ ꓶ ꓗꓪ ꓕꓲ ꓡꓰ ꓐꓯ ꓔ ꓡꓰ ꓞꓲ ꓗꓴꓸ ꓕꓱ ꓗꓪ ꓥ꓿ ꓫꓬꓼ ꓟꓬ ꓡꓯ ꓪꓴ ꓐ ꓡ ꓢꓴ ꓮꓽ ꓟꓬꓹ ꓟꓽ ꓙꓳ ꓡꓳ꓿ ꓒꓴ ꓕꓲ ꓗꓹ ꓙꓳ ꓫꓬꓼ ꓟꓬ ꓪꓴ ꓟꓽ ꓥ ꓡꓳ꓿ ꓩꓴ ꓕꓲ ꓗꓹ ꓙꓳ ꓒ ꓫꓵ ꓘꓪ ꓡꓯ ꓠꓬ ꓐꓯ ꓔꓯ ꓟ ꓠꓽ ꓐꓯ ꓠꓲꓹ ꓫꓵˍ ꓟ ꓠꓬ ꓥ꓿ ꓠꓴ ꓛꓳꓽ ꓒꓯꓹ ꓡꓯ ꓕꓽ ꓫꓵ ꓙꓰ ꓕꓽ ꓫꓵ ꓙꓰ ꓥꓪ ꓒꓴ ꓐꓶ ꓐꓹ ꓐ ꓪꓴ-ꓢ ꓟ ꓬꓰ ꓫꓬ ꓙꓰ ꓙꓰ ꓐꓯ ꓪꓴ-ꓢ ꓗꓷ ꓔ ꓟ ꓬꓲ ꓝꓲꓸ ꓑꓰ ꓡ ꓥꓳ ꓐꓯ ꓠꓬ ꓫꓵꓽ ꓥꓳ꓿ ꓖꓳ ꓟ ꓑꓳꓸ ꓓꓴ ꓬꓲꓼ ꓤ ꓠꓬꓲ ꓤ ꓐꓴ ꓮꓽ ꓣꓳ ꓤꓲ ꓦꓬꓼ ꓠꓬꓲ ꓟꓽ ꓫꓵ ꓕꓯ ꓡꓰ ꓢꓲ ꓒꓽ ꓬꓰ-ꓢꓴ ꓔꓯ ꓙꓲ ꓘꓳ ꓣꓳ ꓢꓴ ꓮꓽ ꓣꓳ ꓬꓲ ꓡꓯ ꓕꓲ ꓢꓯꓼ ꓐꓳ ꓠꓲꓹ ꓫꓵ꓿ ꓖꓳ ꓕꓯ ꓠꓴ ꓠꓬ ꓝꓴꓲ ꓗꓪ ꓐꓰ ꓡꓲ ꓗꓷ ꓥꓳ꓿ ꓖꓳ ꓕꓯ ꓠꓴ ꓠꓬ ꓢ-ꓓꓯ ꓡꓰ ꓞꓳꓹ ꓔ ꓟ ꓗꓪ ꓝꓴꓲ ꓠꓬꓲ ꓡꓲ ꓗꓷ ꓦꓲ ꓠꓬꓲ ꓕꓲ ꓞꓲꓼ ꓕꓲ ꓑ ꓟ ꓢꓯꓼ ꓟꓬ ꓣꓳ ꓟꓶ ꓥꓳ ꓥꓯ꓿ ꓝꓮꓲ ꓕꓲ ꓟ ꓟ ꓥꓳ ꓟ ꓠꓬ ꓫꓵꓽ ꓗꓷ ꓕꓲ ꓗꓷ ꓗꓪ ꓮ ꓡꓲ ꓐꓯ ꓐꓯ ꓠꓬ คริสเตียนชาวยิวเปลี่ยนวันนมัสการพระเจ้า ꓮꓽ ꓝꓲ ꓞꓲ ꓠꓬ ꓬꓴ-ꓔ ꓡ ꓞꓳ ꓕꓲ ꓟ ꓠꓬ ꓥ ꓠꓽ ꓞꓳ ꓠꓬꓲ ꓕꓯ ꓪꓽ ꓘꓴ ꓬꓰ ꓠꓽ ꓦꓲ ꓠꓬꓲ ꓪꓴ-ꓢ ꓔꓯ ꓪꓴꓸ ꓓꓵ ꓕꓱ ꓕꓲ ꓡꓰ ꓬꓰ ꓠꓬꓲ ꓟꓲ ꓢꓲ ꓒꓽ ꓬꓰ-ꓢꓴ ꓔꓯ ꓙꓲ ꓘꓳ ꓣꓴ ꓗꓷ ꓟ ꓠꓬ ꓢꓲ ꓒꓽ ꓬꓰ-ꓢꓴ ꓫꓵꓻ ꓦꓲ ꓠꓬꓲ ꓢꓯꓼ ꓡ ꓟ ꓕꓲ ꓠꓬꓲ ꓟ ꓢꓲ ꓒꓽ ꓬꓰ-ꓢꓴ ꓔꓯ ꓟꓬꓱ ꓓꓳꓽ ꓖꓶ ꓫꓵ ꓠꓬꓲ ꓟꓲ ꓥꓳ ꓥ ꓖꓳ ꓟ ꓠꓬ ꓢꓲ ꓒꓽ ꓦꓬꓼ ꓠꓬꓲ ꓐꓯ ꓟ ꓠꓬꓲ ꓟꓲ ꓕꓲ ꓕꓲ ꓠꓬꓲ ꓥꓳ ꓥ꓿ ꓢꓲ ꓒꓽ ꓬꓰ-ꓢꓴ ꓔꓯ ꓙꓲ ꓘꓳ ꓣꓴ ꓗꓷ ꓢꓴ ꓬꓴ-ꓔ ꓡ ꓞꓳ ꓐꓴ ꓥ ꓟꓲ ꓠꓬꓲ ꓟꓲ ꓕꓲ ꓠꓬꓲ ꓟ ꓠꓬ ꓮꓽ ꓣꓳ ꓫꓱ ꓫꓱ ꓡꓳ ꓦꓲ ꓪꓴ-ꓢ ꓔꓯ ꓪꓴꓸ ꓓꓵ ꓕꓱ ꓔꓬ ꓥꓳ꓿ ꓬꓲ ꓑꓶꓸ ꓫꓵ ꓮꓳ ꓙꓵꓽ ꓗ ꓗꓪ ꓞꓳꓹ ꓥ ꓠꓽ ꓐꓯ ꓟ ꓠꓽ ꓦꓬꓼ ꓠꓬ ꓟꓽ ꓠꓽ ꓕꓲ ꓐꓯ ꓖꓳ ꓡꓱ ꓥ ꓟꓲ ꓬꓰ ꓠꓬ ꓢꓲ ꓒꓽ ꓬꓰ-ꓢꓴ ꓔꓯ ꓙꓲ ꓘꓳ ꓣꓴ ꓗꓷ ꓢꓴ ꓥ ꓟ ꓑꓶꓸ ꓓꓴ ꓙꓵꓽ ꓗ ꓗꓪ ꓟ ꓟꓽ ꓥ ꓥ ꓢꓲ ꓒꓽ ꓬꓰ-ꓢꓴ ꓔꓯ ꓒꓵꓽ ꓛꓳˍ ꓟ ꓠꓲꓹ ꓟ ꓐꓰ ꓬꓲ ꓔꓯ ꓙꓵꓻˍ ꓟ ꓠꓯꓸꓼ ꓗꓪ ꓠꓬꓲꓸ ꓟꓲ ꓕꓲ ꓠꓬꓲ ꓟ ꓪꓴꓸ ꓓꓵ ꓕꓱ ꓥ ꓥ꓿ ꓕꓱ ꓡꓱ ꓬꓲ ꓑꓶꓸ ꓟ ꓕꓱ ꓟ ꓠꓬ ꓢꓲ ꓒꓽ ꓬꓰ-ꓢꓴ ꓠꓬ ꓝꓲ ꓞꓲꓼ ꓫꓵꓻ ꓦꓲ ꓫꓬꓼ ꓡ ꓗꓷ ꓟ ꓑꓶꓸ ꓓꓴ ꓥꓳ ꓐꓰ ꓕꓲ ꓐꓯ ꓖꓶ ꓠꓲꓹ ꓫꓵˍ ꓥ ꓥ꓿ ꓝꓮꓲ ꓕꓲ ꓟ ꓗꓪ ꓥ ꓕꓱ ꓡꓱ ꓐꓯ ꓖꓶ ꓠꓲꓹ ꓫꓵˍ ꓢꓲ ꓒꓽ ꓬꓰ-ꓢꓴ ꓔꓯ ꓙꓵꓻˍ ꓟ ꓬꓴ-ꓔ ꓡ ꓞꓳ ꓐꓴ ꓬꓲ ꓪꓽ ꓪꓴꓸ ꓓꓵ ꓕꓱˍ ꓟ ꓕꓱ ꓟ ꓠꓬ ꓠꓴ ꓪꓽ ꓝꓲ ꓞꓲꓼ ꓢꓲ ꓒꓽ ꓬꓰ-ꓢꓴ ꓔꓯ ꓙꓵꓻ ꓗꓷ ꓥꓳ ꓐꓯ ꓠꓬ ꓢꓲ ꓒꓽ ꓬꓰ-ꓢꓴ ꓠꓬ ꓪꓴ-ꓢ ꓥ ꓟ ꓑꓶꓸ ꓓꓴ ꓠꓴ ꓪꓴ-ꓢ ꓔꓯ ꓘꓳ ꓣꓴ ꓗꓷ ꓢꓴ ꓕꓲ ꓪꓽ ꓥꓳ ꓐꓯ ꓟ ꓔꓯ ꓕꓽ ꓟꓲ ꓡꓰ ꓝꓲ꓿ ꓬꓲ ꓪꓽ ꓟꓲ ꓕꓱ ꓡꓱ ꓥꓳ ꓢꓲ ꓒꓽ ꓬꓰ-ꓢꓴ ꓬꓲ ꓪꓴꓸ ꓕꓯ ꓠꓬ ꓪꓴ-ꓢ ꓐꓯ ꓟ ꓔꓯ ꓡꓰ ꓢꓲ ꓢꓲ ꓒꓽ ꓬꓰ-ꓢꓴ ꓔꓯ ꓟꓽ ꓢꓲ ꓢꓲ ꓒꓽ ꓬꓰ-ꓢꓴ ꓠꓬ ꓪꓴ-ꓢ ꓡꓰ ꓝꓲ ꓩꓴ ꓡ ꓟ ꓪꓴ-ꓢ ꓬꓲ ꓮ ꓐꓲ ꓥ ꓦꓲ ꓠꓬꓲ ꓮꓽ ꓣꓳ ꓝꓴꓲ ꓟꓯꓻ ꓙ ꓢꓴ ꓢꓲꓽ ꓫꓬ ꓢꓴ ꓥ꓿ ꓠꓬꓲ ꓟꓲ ꓠꓴ ꓝꓴꓲ ꓥꓪ ꓝꓴꓲ ꓟꓯꓻ ꓙ ꓠꓹ ꓟ ꓐꓱ ꓡ ꓞꓳ ꓬꓲ ꓟꓽ ꓐ ꓡ꓿ ꓢꓲ ꓒꓽ ꓬꓰ-ꓢꓴ ꓠꓬ ꓝꓴꓲ ꓟꓽ ꓙꓳ ꓟ ꓪꓴ-ꓢ ꓮ ꓐꓲ ꓥ ꓥ꓿ ꓗꓴ ꓠꓬꓲ ꓣꓳ ꓝꓴꓲ ꓔꓯ ꓬꓲ ꓟꓯꓻ ꓙ ꓖꓶ ꓦꓲ ꓠꓬꓲ ꓮ ꓟꓶ ꓠꓬ ꓢꓲ ꓒꓽ ꓬꓰ-ꓢꓴ ꓫꓵꓻ ꓦꓲ ꓢꓯꓼ ꓡ ꓟꓴ ꓗꓪ ꓕꓯ ꓢꓲ ꓗꓪ ꓮ ꓣꓳ ꓟꓲ ꓢ ꓜꓲ ꓟꓳ ꓬꓰ ꓔꓬ ꓜꓲ ꓟꓳ ꓐꓯ ꓟ ꓠꓬ ꓮ ꓣꓳ ꓟꓲ ꓢ ꓔꓲ ꓫꓵ ꓠꓯ ꓪ ꓔꓬ ꓦꓲ ꓠꓬꓲ ꓪꓴ-ꓢ ꓳ ꓥꓪ ꓤ ꓠꓱ ꓡꓯ ꓝꓴꓲ ꓗꓽ ꓖꓶ ꓥꓪ ꓬꓲ ꓟꓲ ꓢ ꓫꓵꓻ ꓙ ꓗꓷ ꓐꓯ ꓟ ꓮ ꓣꓳ ꓟꓲ ꓢ ꓓꓰꓽ ꓙ ꓔꓬ ꓕꓲ ꓐꓯ ꓟ ꓐꓹ ꓐ ꓟꓲ ꓙ ꓗꓪ ꓗꓴ ꓠꓬꓲ ꓮ ꓣꓳ ꓪꓴ-ꓢ ꓡꓯ ꓢꓲ ꓒꓽ ꓬꓰ-ꓢꓴ ꓔꓯ ꓢꓸ ꓟꓳ ꓟ ꓠꓲꓹ ꓟ ꓕꓲ ꓟ ꓐꓲ ꓡꓰ ꓝꓲ ꓪ ꓥ ꓮ ꓣꓳ ꓠꓲꓹ ꓟ ꓠꓯꓸꓼ ꓗꓪ ꓕꓲ ꓡꓰ ꓢꓯꓼ ꓖꓶ ꓠꓲꓹ ꓫꓵˍ ꓥ ꓥ꓿ ꓝꓮꓲ ꓥꓳ ꓟꓯꓸ ꓦꓲ ꓟ ꓕꓲ ꓟ ꓗꓪ ꓡꓰ ꓐꓯ ꓐꓯ ꓠꓬ ꓮ ꓟꓶ ꓢꓲ ꓒꓽ ꓬꓰ-ꓢꓴ ꓫꓵꓻ ꓦꓲ ꓢꓯꓼ ꓡ ꓟ ꓢꓲ ꓒꓽ ꓬꓰ-ꓢꓴ ꓢ ꓙꓵꓻ ꓪ ꓟ ꓕꓲ ꓟ ꓒꓬꓱꓼ ꓕꓯ ꓠꓬ ꓟꓽ ꓑꓲ ꓡ ꓗꓴꓸ ꓕꓯ ꓬꓲ ꓔꓴ ꓧꓳꓽ ꓕꓯ ꓡꓰ ꓕ ꓠꓯ ꓬꓲ ꓔ ꓟ ꓟꓷꓽ ꓠꓷꓹ ꓝꓸ ꓔ ꓟ ꓐꓯ ꓘꓶꓽ ꓔꓯ ꓑꓲ ꓡꓰ ꓝꓲˍ ꓥ ꓥ꓿ ꓬꓲ-ꓢ-ꓬ 53 ꓕꓱ 10 ꓝꓲꓸ ꓗꓪ ꓐꓯ ꓠꓬ ꓢꓲ ꓒꓽ ꓬꓰ-ꓢꓴ ꓫꓸ ꓙꓵ ꓜꓲꓽˍ ꓟ ꓢꓲ ꓒꓽ ꓬꓰ-ꓢꓴ ꓠ ꓡꓳꓹ ꓒꓵꓽ ꓙꓳˍ ꓟ ꓠꓬ ꓪꓴ-ꓢ ꓠꓲꓹ ꓡꓶꓽ ꓥꓪ ꓐꓯ ꓕꓲ ꓡꓰ ꓐꓯ ꓔ ꓥ꓿ ꓪꓴ-ꓢ ꓠꓲꓹ ꓡꓶꓽ ꓟꓽ ꓥ ꓠꓬ ꓟꓽ ꓒꓬꓱꓼ ꓡ꓿ ꓪꓴ-ꓢ ꓠꓲꓹ ꓡꓶꓽ ꓙꓳˍ ꓗꓪ ꓝꓴꓲ ꓠꓬꓲ ꓪꓴ-ꓢ ꓡꓰ ꓬꓲ ꓚꓱꓹ ꓟꓸ ꓖꓶ ꓡ ꓟ ꓡꓯꓸ ꓐꓳ ꓟ ꓠꓴˍ ꓟꓲ ꓥꓪˍ ꓟꓲ ꓘꓳ ꓣꓴ ꓪ ꓥ꓿ ꓠꓲꓽ ꓪ ꓔꓲ ꓠꓬ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓗꓪ ꓕꓯꓼ ꓔꓶꓸ ꓗꓷ ꓕꓯ ꓳ ꓕꓲ ꓧꓪ ꓠꓬ ꓥꓪ ꓧꓪ ꓡꓰꓳ ꓢꓲ ꓒꓽ ꓬꓰ-ꓢꓴ ꓠꓬ ꓫꓴꓽ ꓬꓲ ꓕꓲ ꓐꓯ ꓗꓴꓸ ꓑꓬꓱꓼ ꓬꓰ ꓒꓯꓹ ꓔꓯ ꓛꓬ ꓠꓯ ꓕꓲ ꓐꓯ ꓫꓵꓽ ꓠꓬ ꓢꓲ ꓒꓽ ꓬꓰ-ꓢꓴ ꓢꓴ ꓡꓰꓳ ꓐꓯ ꓥ ꓟꓬꓽ ꓝꓲꓸ ꓞꓲꓼ ꓠꓬ ꓢꓲ ꓒꓽ ꓬꓰ-ꓢꓴ ꓧꓪ ꓡꓰꓳ꓿ ꓢꓲ ꓒꓽ ꓬꓰ-ꓢꓴ ꓢꓯꓸ ꓬꓲꓼ ꓡ ꓟ ꓔꓯ ꓬꓲ ꓟꓽ ꓢꓷꓸ ꓔ ꓡꓯ ꓡ꓿ ꓖꓳ ꓡꓱ ꓥ ꓟꓲ ꓠꓲꓽ ꓪ ꓔꓲ ꓬꓲ ꓢꓷꓸˍ ꓟ ꓠꓬ ꓥꓪ ꓠꓬ ꓢꓲ ꓒꓽ ꓬꓰ-ꓢꓴ ꓮ ꓕꓯ ꓫꓵꓽ ꓟꓶ ꓡꓰꓳ ꓐꓯ ꓟ ꓕꓲ ꓕꓲ ꓟ ꓑꓳꓸ ꓡꓰ ꓬꓲ ꓮꓽ ꓗꓶꓸ ꓑꓬꓱꓼ ꓔꓬ ꓥ ꓟꓲ ꓢꓲ ꓒꓽ ꓬꓰ-ꓢꓴ ꓔꓯ ꓫꓵꓻ ꓗꓪ ꓐꓰ ꓢꓯꓸ ꓬꓲꓼ ꓡ ꓝꓲ ꓢꓴ ꓪꓴ-ꓢ ꓡꓰ ꓠꓲꓽ ꓪ ꓔꓲ ꓔꓯ ꓧꓪꓸ ꓡꓰ ꓝꓲˍ ꓥ ꓥ꓿ ꓖꓳ ꓕꓯ ꓠꓲꓽ ꓪ ꓔꓲ ꓪꓴꓸ ꓓꓵ ꓗꓪ ꓕꓳ ꓗꓷˍ ꓟ ꓡꓰ ꓐꓰ ꓗꓷ ꓡꓰˍ ꓥ꓿ ꓢꓲ ꓒꓽ ꓬꓰ-ꓢꓴ ꓠꓬ ꓠꓲꓽ ꓪ ꓔꓲ ꓔꓯ ꓬꓲ ꓪꓴꓸ ꓓꓵ ꓡꓯꓸ ꓕꓳ ꓶ ꓫꓵꓽ ꓥꓳ ꓥ꓿ ꓢꓲꓽ ꓫꓬ ꓕꓳ ꓶ ꓗꓪ ꓣꓳ ꓔꓯ ꓕꓱ ꓡꓱ ꓐꓯ ꓖꓶ ꓔ ꓥ꓿ ꓢꓲ ꓒꓽ ꓬꓰ-ꓢꓴ ꓠꓬ ꓢ-ꓓꓯ ꓔꓯ ꓧꓪꓸ ꓡꓰꓳ꓿ ꓬꓲ ꓟꓲ ꓠꓴ ꓚꓰ ꓥꓪ ꓢꓲ ꓒꓽ ꓬꓰ-ꓢꓴ ꓔꓯ ꓮꓽ ꓝꓲꓸ ꓞꓲꓼ ꓙꓲ ꓘꓳ ꓣꓳ ꓔ ꓥꓳ ꓐꓯ ꓠꓬ ꓠꓲꓽ ꓪ ꓔꓲ ꓔꓯ ꓧꓪꓸ ꓡꓰˍ ꓟ ꓠꓬ ꓮꓽ ꓣꓳ ꓠꓯꓸꓼ ꓗꓪ ꓢꓯꓸ ꓔꓬ ꓟ ꓪꓴ-ꓢ ꓢꓲ ꓒꓽ ꓬꓰ-ꓢꓴ ꓐꓴ ꓡꓴ ꓮꓽ ꓣꓳ ꓧꓪꓸ ꓡꓰˍ ꓥ꓿ ꓮꓽ ꓣꓳ ꓢꓯꓼ ꓪꓽ ꓗꓪ ꓝꓴꓲ ꓠꓬꓲ ꓧꓪꓸ ꓡꓰ ꓟꓽ ꓐ ꓡ꓿ ꓕꓲ ꓬꓳ-ꓦ ꓕꓳ ꓶ ꓗꓪ ꓕꓱ ꓡꓱ ꓐꓯ ꓔ ꓟꓲ ꓠꓯ ꓐꓰ ꓝꓴꓲ ꓔꓯ ꓧꓪꓸ ꓡꓰˍ ꓟ ꓕꓲ ꓟ ꓠꓬ ꓮ ꓡꓲ ꓕꓲ ꓐꓴ ꓟ ꓥ ꓐꓯ ꓠꓬ ꓙꓵꓻ ꓠꓲꓹ ꓙꓳˍ ꓟ ꓕꓲ ꓐꓴ ꓟ ꓥ ꓕꓱ ꓡꓱ ꓐꓯ ꓔ꓿ ꓠꓬꓲ ꓟꓲ ꓠꓴ ꓚꓰ ꓥꓪ ꓢꓲ ꓒꓽ ꓬꓰ-ꓢꓴ ꓔꓯ ꓙꓵꓻ ꓗꓷ ꓢꓴ ꓠꓬ ꓢꓲ ꓒꓽ ꓬꓰ-ꓢꓴ ꓧꓪꓸ ꓡꓰˍ ꓟ ꓑꓯꓹ ꓟꓶ ꓢꓴ ꓠꓬ ꓟ ꓑꓳꓸ ꓓꓴ ꓣꓳ ꓟ ꓠꓲ ꓝꓴꓲ ꓔꓯ ꓧꓪꓸ ꓡꓰ ꓢꓴ ꓒꓬꓱꓼ ꓟ ꓥ ꓥ꓿ ꓞꓲ ꓗꓷ ꓕꓲ ꓗꓷ ꓗꓪ ꓡꓰ ꓐꓯ ꓐꓯ ꓠꓬ ประสบการณ์ของผู้เชื่อ ꓐꓯ ꓠꓬ ꓮꓽ ꓣꓳ ꓔꓳꓹ ꓜꓳꓽ ꓟꓶˍ ꓟ ꓠꓬꓲꓸ ꓟꓲ ꓕꓱ ꓗꓪ ꓔꓬ ꓢꓴ ꓦ ꓡꓱ ꓢꓴ ꓮꓽ ꓟꓬꓹ ꓥ ꓟꓲ ꓢꓲ ꓒꓽ ꓬꓰ-ꓢꓴ ꓠꓬ ꓮꓽ ꓝꓲꓸ ꓞꓲꓼ ꓫꓸ ꓔꓬ ꓟꓳ ꓐꓯˍ ꓟ ꓔꓯ ꓔꓳꓹ ꓜꓳꓽ ꓟꓶ ꓞꓳ ꓢꓴ ꓮ ꓡꓲ ꓟꓳ ꓥ꓿ ꓤ ꓠꓬꓲˍ ꓟ ꓢꓴ ꓕꓯ ꓔꓲ ꓓꓴ ꓕꓲ ꓜꓽ ꓡꓰ ꓟꓽ ꓥ ꓠꓴ ꓮꓽ ꓝꓲꓸ ꓞꓲꓼ ꓢꓲ ꓒꓽ ꓬꓰ-ꓢꓴ ꓔꓯ ꓟꓽ ꓙꓵꓻ ꓗꓷ ꓟꓳ ꓐꓯ ꓠꓬ ꓬꓲ-ꓡꓲ-ꓟꓲ ꓕꓳ ꓶ 33 ꓕꓱ 3 ꓝꓲꓸ ꓗꓪ ꓕꓱ ꓡꓱ ꓐꓯ ꓔ꓿ ꓥꓪ ꓔꓯ ꓘꓴꓻ ꓠꓬꓲ ꓡꓯ꓿ ꓖꓳ ꓠꓬ ꓥꓪ ꓠꓴ ꓓꓵꓽ ꓙꓽ ꓟꓶ ꓡꓰ ꓗꓪ ꓞꓲ ꓥꓪ ꓠꓯꓸ ꓬꓰ ꓖꓶˍ ꓟꓳ ꓐꓯˍ ꓟ ꓪꓴ-ꓢ ꓕꓱ ꓡꓱ ꓐꓯ ꓔ꓿ ꓮ ꓡꓲ ꓠꓬ ꓠꓴ ꓟꓽ ꓙꓵꓻ ꓥꓳ ꓐꓯ ꓠꓬ ꓢꓲ ꓒꓽ ꓬꓰ-ꓢꓴ ꓔꓯ ꓘꓴꓻ ꓠꓬꓲ ꓥ꓿ ꓢꓲ ꓒꓽ ꓬꓰ-ꓢꓴ ꓠꓬ ꓮꓽ ꓝꓲꓸ ꓞꓲꓼ ꓪꓴ-ꓢ ꓥꓳ꓿ ꓠꓲꓽ ꓟ ꓕꓲ ꓪꓽ ꓙꓳˍ ꓥ꓿ ꓠꓲꓽ ꓟ ꓕꓲ ꓪꓽ ꓬꓲ ꓮ ꓡꓲ ꓐꓯˍ ꓐꓯ ꓠꓬ ꓠꓲꓽ ꓬꓲ ꓫꓵꓽ ꓬꓲ ꓙꓰ ꓒꓬꓽ ꓢꓴ ꓧꓪꓸ ꓡꓰ ꓐꓰ ꓪꓯ ꓬꓲ ꓮꓽ ꓟ ꓡꓯꓸ ꓡꓯꓸ ꓠꓲ ꓟꓽ ꓙꓳ ꓫꓵꓽ꓿ ꓪꓴ-ꓢ ꓒꓽ ꓡꓯꓸ ꓟꓽ ꓙꓳ ꓔꓯꓹ ꓩꓴ ꓡ ꓟ ꓫꓵꓽ ꓠꓲ ꓟꓽ ꓙꓳ ꓬꓲ ꓒꓬꓽ ꓗꓷ ꓗꓴꓷ꓿ ꓮ ꓡꓲ ꓟ ꓕꓲ ꓠꓬꓲ ꓙꓳˍ ꓐꓯ ꓟꓸ ꓟꓲ ꓟꓸ ꓖꓶ ꓢꓴ ꓕꓲ ꓪꓽ ꓟ ꓬꓲ ꓦꓲ ꓐꓰ ꓡ ꓡꓳ꓿ ꓢꓲ ꓒꓽ ꓬꓰ-ꓢꓴ ꓠꓬ ꓪꓴ-ꓢ ꓥꓳ ꓠꓴ ꓢꓲ ꓒꓽ ꓬꓰ-ꓢꓴ ꓔꓯ ꓙꓵꓻ ꓥꓳ ꓐꓯ ꓠꓬ ꓝꓴꓲ ꓗꓪ ꓐꓰ ꓠꓬꓲ ꓡꓲ ꓖꓶ꓿ ꓮ ꓡꓲ ꓠꓬꓲ ꓥ ꓗꓹ ꓟ ꓟ ꓥ ꓙꓱꓽ ꓘꓶꓽ ꓶꓻ ꓓꓽ ꓟ ꓒꓬꓼ ꓕꓯ ꓪꓴ-ꓢ ꓡꓰ ꓗꓽ ꓬꓲꓼ ꓥ ꓐꓯ ꓠꓬꓲ ꓕꓲ ꓡꓰ ꓐꓯ ꓕꓯ ꓬꓲ ꓡꓰ ꓐꓯ ꓐꓯ ꓠꓽ ꓢꓲ ꓒꓽ ꓬꓰ-ꓢꓴ ꓢꓲ ꓒꓽ ꓬꓰ-ꓢꓴ ꓐꓯ ꓟ ꓞꓲ ꓞꓲ ꓪꓴ-ꓢ ꓥ ꓬꓰ ꓠꓬꓲ ꓟꓽ ꓘꓶꓽ ꓥꓪ ꓡꓯꓸ ꓟꓬ ꓢꓲꓽ ꓪ ꓠꓻ ꓡ ꓚꓰ ꓟꓽ ꓕꓲ ꓐꓯ ꓠꓬꓲ ꓐꓯ ꓓꓳ ꓬꓰ ꓠꓲꓽ ꓟ ꓡ ꓥꓪ ꓬꓲ ꓟꓽ ꓟꓽ ꓙꓳ ꓡ ꓥ꓿ ꓮ ꓠꓬꓲ ꓠꓬ ꓬꓲ ꓕꓲ ꓐꓯ ꓬꓲ ꓠꓬꓲ ꓬꓲ ꓪꓽ ꓬꓲ ꓪꓽ ꓘꓴ ꓠꓬꓲ ꓡꓳ꓿ ꓢꓲ ꓒꓽ ꓬꓰ-ꓢꓴ ꓐꓯ ꓡꓳ ꓥ꓿ ꓠꓴ ꓮ ꓚꓲ ꓞꓲ ꓪꓴ-ꓢ ꓥꓳ ꓐꓯ ꓠꓬ ꓥꓪ ꓟꓬ ꓢꓲꓽ ꓠꓻ ꓡ ꓚꓰ ꓐꓯ ꓡꓳ ꓥ꓿ ꓮ ꓚꓲ ꓞꓲ ꓟꓬ ꓢꓲꓽ ꓕꓲ ꓐꓽ ꓠꓻ ꓡ ꓪ ꓟ ꓠꓻ ꓡ ꓐꓰ ꓐꓯ ꓠꓬ ꓬꓲ ꓠꓻ ꓟ ꓮ ꓠꓲꓽ ꓫꓬꓹ ꓟ ꓬꓲ ꓫꓬꓹ ꓗꓪ ꓒꓬꓽ ꓫꓬꓹ ꓖꓳ ꓐꓯ ꓮ ꓡꓲ ꓫꓬꓹ ꓟꓽ ꓓ ꓮ ꓡꓲ ꓫꓬꓹ ꓟꓽ ꓓ ꓗꓸ ꓠꓬ ꓐꓰ ꓬꓲ ꓡꓰ ꓐꓯ ꓐꓯ ꓠꓬ ꓢꓲ ꓒꓽ ꓬꓰ-ꓢꓴ ꓠꓴ ꓮ ꓚꓲ ꓞꓲ ꓪꓴ-ꓢ ꓥꓳ ꓐꓯ ꓠꓬ ꓢ ꓠꓹ ꓕꓲ ꓬꓲ ꓘꓴꓽ ꓥꓪ ꓟꓬ ꓢꓲꓽ ꓠꓹ ꓟ ꓧꓹ ꓡꓰ ꓚꓰ ꓐꓯ ꓡꓳ꓿ ꓮ ꓡꓲ ꓠꓬ ꓢꓲ ꓒꓽ ꓬꓰ-ꓢꓴ ꓡꓰ ꓢ ꓠꓹ ꓕꓲ ꓬꓲ ꓘꓴꓽ ꓪ ꓬꓲ ꓟꓬ ꓢꓲꓽ ꓠꓹ ꓟ ꓬꓲ ꓡꓲ ꓫꓬꓹ ꓟꓽ ꓓ ꓠꓲꓽ ꓟ ꓮ ꓡꓲ ꓗꓷ ꓢꓲ ꓓꓻ ꓫꓬꓹ ꓟꓽ ꓓ ꓟ ꓖꓳ ꓟ ꓡꓯ꓿ ꓕꓲ ꓛꓬ ꓗꓷ ꓡꓰ ꓧꓹ ꓡꓰ ꓐꓰ ꓬꓲ ꓮ ꓡꓲ ꓐꓯ ꓐꓯ ꓠꓬ ꓬꓲ ꓠꓲꓽ ꓡꓯ ꓣꓱꓽ ꓙ ꓔꓬ ꓟ ꓒꓬꓹ ꓕꓯ ꓬꓲ ꓫꓬꓹ ꓞꓲ ꓒꓵꓽ ꓟ ꓖꓳ ꓟ ꓙꓳ ꓬꓲ ꓡꓳ ꓐꓱ ꓓꓽ ꓟ ꓪ ꓔꓯ ꓶ ꓩꓴ ꓔꓲ ꓖꓳ ꓡꓱ ꓬꓲ ꓬꓲ ꓮ ꓡꓲ ꓐꓯ ꓐꓯ ꓠꓬ ꓳ ꓥꓪ ꓕꓲ ꓟꓶ ꓤꓲ ꓥꓪ ꓮꓽ ꓘꓶꓸ ꓓꓻ ꓥꓳ ꓥꓪ ꓫꓱ ꓫꓱ ꓓꓻ ꓫꓬꓼ ꓟꓬꓲ ꓟꓽ ꓙꓳ ꓐꓯ ꓬꓰ ꓟ ꓥꓪ ꓕꓯ ꓫꓵ ꓓꓻ ꓟ ꓠꓬ ꓢꓲ ꓒꓽ ꓬꓰ-ꓢꓴ ꓙꓳ ꓪꓰ ꓕꓲ ꓐꓯ ꓓꓳ ꓥ ꓐꓯ ꓠꓲꓹ ꓫꓵ ꓟ ꓠꓬ ꓮꓽ ꓚꓲ ꓞꓲ ꓠꓴ ꓢꓲ ꓒꓽ ꓬꓰ-ꓢꓴ ꓔꓯ ꓘꓳ ꓣꓴ ꓟꓽ ꓟꓶ ꓥꓳ ꓐꓯ ꓠꓬ ꓢꓲ ꓒꓽ ꓬꓰ-ꓢꓴ ꓠꓬ ꓪꓴ-ꓢ ꓥꓳ꓿ ꓠꓴ ꓡꓯ ꓚꓬꓴ ꓙ ꓠꓲꓹ ꓫꓵ ꓟ ꓠꓬꓲ ꓟꓲ ꓡꓯꓼ ꓐꓳ ꓔꓶ ꓕꓴ ꓗꓪ ꓐꓰ ꓢꓲ ꓒꓽ ꓬꓰ-ꓢꓴ ꓔꓯ ꓡꓯꓼ ꓐꓳ ꓔꓶ ꓕꓴ ꓗꓪ ꓫꓵꓻ ꓙ ꓗꓷ ꓬꓲ ꓫꓵꓽ ꓬꓲ ꓡ ꓟ ꓖꓳ ꓟ ꓠꓬ ꓠꓴ ꓝꓴꓲ ꓥꓪ ꓝꓴꓲ ꓞꓲ ꓓꓴ ꓥ ꓡꓯ꓿ ꓮꓽ ꓟꓬꓹ ꓗꓪ ꓣꓳ ꓥꓳ ꓐꓯ ꓮ ꓕꓲ ꓟ ꓡꓯ ꓓꓵꓽ ꓙ ꓟ ꓑꓰ ꓠꓬꓲ ꓥꓪ ꓓꓻ ꓥꓪ ꓫꓸ ꓔꓬ ꓥꓪ ꓓꓻ ꓥꓪ ꓡꓰ ꓬꓰ ꓡꓲ ꓫꓸ ꓬꓰ ꓥꓪ ꓓꓻ ꓥꓪ ꓜꓽ ꓟ ꓡꓰ ꓗꓹ ꓥꓪ ꓒꓴ ꓥꓪ ꓣꓱꓽ ꓟ ꓡꓰ ꓗꓹ ꓥꓪ ꓞꓲ ꓘꓴ ꓓꓳ ꓥꓪ ꓡꓰ ꓗꓹ ꓕꓲ ꓐꓯ ꓮ ꓡꓲ ꓟꓽ ꓗꓹ ꓖꓶ ꓠꓴ ꓕꓲ ꓮ ꓡꓲ ꓟꓽ ꓗꓹ ꓚ ꓪ ꓟꓲ ꓠꓴ ꓢꓲ ꓒꓽ ꓬꓰ-ꓢꓴ ꓮꓸ ꓜꓴ ꓟꓽ ꓟꓳ ꓬꓰ ꓥ꓿ ꓗꓪ ꓟ ꓑꓶꓸ ꓓꓴ ꓢꓲ ꓒꓽ ꓬꓰ-ꓢꓴ ꓔꓯ ꓠꓴ ꓚꓬꓴ ꓢꓲ ꓒꓽ ꓐꓰ ꓘꓳ ꓣꓴ ꓟꓶ ꓡꓰ ꓢꓴ ꓠꓬ ꓝꓲ ꓒꓶꓽ ꓕꓲ ꓘꓶꓽ ꓓꓳ ꓕꓯ ꓳ ꓪꓴ-ꓢ ꓟꓽ ꓒꓳꓹ ꓡꓯ ꓥꓪ ꓬꓲ ꓔꓬ ꓟ ꓟꓽ ꓙꓳ ꓡꓯ꓿ ꓬꓲ ꓗꓳ ꓕꓲ ꓕꓷ ꓛꓲ ꓕꓯ ꓳ ꓥꓪ ꓬꓲ ꓔꓬ ꓟ ꓟꓽ ꓙꓳ ꓡꓯ꓿ ꓢꓲ ꓒꓽ ꓬꓰ-ꓢꓴ ꓟꓽ ꓒꓳꓹ ꓡꓯ ꓐꓯ ꓠꓲꓹ ꓟ ꓗꓪ ꓓꓵꓽ ꓙ ꓑꓲ ꓡ ꓚꓬ ꓟ ꓠꓬ ꓢꓲꓽ ꓫꓬ ꓟ ꓦ ꓠꓴ ꓠꓯꓸꓼ ꓗꓪ ꓔꓬ ꓥꓳ ꓥ꓿ ꓗꓴ ꓡꓲ ꓢꓲ ꓒꓽ ꓬꓰ-ꓢꓴ ꓔꓯ ꓮꓽ ꓝꓲꓸ ꓞꓲ ꓘꓳ ꓣꓴ ꓟꓶ ꓡꓰ ꓢꓴ ꓣꓳ ꓬꓲ ꓡꓯ꓿ ꓘꓴ ꓠꓬꓲ ꓥ ꓢꓲ ꓒꓽ ꓬꓰ-ꓢꓴ ꓔꓯ ꓮ ꓡꓲ ꓪꓴꓸ ꓟ ꓠꓬ ꓠꓬꓲꓸ ꓟꓲ ꓗꓪ ꓞꓲ ꓢꓲ ꓒꓽ ꓬꓰ-ꓢꓴ ꓢꓯꓸ ꓔꓬ ꓟ ꓑꓶꓸ ꓓꓴ ꓟꓵꓽ ꓗꓳꓹ ꓓꓵ ꓙꓲ ꓗꓪ ꓢꓲ ꓒꓽ ꓬꓰ-ꓢꓴ ꓔꓯ ꓦ ꓡꓱ ꓡ ꓢꓴ ꓟꓬꓽ ꓡ ꓔꓬ ꓟ ꓥ꓿ ꓤ ꓠꓱ ꓤ ꓐꓴ ꓥ ꓠꓴ ꓢꓳ ꓜꓲ ꓓꓴ ꓕꓲ ꓠꓽ ꓙꓰ ꓟ ꓪ ꓡ ꓞꓳ ꓦ ꓡꓱ ꓡ ꓢꓴ ꓤ ꓡꓱ ꓤ ꓗꓴ ꓞꓲ ꓠꓬꓲ ꓪ ꓙꓳ ꓢ ꓠꓬꓲ ꓶꓼ ꓡꓳ ꓫꓱꓹ ꓓꓳ ꓬꓰ ꓬꓰ ꓥ ꓬꓲ ꓢꓴ ꓟꓳ ꓓꓳ ꓟꓽ ꓞꓹ ꓞꓹ ꓟ ꓕꓲ ꓓꓳ ꓬꓲ ꓟꓸ ꓟꓲ ꓚ ꓬꓰ ꓕꓲ ꓙꓬ ꓟ ꓢꓲ ꓒꓽ ꓬꓰ-ꓢꓴ ꓠꓴ ꓝꓴꓲ ꓗꓽ ꓖꓶ ꓗꓷ ꓠꓴ ꓢꓲ ꓒꓽ ꓬꓰ-ꓢꓴ ꓔꓯ ꓙꓲ ꓘꓳ ꓣꓴ ꓠꓬ ꓝꓴꓲ ꓗꓪ ꓐꓰ ꓡꓲ ꓗꓷ ꓟ ꓐꓹ ꓟ ꓕꓲ ꓚ ꓟ ꓬꓰ ꓡꓯ ꓠꓴ ꓛꓬ ꓘꓹ ꓠꓴ ꓑꓯ ꓘꓳ ꓠ ꓘꓹ ꓥꓪ ꓝꓴꓲ ꓙꓳ ꓢꓴ ꓥꓪ ꓢꓲ ꓒꓽ ꓬꓰ-ꓢꓴ ꓔꓯ ꓙꓲ ꓥꓪ ꓝꓴꓲ ꓗꓽ ꓖꓶ ꓢꓴ ꓬꓲ ꓟꓳ ꓐꓯ ꓕꓲ ꓘꓳ ꓣꓴ ꓡ ꓟ ꓗꓴ ꓞꓲ ꓠꓬꓲ ꓪꓽ ꓙꓳ ꓐꓯ ꓠꓲꓹ ꓟ ꓗꓪ ꓑꓬꓱꓽ ꓢ ꓠꓬꓲ ꓟ ꓗꓪ ꓡ ꓞꓳ ꓕꓲ ꓠꓬ ꓢ ꓞꓲ ꓢ ꓪꓽ ꓶꓼ ꓓꓳ ꓫꓱꓹ ꓓꓳ ꓬꓰ ꓬꓰ ꓟ ꓗꓴ ꓞꓲ ꓠꓬꓲ ꓪꓽ ꓦ ꓡꓱ ꓡ ꓠꓬ ꓠꓬꓲ ꓟꓬ ꓮꓽ ꓙꓵ ꓒ ꓮ ꓟꓬ ꓪꓽ ꓔꓬ ꓠꓴ ꓶꓻ ꓐꓯ ꓶ ꓥꓪ ꓶꓻ ꓐꓯ ꓶ ꓕꓲ ꓬꓰ ꓠꓬ ꓡ ꓞꓳ ꓓꓵꓽ ꓙ ꓒꓳꓹ ꓬꓲꓼ ꓡ ꓐꓯ ꓮꓽ ꓣꓳ ꓶꓻ ꓚꓬꓴ ꓟꓶ ꓡꓰ ꓢꓴ ꓡꓯ ꓐꓯ ꓬꓰ ꓠꓬ ꓡꓰ ꓗꓶꓸ ꓜꓲꓼ ꓑꓬꓱꓽ ꓐꓯ ꓫꓵ ꓥ ꓡꓯꓼ ꓫꓵ ꓮꓽ ꓘꓶꓸ ꓫꓬꓼ ꓕꓲ ꓡꓯ ꓢꓲ ꓒꓽ ꓬꓰ-ꓢꓴ ꓠꓴ ꓟꓲ ꓢ ꓟꓽ ꓟꓲ ꓢ ꓫꓵꓽ ꓙ ꓗꓷ ꓟ ꓫꓱ ꓫꓱ ꓕꓲ ꓣꓳ ꓡꓰ ꓟꓲ ꓢ ꓫꓵꓽ ꓙ ꓗꓷ ꓕꓲ ꓗꓪ ꓤ ꓠꓱ ꓑꓱ ꓑꓱ ꓤ ꓕꓲ ꓪꓴꓸ ꓙ ꓗꓷ ꓖꓽ ꓖꓽ ꓫꓱ ꓔꓬ ꓟ ꓟꓲ ꓢ ꓶ ꓫꓵꓽ ꓙ ꓔ ꓥ꓿ ꓗꓴ ꓠꓬꓲ ꓬꓲ ꓮꓸ ꓔꓲꓸ ꓤ ꓪꓴꓽ ꓡ ꓬꓲ ꓘꓳ ꓣꓴ ꓗꓳ ꓡ ꓠꓬ ꓬꓲ ꓟꓲ ꓶ ꓬꓲ ꓶ ꓕꓲ ꓞꓲꓼ ꓕꓲ ꓑ ꓟ ꓢꓯꓼ ꓟꓬ ꓟꓶ ꓥꓳ ꓥ꓿ ꓗꓳ ꓡꓰ ꓐꓯ ꓖꓶ ꓠꓲꓹ ꓫꓵ ꓥ ꓥ꓿ ꓕꓱ ꓗꓪ ꓥ ꓟꓳꓸ ꓖꓶ ꓓꓴ ꓕꓳ ꓕꓲ ꓕꓱ ꓦꓰꓼ ꓝꓲ ꓗꓪ ꓢꓲ ꓒꓽ ꓬꓰ-ꓢꓴ ꓡꓰ ꓐꓯ ꓟ ꓐꓯ ꓘꓶ ꓡꓯ ꓥꓳ ꓥ꓿ ꓟꓳꓸ ꓖꓶ ꓓꓴ ꓕꓳ ꓕꓲ ꓕꓱ ꓦꓰꓼ ꓝꓲ ꓗꓪ ꓬꓲ ꓙꓵꓽ ꓮ ꓔꓲꓸ ꓤ ꓟꓶ ꓫꓵ ꓡꓰ ꓖꓳ ꓡꓱ ꓥ ꓟꓲ ꓠꓲꓹ ꓟ ꓫꓵ ꓢꓲ ꓠꓬꓲ ꓕꓲ ꓑ ꓤ ꓥ ꓬꓲ ꓟꓶ ꓪ ꓑꓰ ꓡꓳ꓿ ꓪ ꓕꓲ ꓗꓪ ꓟꓸ ꓟꓲ ꓥꓳ ꓥ꓿ ꓟꓳꓸ ꓖꓶ ꓓꓴ ꓕꓳ ꓕꓲ ꓕꓱ ꓞꓲ ꓦꓰꓼ ꓝꓲ ꓗꓪ ꓕꓲ ꓡꓰ ꓐꓯ ꓔ ꓢꓲ ꓒꓽ ꓬꓰ-ꓢꓴ ꓡꓰ ꓥꓪ ꓠꓬ ꓢꓯꓸ ꓔꓬ ꓢꓴ ꓥꓳ꓾ ꓫꓵꓻ ꓟꓲ ꓫꓵꓻ ꓠꓬꓲꓳ꓿ ꓖꓳ ꓡꓱ ꓥ ꓟꓲ ꓥꓪ ꓠꓬ ꓕꓲ ꓞꓲꓼ ꓕꓲ ꓑ ꓢꓯꓸ ꓔꓬ ꓢꓲ ꓫꓵꓻ ꓟ ꓐꓰ ꓟꓸ ꓟꓲ ꓟꓲ ꓙꓳ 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 ꓢꓴ ꓥ ꓡꓳ ꓕꓲ ꓡꓰ ꓐꓯ ꓡ꓿ ꓢꓲ ꓒꓽ ꓬꓰ-ꓢꓴ ꓐꓯ ꓠꓬ ꓥꓪ ꓠꓬ ꓢꓯꓸ ꓔꓬ ꓢꓴ ꓥꓳ ꓧꓶ ꓕꓯ ꓐꓯ ꓥ꓿ ꓫꓵꓻ ꓫꓵꓻ ꓠꓬꓲꓳ ꓓꓳ ꓮꓽ ꓞꓲ ꓞꓲ ꓟꓽ ꓫꓬꓼ ꓡ ꓢꓲ ꓒꓽ ꓬꓰ-ꓢꓴ ꓕꓲ ꓡꓰ ꓟꓽ ꓐꓯ ꓡ꓿ ꓮ ꓡꓲ ꓠꓬ ꓢꓲ ꓒꓽ ꓬꓰ-ꓢꓴ ꓡꓰ ꓐꓯ ꓟ ꓠꓬ ꓥꓪ ꓠꓬ ꓕꓲ ꓞꓲꓼ ꓕꓲ ꓑ ꓢꓯꓸ ꓔꓬ ꓢꓴ ꓥ ꓦꓲ ꓠꓬꓲ ꓫꓵꓻ ꓟ ꓫꓵꓻ ꓟ ꓙꓰ ꓟꓸ ꓟꓲ ꓟꓲ ꓙꓳ ꓙꓳ ꓐꓯ ꓠꓬ ꓢꓲ ꓒꓽ ꓬꓰ-ꓢꓴ ꓡꓰ ꓒꓯꓹ ꓪ ꓓꓻ ꓡꓳ꓿ ꓫꓵꓻ ꓟ ꓙꓰ ꓟꓸ ꓟꓲ ꓟꓲ ꓛꓬ ꓟꓵ ꓬꓲ ꓗ ꓘꓶꓽ ꓘꓴ ꓢꓲ ꓒꓽ ꓬꓰ-ꓢꓴ ꓡꓯꓸ ꓓꓻ ꓥꓳ꓿ ꓫꓵꓻ ꓟ ꓕꓲ ꓟ ꓮꓽ ꓣꓳ ꓝꓴꓲ ꓗꓪ ꓫꓵꓻ ꓟꓽ ꓛꓳ ꓢꓲ ꓒꓽ ꓬꓰ-ꓢꓴ ꓤ ꓠꓬꓲ ꓢ ꓫꓵꓻ ꓙ ꓗꓳ ꓟꓵ ꓬꓲ ꓔꓯ ꓙꓵꓻ ꓘꓳ ꓣꓴ ꓠꓬ ꓝꓴꓲ ꓗꓪ ꓟꓽ ꓫꓵꓻ ꓥꓳ ꓐꓯ ꓠꓬ ꓢꓲ ꓒꓽ ꓐꓰ ꓕꓲ ꓪꓽ ꓢꓯꓸ ꓔꓬ ꓢꓴ ꓒꓬꓱꓼ ꓡ ꓦꓲ ꓠꓬꓲ ꓕꓲ ꓠꓬꓲ ꓪꓽ ꓧꓪ ꓦꓲ ꓗꓪ ꓣꓳ ꓐꓰ ꓛꓲ ꓪ ꓥꓳ ꓥ꓿ ꓮ ꓕꓲ ꓪꓴꓽ ꓟ ꓠꓬ ꓬꓲꓼ ꓤ ꓠꓬꓲ ꓤ ꓐꓴ ꓛꓬ ꓟꓵ ꓐꓯ ꓟ ꓪ ꓥ ꓬꓲ ꓙꓰ ꓠꓲꓹ ꓟꓽ ꓫꓵ ꓟꓶ ꓞꓹ ꓞꓹ ꓟꓶ ꓞꓹ ꓕꓯ ꓟꓴ ꓗꓪ ꓡꓲ ꓞꓲ ꓡꓲ ꓳ ꓞꓹ ꓞꓹ ꓡ ꓐꓯ ꓡꓰ ꓗꓹ ꓮ ꓡꓳ ꓞꓹ ꓫꓳ ꓞꓹ ꓫꓳ ꓐꓯ ꓞꓹ ꓫꓳ ꓟꓽ ꓐꓯ ꓢꓴ ꓕꓲ ꓠꓬꓲ ꓟ ꓬꓲ ꓦꓬꓼ ꓗꓪ ꓐꓯ ꓢꓴ ꓙꓳ ꓕꓲ ꓗꓹ ꓕꓲ ꓪꓽ ꓟ ꓘꓳ ꓐꓯ ꓫꓵ ꓥ ꓕꓲ ꓪꓽ ꓞꓲ ꓐꓯ ꓥ ꓮ ꓡꓳ ꓡꓳ ꓕꓲ ꓗꓹ ꓞꓹ ꓟ ꓕꓲ ꓐꓯ ꓥ ꓕꓲ ꓐꓯ ꓐꓯ ꓕꓯ ꓟꓯ ꓞꓹ ꓟ ꓠꓬ ꓛꓬ ꓟꓯ ꓫꓵ ꓞꓹ ꓡꓳ ꓛꓬ ꓟꓯ ꓙꓲ ꓠꓬ ꓥ꓿ ꓟꓽ ꓙꓲ ꓠꓬꓲ ꓛꓬ ꓟꓵ ꓕꓲ ꓡꓯꓼ ꓶꓻ ꓖꓼ ꓟꓽ ꓟꓶ ꓥ ꓞꓹ ꓟ ꓕꓲ ꓟ ꓞꓹ ꓟ ꓪꓯꓼ ꓬꓲ ꓙꓬ ꓔꓲ ꓬꓰ ꓡꓯꓼ ꓡ ꓛꓬ ꓟꓵ ꓙꓲ ꓪꓴꓸ ꓟ ꓠꓬ ꓞꓹ ꓐꓯ ꓔꓶꓸ ꓫꓵꓽ ꓶꓻ ꓬꓲ ꓙꓬ ꓟꓽ ꓙꓳ ꓥ ꓛꓬ ꓟꓵ ꓗꓪ ꓠꓬ ꓪꓴꓸ ꓠꓬꓲ ꓛꓬ ꓟꓵ ꓗꓪ ꓟꓽ ꓟꓽ ꓙꓲ ꓠꓬꓲ ꓛꓬ ꓟꓵ ꓡꓯꓸ ꓔꓯ ꓟꓽ ꓠ ꓮ ꓟꓶ ꓞꓹ ꓟ ꓠꓬ ꓕꓲ ꓑꓹ ꓤ ꓥ ꓟꓯ꓿ ꓖꓳ ꓡꓱ ꓠꓬꓲ ꓛꓬ ꓟꓵ ꓗꓪ ꓚꓲ ꓟꓽ ꓛꓵ ꓠꓽ ꓟ ꓢꓲ ꓒꓽ ꓬꓰ-ꓢꓴ ꓔꓯ ꓢꓲ ꓒꓽ ꓬꓰ-ꓢꓴ ꓔꓯ ꓚꓬꓴ ꓢꓲ ꓒꓽ ꓡꓰ ꓘꓳ ꓣꓴ ꓔ ꓢꓴ ꓣꓳ ꓡꓰ ꓡꓯ꓿ ꓦꓲ-ꓐꓱ-ꓣꓴ ꓕꓳ 13 ꓕꓱ 8 ꓝꓲꓸ ꓗꓪ ꓕꓲ ꓘꓶꓽ ꓠꓲꓹ ꓫꓵˍ ꓡꓳ꓿ ꓦꓲ-ꓐꓱ-ꓣꓴ ꓕꓳ ꓟꓯ ꓦꓲ-ꓐꓱ-ꓣꓴ ꓕꓳ 13 ꓕꓱ 8 ꓝꓲꓸ ꓗꓪ ꓕꓲ ꓡꓰ ꓠꓹ ꓡꓳ꓿ ꓬꓰ-ꓢꓴ ꓙꓲ-ꓢꓴ ꓠꓬ ꓮꓽ ꓠꓬꓲ ꓠꓬꓲꓸ ꓠꓬꓲ ꓮ ꓕꓯˍ ꓟꓲ ꓕꓲ ꓡꓰˍ ꓥꓳ꓿ ꓢꓲ ꓒꓽ ꓬꓰ-ꓢꓴ ꓠꓬ ꓮꓽ ꓠꓬꓲ ꓕꓯ ꓥ ꓟꓲ ꓠꓬꓲꓸ ꓟꓲ ꓥ ꓟꓲ ꓢꓸ ꓗꓪ ꓥ ꓟꓲ ꓕꓲ ꓡꓯꓹ ꓪꓽ ꓠꓬꓲˍ ꓥ꓿ ꓮꓽ ꓝꓲꓸ ꓞꓲꓼ ꓪꓴ-ꓢ ꓥ ꓐꓯˍ ꓟ ꓡꓯ ꓙꓵꓻ ꓘꓳ ꓣꓴ ꓝꓲ ꓠꓲꓹ ꓫꓵˍ ꓥ ꓠꓯ ꓕꓱ ꓟ ꓠꓬ ꓢꓲꓽ ꓫꓬ ꓕꓳ ꓗꓪ ꓪꓴ-ꓢ ꓬꓲ ꓠꓲꓹ ꓟ ꓢꓲ ꓒꓽ ꓬꓰ-ꓢꓴ ꓢꓲꓽ ꓫꓬ ꓕꓳ ꓗꓪ ꓡꓰ ꓐꓯˍ ꓐꓯ ꓠꓬ ꓕꓲ-ꓟꓳ-ꓕꓲ-ꓣꓳ ꓕꓳ ꓗꓪ ꓕꓲ ꓡꓰ ꓐꓯ ꓔ ꓪꓴ-ꓢ ꓠꓬ ꓡꓳ ꓡ ꓞꓳ ꓥ ꓕ ꓑꓳꓸ ꓔꓯ ꓚꓬꓴ ꓟꓶ ꓡꓰ ꓝꓲ ꓠꓲꓹ ꓫꓵˍ ꓡꓳ꓿ ꓗꓴ ꓠꓬꓲ ꓠꓴ ꓚꓰ ꓥꓪ ꓡꓯ ꓛꓬ ꓟꓵ ꓗꓪ ꓙꓰ ꓠꓹ ꓟ ꓪꓴ-ꓢ ꓠꓲꓹ ꓡꓶꓽ ꓟꓽ ꓙꓳ ꓒꓬꓽ ꓚꓬꓴ ꓟꓶ ꓝꓲ ꓦꓲ ꓟꓴ ꓗꓪ ꓦꓲ ꓗꓪ ꓔꓬ ꓠꓹ ꓟ ꓪꓴ-ꓢ ꓠꓲꓹ ꓡꓶꓽ ꓙꓳ ꓥ ꓟꓯ꓿ ꓮ ꓕꓲ ꓠꓬ ꓝꓮꓲ ꓕꓲ ꓘꓶꓽ ꓗꓪ ꓕꓲ ꓡꓰ ꓮ ꓡꓲ ꓐꓯ ꓖꓴ ꓠꓲꓹ ꓫꓵˍ ꓟ ꓠꓬ ꓣꓳ ꓕꓲ ꓤꓲ ꓡꓰ ꓕꓲ ꓤꓲ ꓢꓴ ꓠꓬ ꓢꓲ ꓒꓽ ꓬꓰ-ꓢꓴ ꓮꓽ ꓣꓳ ꓪꓰ ꓢ ꓬꓰ ꓖꓴ ꓗꓷ ꓟ ꓤ ꓫꓵꓸ ꓤ ꓐꓱ ꓡꓯ ꓐꓯ ꓟꓸ ꓖꓴ ꓟꓽ ꓐꓯ ꓟꓸ ꓥꓳ ꓐꓯ ꓠꓬ ꓮꓽ ꓣꓳ ꓠꓬ ꓟꓶ ꓡꓰ ꓠꓬꓲ ꓤ ꓟꓬ ꓛꓬ ꓟꓯꓼ ꓔꓬ ꓐꓯ ꓠꓴ ꓑꓬꓱꓽ ꓟꓽ ꓑꓬꓱꓽ ꓥ꓿ ꓣꓳ ꓠꓲꓹ ꓟ ꓢꓸ ꓓꓴ ꓟꓲ ꓙꓳ ꓟꓴꓽ ꓗꓪ ꓕꓯ ꓢ ꓠꓬ ꓠꓲꓹ ꓟ ꓢꓸ ꓟ ꓟꓽ ꓙꓳ ꓐꓯ ꓥ ꓟꓲ ꓬꓲ ꓟꓽ ꓘꓳ ꓣꓴ ꓔ ꓟ ꓐꓳ ꓓꓴ ꓥꓪ ꓤ ꓟꓬꓱ ꓟ ꓥꓪ ꓠꓬ ꓕ ꓟꓴꓽ ꓗꓪ ꓦꓬꓼ ꓔꓬ ꓥꓪ ꓤ ꓟꓬꓱ ꓟ ꓙꓳ ꓛꓬ ꓟꓬ ꓔꓬ ꓡꓳ ꓐꓯ ꓟ ꓠꓲꓹ ꓟ ꓢꓸ ꓟ ꓟꓽ ꓦꓬꓼ ꓠꓬꓲ ꓑꓰ ꓡ ꓥꓳ ꓥ꓿ ꓕꓲ ꓡꓲ ꓫꓵꓽ ꓟꓽ ꓘꓶꓻ ꓡꓰ ꓠꓹ ꓟ ꓣꓳ ꓤ ꓫꓵꓸ ꓤ ꓟꓶ ꓖꓴ ꓔꓯ ꓟꓲ ꓢꓲ ꓒꓽ ꓬꓰ-ꓢꓴ ꓔꓯ ꓘꓳ ꓣꓴ ꓟꓶ ꓠꓹ ꓟ ꓟꓸ ꓖꓴ ꓐꓱ ꓖꓴ ꓓꓴ ꓤ ꓬꓲ ꓡꓯ꓿ ꓠꓬꓲ ꓟꓲ ꓠꓴ ꓚꓰ ꓥꓪ ꓢꓲ ꓒꓽ ꓬꓰ-ꓢꓴ ꓔꓯ ꓘꓴ ꓠꓬꓲ ꓥ꓿ ꓮ ꓡꓲ ꓪꓴꓸ ꓟ ꓠꓬ ꓙꓵꓻ ꓠꓲꓹ ꓗꓪ ꓐꓰ ꓘꓳ ꓣꓴ ꓪ꓾ ꓙꓵꓻ ꓠꓲꓹ ꓗꓪ ꓚꓳ ꓟꓽ ꓥ ꓪꓴꓸ ꓐꓯ ꓪꓴ-ꓢ ꓔꓯ ꓠꓲꓹ ꓒꓴ ꓡꓰ ꓝꓲ ꓢꓴ ꓕꓲ ꓣꓳ ꓪꓴꓸ ꓟꓽ ꓙꓳ ꓓꓳ ꓥ꓿ ꓦꓲ-ꓐꓱ-ꓣꓴ ꓕꓳ 11 ꓕꓱ 6 ꓝꓲ ꓗꓪ ꓕꓲ ꓡꓰ ꓐꓯ ꓔ ꓥꓳ꓿ ꓣꓳ-ꓟ ꓕꓳ 10 ꓕꓱ 9 ꓝꓲ 10 ꓝꓲ ꓗꓪ ꓡꓰ ꓐꓯ ꓔ ꓐꓯ ꓠꓬ ꓠꓴ ꓟꓷꓽ ꓠꓷꓹ ꓕꓲ ꓟ ꓓꓳ ꓢꓲ ꓒꓽ ꓬꓰ-ꓢꓴ ꓠꓬ ꓫꓵꓻ ꓗꓪ ꓐꓰ ꓢꓯꓸ ꓬꓲꓼ ꓡ ꓖꓴ ꓐꓯ ꓠꓬꓲ ꓠꓴ ꓙꓵꓻ ꓥꓳ ꓐꓯ ꓠꓬ ꓠꓲꓹ ꓟ ꓗꓪ ꓠꓬ ꓙꓵꓻ ꓟꓷꓽ ꓠꓷꓹ ꓤꓶꓸ ꓓꓳ ꓡ ꓠꓬ ꓠꓴ ꓕꓲ ꓞꓲꓼ ꓕꓲ ꓑ ꓟ ꓢꓯꓼ ꓟꓬ ꓟꓶ ꓕꓲ ꓡꓰ ꓐꓯ ꓔ꓿ ꓗꓴ ꓠꓬꓲ ꓠꓴ ꓕꓲ ꓗꓹ ꓕꓲ ꓗꓪ ꓥꓪ ꓦ ꓡꓱ ꓗꓷ ꓐꓯ ꓥ ꓟꓲ ꓠꓴ ꓟꓷꓽ ꓠꓷꓹ ꓗꓪ ꓝꓴ ꓢꓲ ꓒꓽ ꓬꓰ-ꓢꓴ ꓠꓬ ꓪꓴ-ꓢ ꓥꓳ꓾ ꓢꓲ ꓒꓽ ꓬꓰ-ꓢꓴ ꓠꓬ ꓥꓪ ꓟꓲ ꓢ ꓫꓵꓽ ꓠꓬꓲ ꓠꓬꓲ ꓢꓯꓸ ꓬꓲꓼ ꓡꓳ ꓐꓯ ꓟ ꓔꓯ ꓟꓽ ꓣꓱꓽ ꓗꓷ ꓥꓳ ꓐꓯ ꓠꓬ ꓮ ꓟꓲ ꓣꓱꓽ ꓡꓯ ꓐꓰ ꓕꓲ ꓐꓯ ꓖꓶ ꓠꓲꓹ ꓫꓵ ꓥ ꓥ꓿ ꓮ ꓡꓲ ꓝꓮꓲ ꓕꓲ ꓟ ꓢꓲꓽ ꓫꓬ ꓕꓳ ꓗꓪ ꓕꓲ ꓡꓰ ꓐꓯ ꓥ꓾ ꓝꓲ ꓛꓬ ꓟꓬꓱꓽ ꓬꓲꓻ ꓫꓬ ꓕꓱ ꓟ ꓗꓪ ꓝꓲ ꓠꓬꓲ ꓢꓯꓼ ꓟꓬ ꓟꓶ ꓥꓳ ꓐꓯ ꓠꓬ ꓧꓳꓽ ꓢ ꓒꓽ ꓡꓯ ꓧꓪ ꓟꓴ ꓓ ꓥ꓿ ꓢꓲꓽ ꓫꓬ ꓕꓳ ꓗꓪ ꓐꓯ ꓟ ꓟꓽ ꓥ꓾ ꓮꓽ ꓣꓳ ꓟꓳꓻ ꓟ ꓕꓲ ꓗꓳ ꓗꓪ ꓗꓳ ꓡꓱ ꓥ ꓟꓲ ꓢꓲꓽ ꓫꓬ ꓕꓳ ꓗꓪ ꓐꓯ ꓔ ꓟ ꓠꓬ ꓟꓬꓱꓽ ꓬꓲꓻ ꓫꓬ ꓕꓱ ꓟ ꓗꓪ ꓐꓰ ꓫꓬ ꓟꓬ ꓟꓶ ꓟꓽ ꓥ꓾ ꓪꓴ-ꓢ ꓬꓲ ꓡꓯꓼ ꓢꓴ ꓥ ꓐꓰ ꓬꓲ-ꓩꓴ-ꓢꓳ ꓕꓳ 2 ꓕꓱ 8 ꓝꓲ 9 ꓝꓲ ꓗꓪ ꓕꓱ ꓡꓱ ꓐꓯ ꓔ ꓥ ꓥ꓿ ꓟꓽ ꓙꓵꓻ ꓕꓽ ꓬꓰ ꓟꓽ ꓙꓵꓻ ꓟ ꓔꓯ ꓪꓴ-ꓢ ꓮꓽ ꓘꓶꓸ ꓢꓲ ꓒꓽ ꓬꓰ-ꓢꓴ ꓮꓽ ꓘꓶꓸ ꓠꓲꓹ ꓟ ꓢ ꓤ ꓟꓶ ꓤ ꓕꓲ ꓐꓴ ꓟ ꓠꓬ ꓥꓪ ꓢꓲ ꓒꓽ ꓬꓰ-ꓢꓴ ꓫꓵꓻ ꓠꓲꓹ ꓢꓯꓼ ꓡ ꓟ ꓡꓯ ꓙꓲ ꓐꓯ ꓟ ꓕꓯ ꓤ ꓟꓶ ꓤ ꓮ ꓡꓲ ꓐꓯ ꓙꓲ ꓐꓯ ꓟ ꓬꓲ ꓞꓳ ꓐꓯ ꓕꓲ ꓐꓴ ꓟ ꓐꓯ ꓐꓯ ꓮ ꓕꓲ ꓟ ꓠꓬ ꓘꓶꓽ ꓖꓳ ꓡꓯ ꓐꓯ ꓓꓳ ꓮꓽ ꓔꓳ ꓔꓳ ꓐꓯ ꓡ ꓡꓯ ꓑ ꓮꓽ ꓔꓳ ꓔꓳ ꓐꓯ ꓡ ꓫꓴ ꓟꓳ ꓠꓴ ꓟꓽ ꓙꓵꓻ ꓕꓲ ꓐꓯ ꓮ ꓡꓲ ꓢꓲ ꓒꓽ ꓬꓰ-ꓢꓴ ꓡꓰ ꓐꓯ ꓟ ꓠꓬ ꓟꓽ ꓙꓵꓻ ꓟ ꓑꓳꓸ ꓓꓴ ꓑꓱꓹ ꓡꓳ ꓢꓲ ꓒꓽ ꓬꓰ-ꓢꓴ ꓬꓲ ꓞꓳ ꓐꓯ ꓕꓲ ꓐꓴ ꓟ ꓡꓯ ꓮꓸ ꓫꓵ ꓑꓳꓸ ꓓꓴ ꓠꓽ ꓟꓽ ꓙꓵꓻ ꓙꓵꓻ ꓠꓲꓹ ꓟꓽ ꓙꓳ ꓢꓴ ꓠꓽ ꓕꓽ ꓬꓰ ꓕꓲ ꓡꓰ ꓐꓯ ꓫꓵ ꓡꓯ꓿ ꓗꓴ ꓠꓬꓲ ꓠꓬꓲ ꓟꓲ ꓠꓴ ꓚꓰ ꓥꓪ ꓢꓲ ꓒꓽ ꓬꓰ-ꓢꓴ ꓫꓬꓼ ꓬꓲ ꓡ ꓗꓷ ꓟ ꓑꓮꓲ ꓮ ꓟꓬ ꓗꓪ ꓔ ꓬꓰ ꓢꓲ ꓒꓽ ꓬꓰ-ꓢꓴ ꓫꓵꓻ ꓠꓲꓹ ꓫꓬꓼ ꓡꓳ ꓐꓯ ꓮ ꓣꓳ ꓟꓲ ꓢ ꓟꓽ ꓥ ꓟ ꓫꓱ ꓫꓱ ꓕꓽ ꓗꓷ ꓡꓰ ꓝꓲ ꓠꓯ ꓢꓲ ꓒꓽ ꓬꓰ-ꓢꓴ ꓡꓯ ꓮꓽ ꓝꓲ ꓞꓲ ꓙꓵꓻ ꓢꓴ ꓮꓽ ꓣꓳ ꓬꓰ ꓡꓯ ꓕꓲ ꓢꓯꓼ ꓖꓶ ꓠꓲꓹ ꓫꓵ ꓥ꓿ ꓢꓲ ꓒꓽ ꓬꓰ-ꓢꓴ ꓔꓯ ꓙꓵꓻ ꓗꓷ ꓢꓴ ꓥꓳ ꓐꓯ ꓠꓬ ꓮꓸ ꓫꓵ ꓡꓯꓸ ꓫꓱꓸ ꓐꓯ ꓠꓬ ꓬꓲ ꓫꓵꓽ ꓦꓵꓻ ꓡ ꓟ ꓤ ꓠꓱ ꓤ ꓟꓸ ꓟ ꓦꓰꓽ ꓛꓲ ꓗꓪ ꓝꓴꓸ ꓦꓵꓻ ꓡ ꓟ ꓤ ꓠꓱ ꓤ ꓠꓬ ꓒ ꓓꓳ ꓡ ꓠꓬ ꓮꓽ ꓟ ꓓ ꓟ ꓫꓬꓼ ꓦ ꓪ ꓥ ꓠꓽ ꓐꓯ ꓥ ꓟ ꓥ꓿ ꓥꓳ ꓥꓯ ꓖꓳ ꓟ ꓡꓰ ꓐꓰ ꓕꓲ ꓡꓰ ꓣꓳ ꓢꓲ ꓒꓽ ꓬꓰ-ꓢꓴ ꓔꓯ ꓙꓵꓻ ꓘꓳ ꓣꓳ ꓗꓷ ꓢꓴ ꓠꓬ ꓬꓲ ꓪꓴꓸ ꓕꓲ ꓮꓽ ꓣꓳ ꓬꓲ ꓪꓽ ꓟ ꓠꓬ ꓪꓽ ꓘꓴ ꓟ ꓠꓴ ꓪꓽ ꓟꓽ ꓘꓴ ꓟ ꓠꓬ ꓫꓬꓼ ꓟꓽ ꓦ ꓔꓬ ꓟ ꓡꓯꓸ ꓫꓱꓸ ꓥꓳ꓿ ꓫꓬꓼ ꓟꓽ ꓦ ꓔꓬ ꓢꓴ ꓕꓲ ꓪꓽ ꓟ ꓡꓯꓸ ꓠꓴ ꓓꓯ ꓕꓳ ꓶ ꓬꓲ ꓟꓽ ꓢꓲ ꓡꓯ ꓥꓳ꓿ ꓕꓳ ꓶ ꓡꓰ ꓟꓽ ꓗ ꓠꓬꓲ ꓔ ꓶ ꓡꓰ ꓟꓽ ꓗ ꓑꓰꓹ ꓶ ꓡꓰ ꓟꓽ ꓗ ꓖꓳ ꓡꓱ ꓥ ꓟꓲ ꓫꓸ ꓔꓬ ꓢꓴ ꓥꓳ ꓟꓯꓸ ꓠꓬ ꓣꓳ ꓔꓯ ꓠꓻ ꓓꓴ ꓕꓲ ꓜꓲ ꓗꓷ ꓡ ꓕꓯ ꓣꓳ ꓚꓬꓴ ꓥ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓔꓯ ꓙꓵꓻ ꓘꓳ ꓣꓴ ꓗꓷ ꓢꓴ ꓠꓬ ꓪꓽ ꓘꓴ ꓟ ꓗꓪ ꓐꓰ ꓢꓯꓼ ꓦ ꓢꓴ ꓮꓽ ꓣꓳ ꓬꓲ ꓡꓯ꓾ ꓪꓴ-ꓢ ꓐꓰ ꓙꓻ ꓡꓯꓽ ꓘꓳ ꓢꓴ ꓮꓽ ꓣꓳ ꓬꓲ ꓡꓯ꓾ ꓪꓴ-ꓢ ꓐꓰ ꓙꓻ ꓡꓯꓽ ꓘꓳ ꓔ ꓟ ꓠꓬ ꓢꓯꓼ ꓦ ꓓꓴ ꓙꓳ ꓥꓳ ꓟꓽ ꓥ ꓠꓬ ꓮꓽ ꓣꓳ ꓦ ꓫꓵꓽ ꓥ ꓟꓯ꓿ ꓝꓮꓲ ꓕꓲ ꓟ ꓟ ꓟ ꓠꓬ ꓦꓲ ꓟꓶ ꓡ ꓤ ꓠꓱ ꓐꓲ ꓐꓲ ꓖꓳ ꓟ ꓦꓵꓻ ꓓꓳ ꓡ ꓟ ꓙꓰ ꓟꓳꓻ ꓕꓱ ꓒ ꓥꓳ ꓡ ꓐꓯ ꓡꓰ ꓬꓰ ꓐꓯ ꓠꓬ ꓠꓴ ꓛꓳ ꓘꓹ ꓕꓯ ꓖꓶ ꓓꓳ ꓥ ꓟꓸ ꓟ ꓚ ꓗꓪ ꓟꓽ ꓑꓰ ꓘꓶ ꓕꓯ ꓪ꓿ ꓮ ꓖꓳ ꓟ ꓫꓱ ꓫꓱ ꓡꓰ ꓥꓳ꓿ ꓠꓬꓲ ꓟꓲ ꓠꓴ ꓙꓰ ꓥꓪ ꓢꓲ ꓒꓽ ꓬꓰ-ꓢꓴ ꓔꓯ ꓮꓽ ꓝꓲ ꓞꓲ ꓙꓲ ꓘꓳ ꓣꓴ ꓗꓷ ꓥꓳ ꓐꓯ ꓠꓬ ꓦꓲ ꓟꓶ ꓡ ꓫꓵ ꓦꓲ ꓟꓶ ꓟ ꓠꓬ ꓮꓸ ꓫꓵ ꓦꓲ ꓟꓶ ꓪꓴ-ꓢ ꓐꓯ ꓘꓶ ꓦꓲ ꓟꓶ ꓡ ꓥꓳ꓿ ꓪꓴ-ꓢ ꓐꓯ ꓘꓶ ꓕꓲ ꓠꓽ ꓟ ꓠꓹ ꓠꓹ ꓡꓰ ꓟꓽ ꓗꓹ ꓠꓬꓲ ꓠꓽ ꓟ ꓠꓹ ꓠꓹ ꓡꓰ ꓟꓽ ꓗꓹ ꓠꓴ ꓓ ꓠꓴ ꓚꓬꓹ ꓥꓳ ꓐꓯ ꓠꓬ ꓓꓴꓽ ꓙꓳ ꓓꓴꓽ ꓙ ꓠꓬꓲ ꓠꓴ ꓢꓲ ꓒꓽ ꓬꓰ-ꓢꓴ ꓔꓯ ꓮꓽ ꓝꓲ ꓞꓲ ꓙꓲ ꓪ ꓟꓽ ꓙꓲ ꓪ ꓐꓯ ꓟ ꓠꓯ ꓮ ꓡꓲ ꓟ ꓬꓰ ꓝꓮꓲ ꓕꓲ ꓟꓽ ꓟ ꓢꓴ ꓕꓯ ꓐꓯ ꓗꓷ ꓪꓯꓼ ꓔ ꓟ ꓝꓴꓲ ꓬꓲꓼ ꓗꓷ ꓕꓯ ꓠꓲꓹ ꓟ ꓢ ꓡ ꓗꓪ ꓳ ꓪꓴ-ꓢ ꓥꓪ ꓬꓲ ꓟꓽ ꓜꓳ꓿ ꓗꓪ ꓗꓪ ꓩꓴ ꓩꓴ ꓮ ꓛꓱꓽ ꓠꓬꓲ ꓟꓽ ꓫꓬ ꓟꓳ ꓛꓱꓽ ꓳ ꓪꓴ-ꓢ ꓳ ꓥꓪ ꓞꓳ ꓡꓰꓳ ꓥꓪ ꓝꓴꓲ ꓔꓯ ꓖꓽ ꓖꓶ ꓡꓯ ꓐꓯ ꓟ ꓞꓼ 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 ꓕꓱ ꓡꓰ ꓢꓲ ꓐ ꓡ ꓟ ꓕꓱ ꓟ ꓠꓬ ꓪꓴ-ꓢ ꓦ ꓠꓴ ꓠꓯꓸꓼ ꓗꓪ ꓔꓬ ꓟ ꓗꓪ ꓡꓳ ꓠꓴ ꓢꓲ ꓒꓽ ꓬꓰ-ꓢꓴ ꓡꓯ ꓝꓲ ꓞꓲ ꓜꓲ ꓟꓳ ꓡꓰ ꓢꓴ ꓡ ꓞꓳ ꓥꓳ ꓥ꓿ ꓮ ꓡꓲ ꓞꓳ ꓜꓳꓽ ꓟ ꓗꓪ ꓡꓶꓸ ꓑ ꓡꓰ ꓧꓶꓸ ꓕꓯ ꓥꓪ ꓥꓳ ꓐꓯ ꓠꓬ ꓟꓽ ꓧ ꓟ ꓬꓲ ꓫꓵꓽ ꓙꓰ ꓬꓰ-ꓢꓴ ꓥꓳ ꓐꓯ ꓠꓬ ꓕꓲ ꓠꓬꓲ ꓔꓬ ꓕꓲ ꓠꓬꓲ ꓢꓲ ꓒꓽ ꓬꓰ-ꓢꓴ ꓫꓱ ꓫꓱ ꓞꓳ ꓜꓳꓽ ꓠꓲꓹ ꓫꓵ ꓫꓵ ꓢꓲ ꓒꓽ ꓬꓰ-ꓢꓴ ꓠꓬ ꓝꓴꓲ ꓟꓽ ꓜꓳ ꓐꓯ ꓥꓪ ꓦꓶ ꓝꓴꓲ ꓟꓽ ꓜꓳ ꓟ ꓡ ꓞꓳ ꓒꓬꓱꓼ ꓠꓲꓹ ꓫꓵ ꓐꓯ ꓟ ꓠꓲꓹ ꓟ ꓕꓲ ꓫꓵ ꓙꓳ ꓡ ꓬꓲ ꓡꓶꓸ ꓑ ꓡ ꓗꓪ ꓗꓪ ꓛꓱꓽ ꓪ ꓟꓽ ꓫꓬ ꓥꓪ ꓘꓶꓸ ꓛꓱꓽ ꓗꓴꓸ ꓢꓴ ꓥ ꓟꓲ ꓗꓪ ꓗꓪ ꓛꓱꓽ ꓟ ꓗꓪ ꓡꓶꓸ ꓡ꓿ ꓜꓽ ꓓꓳ ꓠꓬꓲ ꓗꓹ ꓟ ꓶ ꓳ ꓢꓲ ꓒꓽ ꓥꓪ ꓡꓯꓸ ꓕꓲ ꓗꓶꓸ ꓠꓲꓹ ꓠꓵ ꓬꓲ ꓫꓬꓼ ꓟꓬ ꓡꓰ ꓖꓶ ꓗꓷ ꓠꓬ ꓥꓪ ꓶ ꓬꓲ ꓔꓯ ꓠꓲꓹ ꓠꓵ ꓟ ꓑꓶꓸ ꓓꓴ ꓥꓪ ꓡꓶꓸ ꓪ ꓐꓯ ꓟ ꓕꓲ ꓫꓵꓽ ꓡꓶꓸ ꓡ ꓥꓳ ꓥ꓿ ꓮ ꓕꓲ ꓪꓴꓸ ꓟ ꓠꓬ ꓞꓳ ꓜꓴꓻ ꓚꓱꓹ ꓕꓲ ꓟ ꓡꓶꓸ ꓡ ꓕꓯ ꓠꓵ ꓠꓲꓹ ꓗꓪ ꓞꓳ ꓜꓴꓻ ꓗꓳꓸ ꓡ ꓕꓽ ꓠꓲꓹ ꓜꓳ ꓥ ꓢꓴ ꓡꓯ꓿ ꓢꓴ ꓔꓯ ꓜꓳꓽ ꓠꓲꓹ ꓜꓳ ꓟ ꓑꓶꓸ ꓓꓴ ꓜꓳꓽ ꓠꓲꓹ ꓟ ꓗꓪ ꓞꓳ ꓞꓹ ꓜꓳꓽ ꓔꓬ ꓟꓽ ꓓ ꓡꓯ꓿ ꓢꓲꓽ ꓫꓬ ꓕꓳ ꓗꓪ ꓢꓲ ꓒꓽ ꓬꓰ-ꓢꓴ ꓡꓰ ꓟꓸ ꓖꓶ ꓟ ꓗꓪ ꓡꓰ ꓐꓯ ꓠꓴ ꓔꓯ ꓪꓴ-ꓢ ꓡꓰ ꓖꓼ ꓖꓶ ꓡ ꓝꓲ ꓠꓲꓹ ꓫꓵ ꓠꓬ ꓠꓴ ꓢꓴ ꓔꓯ ꓡꓰ ꓐꓯ ꓖꓼ ꓖꓶ ꓡꓰ ꓐꓯ ꓔ꓿ ꓠꓬꓲ ꓟꓲ ꓮ ꓣꓳ ꓟꓬ ꓗꓪ ꓠꓬ ꓪꓽ ꓗꓪ ꓟꓴꓽ ꓗꓪ ꓕꓯ ꓢꓲ ꓗꓪ ꓔꓬ ꓟ ꓘꓴ ꓐꓯ ꓥꓪ ꓡꓰ ꓢꓴ ꓔꓯ ꓖꓼ ꓖꓶ ꓟ ꓡꓰ ꓐꓰ ꓪꓴ-ꓢ ꓠꓴ ꓟ ꓔꓯ ꓖꓼ ꓖꓶ ꓡꓰ ꓐꓯ ꓠꓬ ꓮ ꓣꓳ ꓡꓰ ꓢꓴ ꓔꓯ ꓟꓽ ꓖꓼ ꓖꓶ ꓔꓬ ꓬꓰ ꓪꓴ-ꓢ ꓣꓳ ꓡꓯ ꓡꓰ ꓖꓼ ꓖꓶ ꓡ ꓠꓹ ꓠꓯ ꓪꓴ-ꓢ ꓣꓳ ꓡꓯ ꓖꓼ ꓖꓶ ꓡ ꓝꓲ ꓠꓲꓹ ꓫꓵ ꓠꓬ ꓣꓳ ꓡ ꓡꓰ ꓢꓴ ꓔꓯ ꓖꓼ ꓖꓶ ꓡꓰ ꓠꓱ ꓠꓲꓹ ꓠꓯ ꓗꓪ ꓞꓳ ꓜꓴꓻ ꓙꓰ ꓡꓯ ꓐꓯ ꓕꓲ ꓐꓯ ꓖꓶ ꓠꓲꓹ ꓫꓵ ꓬꓲ ꓟꓶ ꓕꓲ ꓘꓶꓽ ꓗꓪ ꓠꓲꓹ ꓫꓵ ꓪꓰ ꓕꓲ ꓟꓲ ꓬꓲ ꓕꓲ ꓒꓳꓹ ꓔꓳ ꓡꓳ ꓐꓯ ꓠꓬ ꓠꓬꓲ ꓟꓲ ꓮ ꓢꓲ ꓫꓬ ꓔꓬ ꓟ ꓡ ꓞꓳ ꓢꓯꓼ ꓠꓬꓲ ꓕꓲ ꓟ ꓠꓬ ꓟꓲ ꓛꓬ ꓡ ꓞꓳ ꓚꓲ ꓟ ꓫꓱ ꓡꓯ ꓘꓳ ꓠꓬꓲ ꓟꓲ ꓥ ꓮ ꓦ ꓡꓱ ꓗꓷ ꓐꓯ ꓳ ꓖꓳ ꓟ ꓗꓷ ꓒꓴ ꓛꓲ ꓥꓳ ꓮ ꓠꓬꓲ ꓐꓯ ꓜꓲ ꓒꓶ ꓓꓴ ꓟ ꓟꓶ ꓐꓯ ꓟ ꓓꓳ ꓟ ꓬꓲ ꓡꓯ ꓮ ꓠꓬꓲ ꓐꓯ ꓠꓲ ꓔꓲ ꓧꓪ ꓜꓽ ꓟ ꓬꓲ ꓮ ꓟꓶ ꓠꓬ ꓟ ꓜꓽ ꓟ ꓬꓲ ꓡꓯ ꓠꓹ ꓐꓯ ꓢꓴ ꓙꓳ ꓙꓳ ꓥ꓿ ꓕꓲ ꓟ ꓠꓬ ꓮ ꓫꓵ ꓐꓳ ꓓꓽ ꓢꓲ ꓒꓽ ꓬꓰ-ꓢꓴ ꓡꓰ ꓐꓯ ꓠꓬ ꓟꓲ ꓠꓯ ꓡꓰ ꓠꓴ ꓪꓽ ꓔꓯ ꓠꓲꓹ ꓜꓳ ꓡ ꓠꓬ ꓕꓽ ꓒꓲ ꓩꓴ ꓡꓳ꓿ ꓔꓯ ꓔ ꓬꓰ ꓥꓳ ꓐꓯ ꓠꓬ ꓠꓴ ꓠꓬ ꓢꓲ ꓒꓽ ꓬꓰ-ꓢꓴ ꓙꓲ ꓫꓱ ꓡꓰ ꓔꓬ ꓡꓳ꓿ ꓗꓹ ꓦ ꓟꓲ ꓛꓬ ꓡ ꓞꓳ ꓙꓰ ꓟ ꓔꓯ ꓔ ꓬꓰ ꓕꓲ ꓡꓯ ꓓꓻ ꓥꓳ ꓐꓯ ꓠꓬ ꓬꓰ ꓜꓲ ꓒꓴ ꓓꓳ ꓥꓪ ꓓꓳ ꓬꓰ ꓬꓲ ꓫꓵ ꓙ ꓥꓪ ꓙ ꓬꓰ ꓠꓲ ꓔꓲ ꓧꓪ ꓙ ꓥꓪ ꓙ ꓬꓰ ꓔꓬ ꓥꓳ ꓐꓯ ꓠꓬ ꓠꓴ ꓠꓬ ꓬꓰ ꓚꓬ ꓫꓵ ꓝꓲ ꓡꓯ ꓘꓳ ꓟ ꓜꓳ ꓐꓯ ꓠꓬ ꓪꓴ-ꓢ ꓟꓲ ꓙ ꓗꓪ ꓠꓬ ꓠꓴ ꓠꓬ ꓪꓴ-ꓢ ꓚꓬ ꓔꓲ ꓟ ꓫꓱ ꓡꓯ ꓘꓳ ꓟ ꓔꓯ ꓔ ꓬꓰ ꓢ ꓡꓰ ꓟ ꓠꓴ ꓪꓴ-ꓢ ꓟꓲ ꓙ ꓗꓪ ꓖꓳ ꓡꓱ ꓥ ꓟꓲ ꓠꓴ ꓠꓬ ꓬꓰ ꓔꓱꓹ ꓠꓬꓲ ꓟꓳꓻ ꓟ ꓗꓪ ꓔꓯ ꓔ ꓬꓰ ꓥꓳ ꓐꓯ ꓠꓬ ꓪꓴ-ꓢ ꓟꓲ ꓙ ꓗꓪ ꓠꓬ ꓠꓴ ꓪꓴ-ꓢ ꓐꓰ ꓫꓱ ꓡꓰ ꓔꓬ ꓫꓵ ꓡ ꓞꓳ ꓡꓰ ꓪꓴ-ꓢ ꓐꓰ ꓫꓱ ꓡꓰ ꓠꓽ ꓟ ꓬꓰ ꓔꓬ ꓥꓯ꓿ ꓦ ꓡꓱ ꓢꓴ ꓕꓲ ꓪꓽ ꓙꓳ ꓟ ꓬꓲ ꓦ ꓡꓱ ꓡ ꓗꓸ ꓠꓬ ꓐꓰ ꓪꓽ ꓘꓴ ꓠꓬꓲ ꓮ ꓬꓲ ꓟꓬꓱꓽ ꓬꓲ ꓗꓪ ꓢꓲꓽ ꓫꓬ ꓕꓳ ꓟꓸ ꓟꓲ ꓑꓶꓽ ꓕꓲ ꓟ ꓕꓲ ꓑꓶꓽ ꓔꓯꓹ ꓔ ꓕꓲ ꓗꓷ ꓔ ꓫꓵ꓿ ꓮ ꓕꓲ ꓠꓬ ꓦ ꓡꓱ ꓡ ꓐꓯ ꓟꓸ ꓟꓲ ꓑꓶꓽ ꓕꓲ ꓑꓶꓽ ꓖꓶ ꓕꓲ ꓡꓰ ꓬꓰ ꓕꓲ ꓟꓸ ꓟꓲ ꓑꓶꓽ ꓪꓽ ꓘꓴ ꓕꓲ ꓬꓰ ꓡꓳ꓿ ꓮ ꓕꓲ ꓠꓬ ꓠꓽ ꓞꓳ ꓠꓬꓲ ꓑꓰ ꓡ ꓐꓯ ꓠꓬ ꓬꓲ ꓛꓳꓽ ꓒꓯꓹ ꓕꓲ ꓐꓴ ꓟ ꓠꓬ ꓐꓽ ꓪ ꓥ ꓖꓼ ꓐꓰ ꓢ ꓘꓪ ꓢ ꓟꓲ ꓥ ꓕꓲ ꓫꓴ ꓪ ꓖꓼ ꓐꓰ ꓣꓳ ꓟ ꓬꓲ ꓪꓴꓸ ꓟꓯꓸ ꓦꓲ ꓙꓰ ꓬꓲ ꓤ ꓟꓶ ꓤ ꓠꓱ ꓡꓯ ꓪꓽ ꓧꓳꓽ ꓘꓴ ꓪꓽ ꓘꓴ ꓠꓬꓲ ꓧꓳꓽ ꓔꓯꓹ ꓙꓰ ꓬꓰ ꓡꓳ ꓥ꓿ ꓮ ꓕꓲ ꓠꓬ ꓬꓲ ꓮ ꓡꓲ ꓐꓯ ꓐꓯ ꓠꓬ ꓠꓴ ꓟ ꓕꓲ ꓠꓬꓲ ꓚꓬ ꓕꓲ ꓠꓬꓲ ꓥꓪ ꓠꓴ ꓡꓯ ꓔꓲ ꓟꓽ ꓫꓱ ꓥ ꓠꓴ ꓟ ꓦ ꓡꓱ ꓚꓱꓹ ꓕꓲ ꓟ ꓣꓳ ꓪꓴ-ꓢ ꓡꓳ ꓠꓴ ꓟ ꓕꓲ ꓐꓯ ꓡꓳ ꓥ꓿ ꓮ ꓕꓲ ꓑꓰ ꓐꓯ ꓠꓴ ꓠꓬ ꓳ ꓔꓲ ꓟꓽ ꓫꓱ ꓠꓯ ꓔꓲ ꓔ ꓟꓽ ꓧ ꓕꓲ ꓐꓯ ꓡꓳ ꓖꓳ ꓓꓴ ꓟ ꓥ꓿ ꓮ ꓕꓲ ꓬꓲ ꓟ ꓠꓲꓽ ꓟ ꓢ ꓢ ꓡꓰ ꓟꓸ ꓒ ꓠ ꓠꓬꓲ ꓡꓯ ꓟꓸ ꓒ ꓪ ꓐꓯ ꓡꓳ ꓥ꓿ ꓥꓪ ꓛꓳꓽ ꓒꓯꓹ ꓓꓴꓽ ꓐꓴ ꓟ ꓥꓪ ꓡꓯ ꓐꓯ ꓐꓯ ꓡꓳ ꓥ꓿ ꓮ ꓠꓯ ꓔꓲꓸ ꓔ ꓟꓽ ꓧ꓿ ꓠꓴ ꓟ ꓥꓪ ꓠꓴꓽ ꓡꓯ ꓔꓲꓸ ꓟꓽ ꓫꓱꓸ ꓠꓴ ꓟ ꓥꓪ ꓠꓴꓽ ꓙꓲˍ ꓐꓯ ꓠꓴ ꓟꓽ ꓙꓲ꓾ ꓥꓪ ꓠꓴꓽ ꓜꓽˍ ꓐꓯ ꓠꓴ ꓟꓽ ꓜꓽ꓿ ꓮ ꓔꓲꓸ ꓟꓽ ꓫꓱꓸ ꓠꓴ ꓟ ꓦ ꓡꓱ ꓚꓱꓹ ꓣꓴ ꓪꓴꓽ ꓢ ꓡꓳ ꓠꓴ ꓟ ꓕꓲ ꓐꓯ ꓡꓳ ꓥ꓿ ꓟꓸ ꓒ ꓥꓪ ꓠꓲꓹ ꓟ ꓢ ꓢ ꓡꓳ꓿ ꓥꓪ ꓟꓬꓱꓽ ꓬꓲ ꓛꓳꓽ ꓒꓯꓹ ꓓꓴꓽ ꓐꓴ ꓟ ꓥꓪ ꓡꓯ ꓟꓽ ꓔ ꓪ ꓕꓲ ꓐꓯ ꓡꓳ꓿ ꓮ ꓕꓲ ꓟ ꓠꓬꓲ ꓠꓴ ꓮ ꓡꓲ ꓗꓹ ꓦ ꓟꓽ ꓕꓲ ꓐꓯ ꓡꓳ꓿ ꓬꓲ ꓜꓲ ꓒꓴꓽ ꓓꓳ ꓗꓪ ꓙꓰ ꓗꓷ ꓥꓪ ꓠꓬ ꓥꓪ ꓤ ꓟꓶ ꓡꓯ ꓪꓽ ꓘꓴ ꓦꓬꓼ ꓗꓳ ꓔꓯ ꓥꓪ ꓤ ꓟꓶ ꓡꓯ ꓪꓽ ꓘꓴ ꓦꓬꓼ ꓗꓳ ꓔꓯ ꓬꓰ ꓟꓸ ꓟꓲ ꓟꓸ ꓖꓴ ꓙꓲ ꓔꓬ ꓮ ꓕꓲ ꓬꓰ ꓪ ꓠꓯ ꓕꓲ ꓐꓯ ꓳ ꓬꓰ ꓔꓱꓹ ꓠꓬꓲ ꓟꓳꓻ ꓠꓴ ꓠꓬ ꓬꓰ ꓕꓲ ꓟꓽ ꓫꓱꓸ ꓡꓯꓽ ꓘꓳ ꓗꓷ ꓝꓲ ꓡꓯꓽ ꓘꓳ ꓟ ꓐꓯ ꓡꓳ ꓥ꓿ ꓥꓳ ꓥꓳ ꓟ ꓬꓰ ꓕꓲ ꓗꓷ ꓝꓲ ꓡꓯꓽ ꓘꓳ ꓟ ꓙꓲ ꓬꓰ ꓟꓽ ꓫꓱꓸ ꓡꓯꓽ ꓘꓳ ꓐꓯ ꓡꓳ꓿ ꓳ ꓠꓴ ꓠꓲꓹ ꓟ ꓕꓽ ꓢ ꓟ ꓠꓴ ꓬꓰ ꓙꓲ ꓝꓲ ꓡꓯꓽ ꓘꓳ ꓟꓲ ꓠꓴ ꓠꓬ ꓐꓹ ꓐ ꓪꓴ-ꓢ ꓙꓲ ꓫꓱꓸ ꓡꓰ ꓙꓰ ꓡꓯ ꓐꓯ ꓡꓳ ꓥ꓿ ꓟꓲ ꓠꓯ ꓔꓯ ꓡꓳ ꓔꓲ ꓦꓲ ꓠꓬꓲ ꓢꓲ ꓒꓽ ꓔꓯ ꓫꓱꓸ ꓡꓰ ꓙꓰ ꓫꓵ꓿ ꓖꓳ ꓠꓬꓲ ꓠꓬꓲ ꓟꓲ ꓠꓴ ꓙꓰ ꓥꓪ ꓡ ꓞꓳ ꓮꓽ ꓟꓬꓹ ꓠꓴ ꓔꓯ ꓮ ꓟ ꓑꓴꓽ ꓙꓲ ꓢ ꓡꓳ ꓥꓪ ꓠꓴ ꓡꓯ ꓔꓲ ꓟꓽ ꓫꓱꓸ ꓐꓯ ꓡ ꓥꓪ ꓐꓯ ꓠꓬ ꓠꓴ ꓠꓬ ꓪꓴ-ꓢ ꓐꓰ ꓫꓱꓸ ꓡꓰ ꓔꓬ ꓡ ꓞꓳ ꓙꓰ ꓠꓬ ꓝꓲ ꓡꓰ ꓔꓬ ꓥ ꓬꓰ ꓞꓳ ꓙꓳ ꓙꓳ ꓙꓰ꓿ ꓖꓳ ꓠꓬꓲ ꓮꓽ ꓣꓳ ꓙꓽ ꓓꓳ ꓟ ꓗꓪ ꓝꓲ ꓡꓰ ꓔꓬ ꓮꓽ ꓣꓳ ꓪꓴ-ꓢ ꓔꓯ ꓪꓴꓸ ꓓꓵ ꓕꓱ ꓟ ꓗꓪ ꓠꓲꓹ ꓡꓱ ꓡ ꓔꓬ ꓥꓪ ꓐꓯ ꓢꓴ ꓐꓯ ꓓꓴ ꓙꓳ ꓥ ꓟꓲ ꓕꓲ ꓟ ꓔꓯ ꓠꓬ ꓕꓽ ꓢꓳ ꓚ ꓬꓰ ꓐꓯ ꓫꓵ ꓥ꓿ ꓪꓴ-ꓢ ꓔꓯ ꓠꓲꓹ ꓟ ꓗꓪ ꓗꓴ ꓔ ꓳ ꓠꓴ ꓪꓴ-ꓢ ꓐꓰ ꓫꓱꓸ ꓡꓰ ꓔꓬ ꓬꓰ ꓡꓰ ꓐꓯ ꓳ ꓥꓪ ꓠꓬ ꓕꓲ ꓠꓬꓲ ꓚꓬ ꓕꓲ ꓠꓬꓲ ꓪꓴ-ꓢ ꓐꓰ ꓫꓱꓸ ꓡꓰ ꓚꓰ ꓪ ꓥꓪ ꓬꓰ ꓚꓰ ꓝꓲ ꓪ ꓫꓵ ꓟꓽ ꓘꓳ ꓐꓯ ꓬꓲ ꓠꓲꓹ ꓟ ꓗꓪ ꓗꓴ ꓑꓬꓱꓼ ꓡꓰ ꓐꓯ ꓫꓵ꓿ ꓠꓬꓲ ꓟꓲ ꓠꓴ ꓚꓰ ꓥꓪ ꓦꓶ ꓪꓴ-ꓢ ꓐꓰ ꓫꓱꓸ ꓡꓰ ꓬꓲ ꓡ ꓞꓳ ꓚꓰ ꓝꓲ ꓡꓯ ꓗꓪ ꓟ ꓠꓬ ꓮ ꓫꓵ ꓟꓽ ꓘꓳ ꓪꓴ-ꓢ ꓚꓰ ꓫꓱꓸ ꓡꓰ ꓠꓹ ꓟ ꓠꓬ ꓠꓽ ꓟ ꓕꓲ ꓮꓽ ꓘꓶ ꓙꓳ ꓚꓬ ꓟ ꓥꓳ ꓐꓰ ꓕꓲ ꓢꓯꓼ ꓖꓶ ꓠꓲꓹ ꓫꓵ ꓥ ꓥ꓿ ꓕꓲ ꓟ ꓠꓬ ꓠꓬꓲ ꓟꓲ ꓪꓴ-ꓢ ꓐꓯ ꓘꓶ ꓗꓪ ꓐꓰ ꓢꓯꓼ ꓖꓶ ꓗꓷ ꓟ ꓠꓬ ꓢꓲ ꓒꓽ ꓬꓰ-ꓢꓴ ꓠꓬ ꓮꓽ ꓝꓲ ꓞꓲ ꓫꓴ꓾ ꓢꓲ ꓒꓽ ꓬꓰ-ꓢꓴ ꓠꓬ ꓮꓽ ꓝꓲ ꓞꓲ ꓫꓸ ꓬꓲ ꓡꓳ꓿ ꓢꓲ ꓒꓽ ꓬꓰ-ꓢꓴ ꓔꓯ ꓠꓴ ꓙꓲ ꓗꓷ ꓕꓯ ꓠꓴ ꓤꓲ ꓦꓬꓼ ꓠꓬꓲ ꓗꓪ ꓡꓶꓸ ꓑ ꓡꓰ ꓟ꓾ ꓝꓲ ꓓꓴ ꓐꓴ ꓡꓶꓸ ꓑ ꓡꓰ ꓟ ꓡꓰ ꓐꓰ ꓣꓳ ꓤꓲ ꓦꓬꓼ ꓠꓬꓲ ꓗꓪ ꓡꓶꓸ ꓑ ꓡꓰ ꓝꓲ ꓡꓯ ꓠꓯ꓿ ꓪꓴ-ꓢ ꓐꓯ ꓘꓶ ꓑ ꓙꓽ ꓢꓲ ꓒꓴ ꓞꓳ ꓢꓴ ꓞꓳ ꓫꓱꓽ ꓣꓴ ꓢꓴ ꓮꓽ ꓙꓵ ꓐꓯ ꓞꓲ ꓗꓪ ꓪꓴ-ꓢ ꓬꓲ ꓢꓲ ꓡꓲ ꓟ ꓶ ꓤ ꓫꓱꓹ ꓤ ꓐꓰ ꓡꓰ ꓝꓲ ꓪꓽ ꓘꓴ ꓟꓳ ꓠꓯ꓿ ꓶ ꓞꓳ ꓫꓱꓹ ꓙꓳ ꓟ ꓢꓯꓼ ꓟꓬ ꓢꓲ ꓒꓽ ꓥꓪ ꓠꓴ ꓐꓹ ꓐ ꓪꓴ-ꓢ ꓳ꓿ ꓠꓴ ꓖꓶ ꓡ ꓟ ꓠꓴ ꓜꓲꓼ ꓬꓲ ꓔꓶ ꓔ ꓟ ꓠꓬ ꓥꓪ ꓠꓴ ꓬꓲ ꓢ ꓐꓲ ꓜꓲꓼ ꓡꓰꓳ꓿ ꓢꓲ ꓒꓽ ꓬꓰ-ꓢꓴ ꓥꓪ ꓠꓴ ꓔꓯ ꓟ ꓖꓶ ꓡ ꓗꓷ ꓥꓪ ꓐꓯ ꓠꓬ ꓥꓪ ꓠꓴ ꓠꓬ ꓛꓬ ꓡꓳ ꓗꓪ ꓕꓲ ꓞꓲꓼ ꓕꓲ ꓑ ꓢ ꓙꓲ ꓓꓴ ꓡꓰ ꓥꓳ꓿ ꓖꓳ ꓡꓱ ꓥ ꓟꓲ ꓠꓴ ꓥꓪ ꓠꓴ ꓔꓯ ꓢꓲ ꓒꓽ ꓬꓰ-ꓢꓴ ꓖꓶ ꓡ ꓗꓷ ꓢꓲ ꓠꓬꓲ ꓥꓪ ꓠꓴ ꓝꓴꓲ ꓟꓯꓻ ꓙ ꓡ ꓗꓷ꓿ ꓥꓪ ꓠꓴ ꓔꓯ ꓢꓲ ꓒꓽ ꓬꓰ-ꓢꓴ ꓫꓵꓽ ꓗꓪ ꓐꓰ ꓝꓴꓲ ꓞꓲꓼ ꓖꓶ ꓡ ꓢꓲ ꓠꓬꓲ ꓙꓵꓻ ꓕꓲ ꓙꓵꓻ ꓠꓲꓹ ꓗꓪ ꓐꓰ ꓠꓲꓹ ꓟ ꓠꓯꓸꓼ ꓗꓪ ꓚꓵ ꓚꓵ ꓙꓵꓻ ꓢꓲ ꓘꓳ ꓣꓴ ꓢꓴ ꓔꓯ ꓠꓬ ꓪꓴ-ꓢ ꓠꓴ ꓤ ꓠꓱ ꓒꓲꓼ ꓡ ꓝꓲ ꓢꓲ ꓠꓬꓲ ꓝꓴꓲ ꓗꓪ ꓐꓰ ꓡꓲ ꓗꓷ ꓝꓸ ꓛꓬ ꓟꓴ ꓗꓪ ꓐꓰ ꓡꓲ ꓗꓷ ꓝꓸ ꓟ ꓣꓱꓽ ꓛꓰ ꓖꓶ ꓡ ꓗꓷ ꓠꓬꓲ ꓐꓹ ꓐ ꓪꓴ-ꓢ ꓠꓴ ꓔꓯ ꓫꓸ ꓟꓳ꓿ ꓢꓲ ꓒꓽ ꓬꓰ-ꓢꓴ ꓠꓴ ꓔꓯ ꓫꓸ ꓟꓳ꓿ ꓠꓴ ꓬꓲ ꓖꓶ ꓡ ꓟ ꓠꓴ ꓠꓲꓹ ꓓꓽ ꓟ ꓗꓴꓸ ꓓꓴ ꓮ ꓕꓯ ꓥ ꓟꓲ ꓠꓴ ꓔꓯ ꓫꓸ ꓟꓳ ꓟ ꓠꓴ ꓟ ꓐꓲ ꓡꓰ ꓝꓲ ꓐꓹ ꓐ ꓪꓴ-ꓢ ꓠꓬꓲ ꓟꓲ ꓕꓲ ꓗꓪ ꓛꓲ ꓡ ꓟ ꓠꓴ ꓤ ꓠꓴ ꓠꓱ ꓪꓴ-ꓢ ꓐꓯ ꓘꓶ ꓠ ꓠꓹ ꓘꓳ ꓣꓴ ꓔꓬ ꓢꓲ ꓠꓬꓲ ꓡ ꓠꓹ ꓟ ꓦꓬꓼ ꓠꓬꓲ ꓗꓪ ꓟꓬꓽ ꓠꓬꓲ ꓢꓲ ꓒꓽ ꓬꓰ-ꓢꓴ ꓗꓪ ꓐꓰ ꓤꓲ ꓦꓬꓼ ꓠꓬꓲ ꓡꓶꓸ ꓑ ꓡꓰ ꓢꓴ ꓐꓴ ꓚꓵ ꓚꓵ ꓠꓴ ꓔꓯ ꓠꓲꓹ ꓠꓵ ꓢꓲ ꓠꓬꓲ ꓢꓯꓼ ꓟꓬ ꓖꓶ ꓗꓸ ꓗꓪ ꓛꓲ ꓢꓲ ꓒꓽ ꓔꓯ ꓠꓲꓹ ꓠꓵ ꓟ ꓮ ꓐꓲ ꓮꓸ ꓟꓲ ꓐꓴ ꓒꓬꓱꓼ ꓡ ꓝꓲ ꓪꓴ-ꓢ ꓠꓴ ꓐꓯ ꓘꓶ ꓕꓲ ꓞꓲꓼ ꓕꓲ ꓑ ꓶ ꓙꓳ ꓫꓱꓹ ꓙꓳ ꓝꓲ ꓪꓴ-ꓢ ꓠꓴ ꓔꓯ ꓫꓸ ꓟꓳ ꓡꓰ ꓢꓴ ꓠꓴ ꓗꓪ ꓚꓲ ꓠꓬꓲ ꓓꓰꓽ ꓡ ꓥꓳ꓿